ꓮꓽ ꓙꓵ ꓢꓴ ꓔꓯ ꓧꓪꓸ ꓧꓪ꓿ ꓠꓬꓲꓸ ꓟꓲ ꓣꓳ ꓝꓮꓲ ꓕꓲ ꓧꓪꓹ ꓕꓱ ꓡꓱ ꓟꓳꓻ ꓡꓯꓽ ꓘꓳ ꓪ ꓠꓬꓲ ꓪꓴ-ꓢ ꓔꓯ ꓟꓲ ꓮꓽ ꓘꓶꓸ ꓫꓸ ꓟꓳ꓿ ꓕꓲ ꓣꓳ ꓡꓰ ꓕꓲ ꓣꓳ ꓜꓲꓼ ꓛꓲ ꓡ ꓢꓴ ꓐꓴ ꓔꓯ ꓟꓲ ꓮꓽ ꓘꓶꓸ ꓐꓳ ꓟꓴ ꓪ꓿ ꓕꓲ ꓣꓳ ꓡꓰ ꓕꓲ ꓣꓳ ꓕꓯꓽ ꓢꓲ ꓗꓪ ꓪꓴ-ꓢ ꓢꓲ ꓡꓲ ꓟ ꓐꓰ ꓪꓴ-ꓢ ꓶꓼ ꓤ ꓫꓱꓸ ꓤ ꓒ ꓐꓲ ꓟꓶ ꓝꓲ ꓓꓴ ꓣꓳ ꓕꓲ ꓣꓳ ꓡꓰ ꓕꓲ ꓣꓳ ꓪꓽ ꓘꓴ ꓓꓴ ꓬꓰ ꓡꓯ꓿ ꓟꓽ ꓞꓳ ꓧꓶꓸ ꓕꓯ ꓪꓽ ꓕꓲ ꓘꓶꓽ ꓘꓴ ꓢ ꓡꓲ ꓥ꓿ ꓥꓪ ꓠꓴꓽ ꓔꓯ ꓠꓲꓹ ꓠꓵˍ ꓟ ꓮꓽ ꓐꓽ ꓐꓹ ꓐ ꓪꓴ-ꓢ ꓠꓴ ꓠꓬ ꓥꓪ ꓠꓴꓽ ꓔꓯ ꓧꓳꓽ ꓢꓴ꓾ ꓥꓪ ꓠꓴꓽ ꓔꓯ ꓡꓳꓸ ꓙ ꓢꓴ꓾ ꓥꓪ ꓠꓴꓽ ꓔꓯ ꓚꓬꓴ ꓙ ꓢꓴ ꓥ ꓡꓳ꓿ ꓠꓴ ꓤ ꓕꓲ ꓝꓲ ꓩꓴ ꓡ ꓢꓲ ꓟꓵꓽ ꓚꓰꓼ ꓟꓲ ꓚꓰꓼ ꓕ ꓑꓳꓸ ꓒꓬꓱꓼ ꓡ ꓗꓷ ꓟ ꓟꓲ ꓥꓪ ꓠꓴꓽ ꓔꓯ ꓟꓸ ꓖꓶ ꓡ꓿ ꓘꓶꓽ ꓫꓵꓽ ꓫꓵꓽ ꓦꓬꓼ ꓠꓬꓲ ꓗꓪ ꓐꓰ ꓕ ꓑꓳꓸ ꓬꓰ ꓩꓴ ꓡ ꓟ ꓟꓲ ꓥꓪ ꓠꓴꓽ ꓔꓯ ꓢꓷꓸ ꓡ ꓝꓲ꓿ ꓐꓹ ꓐ ꓠꓴ ꓠꓬ ꓕꓱ ꓟꓬ ꓫꓵꓽ ꓥꓪ ꓠꓴꓽ ꓐꓱ ꓶ ꓢꓯꓼ ꓕꓵꓼ ꓔ ꓟ ꓥꓪ ꓠꓴꓽ ꓢꓳ ꓟꓶ ꓓꓴ ꓠꓴ ꓐꓯ ꓘꓶꓽ ꓕꓱ ꓡꓱ ꓟꓶˍ ꓠꓬꓲ ꓙꓳˍ ꓠꓬꓲ ꓠꓴ ꓔꓯ ꓫꓸ ꓟꓳ꓿ ꓠꓬꓲ ꓟꓲ ꓕꓱ ꓕꓲ ꓙꓵꓹ ꓗꓪ ꓠꓴ ꓐꓯ ꓘꓶꓽ ꓗꓪ ꓐꓰ ꓕꓲ ꓕꓳ ꓣꓳ ꓢꓲ ꓠꓬꓲ ꓟꓲ ꓠꓬꓲˍ ꓕꓯ ꓠꓴ ꓠꓲꓹ ꓡꓶꓽ ꓥꓪ ꓠꓴꓽ ꓠꓯꓸꓼ ꓗꓪ ꓒꓬꓱꓼ ꓡ ꓝꓲ꓿ ꓠꓲꓹ ꓟ ꓗꓴꓸ ꓖꓶ ꓓꓴ ꓧꓪꓸ ꓛꓲꓽ ꓓꓴ ꓐꓰ ꓗꓹ ꓛꓲꓽ ꓓꓴˍ ꓟꓲ ꓮꓽ ꓟꓬꓹ ꓟꓶ ꓡꓰ ꓠꓹ ꓟ ꓐꓹ ꓐ ꓠꓴ ꓔꓯ ꓓꓰꓽˍ ꓥꓳ꓿ ꓕꓱ ꓟꓬ ꓫꓵꓽ ꓶꓻ ꓓꓰꓽ ꓪꓽ ꓘꓴ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿ ꓣꓳ ꓕꓲ ꓜꓶꓻ ꓗꓪ ꓔꓳꓹ ꓜꓳꓽˍ ꓟ ꓮꓽ ꓟꓬꓹ ꓫꓵꓽ ꓮꓽ ꓟꓬꓹ ꓧꓪꓸ ꓗꓪ ꓮꓸ ꓫꓵ ꓑꓶꓸ ꓓꓴ ꓥꓪ ꓔꓯ ꓕꓱ ꓡꓱ ꓗꓷ ꓡꓰˍ ꓥ ꓢꓶ꓾ ꓬꓰ-ꓢꓴ ꓔꓯ ꓡꓰ ꓟꓽ ꓗꓷ ꓡꓰˍ ꓡꓰ ꓐꓰ ꓓꓵꓽ ꓙꓽ ꓓꓴ ꓬꓲ ꓑꓶꓸ ꓙꓳ ꓡ ꓥ꓿ ꓕꓲ ꓧꓪꓹ ꓧꓪ ꓠꓽ ꓠꓲ ꓣꓳ ꓡꓲ ꓗꓷ ꓟ ꓖꓶ ꓙꓳˍ꓿ ꓮ ꓕꓯ ꓕꓲ ꓧꓪꓹ ꓧꓪ ꓠꓽ ꓠꓲ ꓟꓽ ꓡꓲ ꓬꓰˍ ꓟ ꓖꓶ ꓙꓳˍ꓿ ꓮ ꓐꓶ ꓮ ꓡꓲ ꓥ ꓢꓯꓸ ꓐꓰ ꓓꓵꓽ ꓙꓽ ꓟꓶ ꓡ ꓕꓯ ꓮꓸ ꓫꓵ ꓪꓴꓸ ꓠꓬꓲ ꓥꓪ ꓔꓯ ꓕꓱ ꓔꓳꓸ ꓗꓪ ꓪꓴ-ꓢ ꓠꓬꓹ ꓝꓲˍ ꓥ ꓢꓶ ꓐꓰ ꓓꓵꓽ ꓙꓽˍ ꓕꓯ ꓠꓴ ꓗꓪ ꓐꓰ ꓟꓽ ꓥ ꓠꓬ ꓪꓴ-ꓢ ꓟꓲꓽ ꓬꓰ ꓓꓳ ꓡ ꓓꓴ ꓬꓲ ꓑꓶꓸ ꓟꓽ ꓙꓳˍ ꓟ ꓑꓶꓸ ꓓꓴ ꓥ ꓠꓬ ꓠꓴ ꓕꓲ ꓣꓳ ꓗꓪ ꓐꓰ ꓬꓰ ꓓꓳ ꓡ ꓠꓹ ꓟ ꓐꓱ ꓶ ꓪꓴ-ꓢ ꓡꓰ ꓙꓽ ꓖꓶ ꓔ ꓟ ꓕꓲ ꓫꓵꓽ ꓙꓳˍ ꓠꓬꓲ ꓣꓳ ꓠꓬ ꓮꓽ ꓐꓽ ꓐꓹ ꓐ ꓪꓴ-ꓢ ꓔꓯ ꓢꓲ ꓒꓽ ꓬꓰ-ꓢꓴ ꓔꓯ ꓟꓽ ꓠꓽ ꓠꓽ ꓓꓰꓽ ꓢꓲ ꓠꓲ ꓢꓲ ꓒꓽꓳ ꓕꓱ ꓕꓲ ꓙꓵꓹ ꓗꓪ ꓠꓴ ꓥꓪ ꓔꓯ ꓮꓸ ꓫꓵ ꓬꓲ ꓝꓲ ꓠꓲ ꓫꓵˍ꓾ ꓮꓸ ꓫꓵ ꓫꓸ ꓪ ꓕꓱ ꓝꓲ ꓠꓲ ꓫꓵˍ ꓐꓯˍ ꓟ ꓖꓳ ꓟ ꓣꓳ ꓬꓲ ꓪ ꓠꓹ ꓟ ꓐꓱ ꓶ ꓕꓽ ꓟꓲ ꓡꓰ ꓝꓲ ꓡꓯ꓿ ꓮꓽ ꓠꓬꓲ ꓣꓳ ꓢꓳ ꓜꓽ ꓠꓬꓲ ꓕꓲ ꓟ ꓟꓸ ꓟꓲ ꓙꓳˍ ꓠꓬꓲ ꓟꓲ ꓥ ꓟꓲ ꓖꓳ ꓟ ꓔꓯ ꓣꓴ ꓢꓲ ꓠꓬꓲ ꓮꓽ ꓞꓳ ꓘꓶꓽ ꓒꓴ ꓘꓶꓽ ꓗꓪ ꓐꓯˍ ꓟ ꓡꓰ ꓐꓰ ꓓꓵꓽ ꓙꓽ ꓛꓲ ꓡ ꓓꓴ ꓙꓳˍ ꓟ ꓑꓶꓸ ꓓꓴ ꓐꓱ ꓫꓵꓽ ꓥ ꓪ꓿ ꓮꓽ ꓟꓲ ꓫꓵꓻ ꓟꓲ ꓕꓯ ꓣꓳ ꓬꓲ-ꓡꓲ-ꓫꓸ ꓟꓸ ꓟꓲ ꓢꓳ ꓢꓲ ꓠꓲ ꓞꓲ ꓚꓱꓹ ꓕꓲ ꓚꓱꓹ ꓟ ꓢꓳ ꓓꓳ ꓥ꓿ ꓬꓲ-ꓡꓲ-ꓫꓸ ꓕꓲ ꓜꓶꓻ ꓗꓪ ꓟ ꓢꓳ ꓟꓶ ꓓꓴ ꓞꓲ ꓧꓪꓸ ꓢꓳ ꓗꓷ ꓪ꓿ ꓖꓳ ꓡꓱ ꓥ ꓕꓯ ꓕꓲ ꓧꓪꓹ ꓟ ꓠꓬ ꓞꓲ ꓕꓲ ꓧꓪꓹ ꓕꓲ ꓧꓪꓹ ꓟ ꓙꓳ꓿ ꓬꓲ ꓚꓬ ꓢꓪꓸ ꓐꓯ ꓟꓶ ꓠꓬꓲꓽ ꓧꓪꓹ ꓛꓲ ꓢꓳ ꓓꓴ ꓙꓳ ꓢꓲ ꓥ꓿ ꓟꓲ ꓕꓯ ꓢꓲ ꓗꓪ ꓪꓴ-ꓢ ꓬꓲ ꓙꓲ ꓣꓳ ꓔꓯ ꓖꓶ ꓡ ꓠꓬ ꓣꓳ ꓡꓯꓼ ꓫꓵ ꓢꓳ ꓓꓴ꓿ ꓠꓬꓲꓸ ꓟꓲ ꓕꓱ ꓕꓲ ꓠꓬꓲ ꓗꓪ ꓠꓬ ꓢꓳ ꓠꓹ ꓟ ꓠꓬ ꓠꓬꓲꓽ ꓪ ꓔꓲ ꓕꓳ ꓶ ꓛꓳꓼ ꓕꓱ꓾ ꓠꓬꓲꓽ ꓪ ꓔꓲ ꓕꓳ ꓶ ꓛꓳꓼ ꓕꓱ꓿ ꓣꓳ ꓧꓶꓸ ꓔꓯ ꓕꓲ ꓧꓪꓹ ꓢꓳ ꓗꓷ ꓟ ꓠꓽ ꓠꓲ ꓬꓲ-ꓡꓲ-ꓫꓸ ꓠꓬ ꓡꓳ ꓒꓱ ꓕꓲ ꓟ ꓗꓪ ꓔꓬ ꓢꓲ ꓠꓲ ꓪꓴꓸ ꓗꓪ ꓬꓲ ꓔꓯ ꓟꓯꓼ ꓢꓲꓽ ꓒ ꓠꓲ ꓡ ꓧꓪ ꓞꓳꓹ ꓡ ꓟ ꓙꓳ꓿ ꓪꓴꓸ ꓡꓰ ꓞꓳꓹ ꓡ ꓕꓽ ꓠꓽ ꓠꓲ ꓟꓽ ꓢꓰꓼ ꓬꓲ ꓪꓽ ꓔꓯ ꓮꓽ ꓙꓵ ꓠꓬ ꓛꓱꓼ ꓬꓲ ꓝꓲ꓾ ꓠꓬ ꓛꓱꓼ ꓬꓲ ꓝꓲ ꓢꓲ ꓠꓲ ꓠꓴ ꓪꓽ ꓧꓪ ꓔꓬ ꓟ ꓠꓬ ꓕꓱ ꓗꓪ ꓬꓲ ꓔꓬ ꓖꓴ ꓟꓽ ꓥ ꓐꓯ ꓢꓲ ꓠꓲ ꓙꓳ ꓢ-ꓟ-ꓡꓲ ꓡꓳ ꓒꓱ ꓗꓪ ꓧꓳꓽ ꓛꓲ ꓪ꓿ ꓟꓯꓼ ꓖꓽ ꓡꓰ ꓪꓴꓸ ꓕꓱ ꓟꓯꓼ ꓜꓴ ꓕꓱ ꓮ ꓡꓲ ꓐꓯ ꓢꓲ ꓠꓲ ꓥ ꓠꓲ ꓧꓳꓽ ꓟꓸ ꓪꓳꓼ ꓬꓰ ꓠꓲ ꓐꓯ ꓕꓽ ꓪꓴꓸ ꓠꓬꓲ ꓟꓯꓼ ꓕꓲ ꓒꓵꓽ ꓟ ꓔꓯ ꓠꓽ ꓬꓲ-ꓡꓲ-ꓫꓸ ꓕꓲ ꓣꓳ ꓔꓯ ꓮ ꓡꓲ ꓐꓰ ꓢꓲ ꓦ ꓡꓱ ꓐꓳ ꓡꓰ ꓟꓽ ꓢꓷ꓿ ꓪꓴꓸ ꓡꓰ ꓖꓶ ꓪꓴ-ꓢ ꓠꓲ ꓬꓰ ꓟꓽ ꓑꓶꓸ ꓓꓴ ꓠꓲ ꓞꓳ ꓜꓴ ꓞꓳ ꓟꓯꓼ ꓥ ꓟꓲ ꓬꓲ ꓕꓲ ꓣꓳ ꓠꓲ ꓧꓳꓽ ꓓꓴ ꓟ ꓬꓲ ꓔꓯ ꓞꓳꓹ ꓐꓰ ꓠꓲ ꓡ ꓓꓴ ꓟ ꓬꓲ ꓔꓯ ꓟꓳꓻ ꓬꓲ ꓟꓽ ꓟꓳꓻ ꓝꓳ ꓫꓬꓼ ꓠꓲ ꓠꓬ ꓛꓱꓼ ꓬꓲ ꓖꓴ ꓫꓬꓼ ꓠꓲ ꓟꓳꓻ ꓖꓶ ꓠꓲ ꓟꓽ ꓟꓳꓻ ꓕꓱ꓿ ꓮ ꓕꓯ ꓥ ꓠꓲ ꓧꓳꓽ ꓟꓸ ꓖꓴ ꓬꓰ ꓠꓲ ꓐꓯ ꓕꓽ ꓙꓳ ꓢ-ꓟ-ꓡꓲ ꓡꓳ ꓒꓱ ꓗꓪ ꓧꓳꓽ ꓛꓲ ꓪ꓿ ꓡꓳ ꓒꓱ ꓚꓳꓸ ꓔ ꓓꓴ ꓟ ꓗꓪ ꓧꓳꓽ ꓛꓲ ꓕꓽ ꓪꓴꓸ ꓗꓪ ꓠꓬ ꓢꓶꓽ ꓒꓴ ꓡ ꓠꓹ ꓟ ꓪꓽ ꓘꓴ ꓗꓷ ꓕꓯ ꓕꓱ ꓮꓽ ꓙꓵ ꓚꓳꓸ ꓜꓲ ꓐꓷ꓾ ꓮꓽ ꓙꓵ ꓣꓳ ꓕꓲ ꓖꓴ ꓐꓷ꓿ ꓮ ꓕꓯ ꓪ ꓔꓲ ꓒ ꓟ ꓠꓽ ꓠꓲ ꓪ ꓔꓲ ꓒ ꓟ ꓠꓽ ꓠꓲ ꓬꓳ-ꓡ ꓐꓯ꓾ ꓪ ꓔꓲ ꓒ ꓬꓳ-ꓡ ꓕꓲ ꓣꓳ ꓟ ꓠꓽ ꓠꓲ ꓬꓲ-ꓡꓲ-ꓫꓸ ꓔꓯ ꓠ ꓠꓬꓲ ꓫꓵ ꓮꓽ ꓐꓽꓳ ꓮꓽ ꓐꓽꓳ ꓕꓱ ꓟ ꓔꓯ ꓞꓳ ꓟꓳꓽ ꓥꓳ ꓫꓵ ꓠꓲ ꓮꓽ ꓐꓽꓳ ꓕꓱ ꓟ ꓔꓯ ꓣꓳ ꓡꓰ ꓓꓴ ꓥ꓿ ꓢꓰꓼ ꓩꓴ ꓡꓯ ꓐꓯ꓾ ꓗꓷ ꓝꓲ ꓓꓶ ꓩꓴ ꓡꓯ ꓐꓯ ꓐꓯ ꓕꓽ ꓮ ꓕꓽ ꓡꓱ ꓟ ꓜꓽ ꓟ ꓒ ꓐꓴ ꓚ ꓢꓲ ꓬꓲ ꓖꓰ ꓝꓲ ꓟ ꓐꓯ ꓢꓲ ꓠꓲ ꓜꓽ ꓟ ꓚ ꓪꓳ ꓢꓲ ꓠꓲ ꓫꓵꓻ-ꓡꓲ-ꓬ ꓟꓵꓽ ꓗꓪ ꓡꓽ ꓬꓲ ꓝꓲ ꓪ꓿ ꓮ ꓕꓯ ꓫꓵꓻ-ꓡꓲ-ꓬ ꓟꓵꓽ ꓗꓪ ꓡꓽ ꓬꓲ ꓕꓽ ꓠꓽ ꓠꓲ ꓕꓲ ꓝꓲꓸ ꓤ ꓐꓱ ꓶ ꓠꓬ ꓪꓴꓸ ꓡꓰ ꓢꓲ ꓡꓲ ꓗꓷ ꓬꓲ ꓪ꓿ ꓬꓲ ꓣꓳ ꓛꓳꓽ ꓙꓳ ꓢꓴ ꓔꓯ ꓣꓳ ꓠꓲꓹ ꓞꓳꓹ ꓬꓰ ꓟ ꓗꓪ ꓓꓶꓽ ꓠꓬꓲ ꓟ ꓗꓪ ꓜꓽ ꓟ ꓢꓲ ꓚꓬꓴ ꓪꓴꓽ ꓢꓲ ꓒ ꓐꓴ ꓦꓲ ꓘꓪ ꓧꓪ ꓪ ꓬꓲꓼ ꓖꓰ ꓥ ꓐꓯ ꓩꓴ ꓡ ꓕꓽ ꓮ ꓡꓲ ꓟꓽ ꓢꓰꓼ ꓮ ꓖꓯ ꓞꓳ ꓤ ꓮ ꓖꓯ ꓬꓲ ꓫꓵꓽ ꓮ ꓡꓲ ꓢꓰꓼ ꓟ ꓠꓹ ꓟ ꓪꓴꓸ ꓡꓰ ꓐꓯ ꓢꓲ ꓠꓬꓲ ꓧꓪ ꓪ ꓡ ꓛꓲ ꓪ꓿ ꓕꓲ ꓝꓲꓸ ꓢꓲ ꓡꓲ ꓗꓷ ꓬꓲ ꓟ ꓬꓲ ꓜꓽ ꓠꓬꓲꓽ ꓗꓪ ꓫꓲ-ꓡꓲ-ꓬ ꓟꓵꓽ ꓗꓪ ꓟ ꓪ ꓔꓲ ꓒ ꓖꓳ ꓕꓲ ꓣꓳ ꓟ ꓬꓲ ꓟꓲ ꓘꓶꓸ ꓕꓯ ꓠꓽ ꓠꓲ ꓟꓽ ꓞꓷꓹ꓿ ꓪꓴꓸ ꓡꓰ ꓖꓶ ꓕꓱ ꓗꓪ ꓞꓷꓹ ꓔ ꓟ ꓪꓴꓸ ꓣꓳ ꓟ ꓔꓲ ꓥ ꓢꓷ ꓐꓰ ꓠꓲ ꓓꓴꓽ ꓙꓽ ꓓꓴ ꓙꓳˍ ꓟ ꓠꓽ ꓠꓲ ꓟꓸ ꓟꓲ ꓝꓲꓸ ꓖꓳ ꓗꓪ ꓝꓸ ꓬꓰˍ ꓟ ꓑꓶꓸ ꓓꓴ ꓠꓲ ꓖꓳ ꓟ ꓔꓲ ꓥ ꓡꓰ ꓟꓽ ꓢꓷ꓿ ꓪ ꓔꓲ ꓒ ꓬꓲ ꓟꓯꓼ ꓒ ꓐꓴ ꓔꓯ ꓟꓽ ꓢꓰꓽ ꓢꓰꓽ ꓜꓽ ꓟꓽ ꓒ ꓐꓴ ꓚꓸ ꓢꓲ ꓡꓽ ꓛꓲ ꓡ ꓝꓲ ꓕꓯ ꓪ ꓔꓲ ꓒ ꓟ ꓖꓼ ꓔꓲ ꓛꓲ ꓠꓬ ꓛꓴ ꓞꓹ ꓬꓲ ꓡꓰ ꓟꓽ ꓢꓷ꓿ ꓮ ꓡꓲ ꓥ ꓟꓲ ꓬꓲ-ꓢꓷ-ꓡꓰ ꓕꓲ ꓜꓴ ꓟ ꓔꓯ ꓠꓽ ꓠꓲ ꓟꓽ ꓣꓴ ꓟꓶ ꓠꓬ ꓟꓽ ꓓ ꓪ꓾ ꓟꓽ ꓣꓴ ꓠꓽ ꓠꓲ ꓟꓽ ꓓ ꓪ ꓐꓯ ꓢꓲ ꓠꓲ ꓪꓴꓸ ꓡꓰ ꓔꓲ ꓔꓳꓼ ꓠꓬ ꓐꓷ꓿ ꓪꓴꓸ ꓡꓰ ꓠꓲ ꓠꓬꓲꓸ ꓟꓲ ꓣꓳ ꓢꓳ ꓠꓹ ꓟ ꓠꓬ 6 ꓕꓱ ꓟ 24 ꓝꓲ ꓗꓪ ꓐꓰ 7 ꓕꓱ ꓟ ꓒ ꓡꓳ ꓥ ꓪ꓿ ꓮ ꓕꓽ ꓟꓸ ꓟꓲ ꓕꓱ ꓟ ꓤ ꓟꓶ ꓠꓬꓲ ꓵ ꓓꓴ ꓙꓳˍ ꓟ ꓑꓶꓸ ꓓꓴ ꓠꓲ ꓕꓱ ꓡꓱ ꓵ ꓩꓴ ꓡ ꓠꓲ ꓥ꓿ ꓕꓱ ꓡꓱ ꓐꓯ 24 ꓝꓲ ꓗꓪ ꓝꓮꓲ ꓕꓲ ꓘꓶꓽ ꓫꓵꓽ ꓪꓴꓸ ꓕꓱ ꓟ ꓒꓬꓱꓼ ꓡ ꓠꓬꓹ ꓓꓴ ꓟ ꓠꓽ ꓠꓲ ꓐ ꓚ 858 ꓘꓳ ꓖ ꓡꓯ ꓖ ꓙꓲ ꓗꓪ ꓥ꓿ 858꓾ 860 ꓘꓳ꓿ ꓮ ꓕꓯ ꓕꓱ ꓟ ꓠꓽ ꓠꓲ ꓮꓽ ꓠꓱ ꓟ ꓓ-ꓪꓵ ꓪ ꓔꓲ ꓐꓴ-ꓗꓸ-ꓠꓯ-ꓢꓲ ꓗꓪ 140 ꓘꓳ ꓛꓲ ꓗꓳꓸ ꓬꓲ ꓕꓯ ꓟ ꓥ ꓪ꓿ ꓓ-ꓪꓵ ꓪ ꓔꓲ ꓖꓶ ꓫꓵꓻ꓾ ꓢꓳ-ꓡꓳ-ꓟꓳ ꓪ ꓔꓲ ꓖꓶ ꓫꓵꓻ ꓕꓽ ꓗꓴꓷꓼ ꓟ ꓠꓬꓲꓽ ꓐꓶꓽ ꓐꓶꓽ ꓡꓰ ꓕꓽ ꓠꓽ ꓠꓲ ꓪ ꓔꓲ ꓟ ꓙꓱ ꓛꓳ ꓡꓰ ꓠꓲ ꓕꓲ ꓑꓹ ꓕꓲ ꓣꓳ ꓓꓯ ꓡ ꓠꓬꓲ ꓟ ꓡꓰ ꓕꓲ ꓑꓹ ꓕꓲ ꓣꓳ ꓓꓯ ꓡ ꓡꓳ ꓪꓴꓸ ꓔꓯ ꓢꓲ ꓟ ꓮ ꓟꓶ ꓣꓳ ꓢꓳ ꓠꓬꓹ ꓓꓴ ꓟ ꓠꓽ ꓠꓲ ꓬꓳ-ꓡ ꓟꓸ ꓟꓲ ꓬꓲ-ꓢꓷ-ꓡꓰ ꓪ ꓔꓲ ꓬꓳ-ꓡ ꓟꓸ ꓟꓲ ꓦꓬꓼ ꓠꓬꓲ ꓟ ꓐ ꓚ 860 ꓘꓳ ꓕꓲ ꓙꓶ ꓟ ꓗꓪ ꓥ ꓢꓲ ꓠꓲ ꓪ ꓔꓲ ꓒ ꓗꓴꓸ ꓣꓳ ꓕꓲ ꓣꓳ ꓟ ꓥ ꓪ꓿ ꓪ ꓔꓲ ꓒ ꓬꓲ ꓪꓽ ꓙꓳˍ ꓕ ꓑꓳꓸ ꓠꓬ ꓮꓽ ꓙꓵ ꓠꓬ 20 ꓣꓳ ꓙꓳˍ꓾ 19 ꓣꓳ꓾ 20 ꓣꓳ ꓕꓱ ꓡꓰ ꓙꓳˍ꓿ ꓪꓴꓸ ꓡꓰ ꓥ ꓟꓲ ꓬꓲ ꓠꓬ ꓗꓴꓸ ꓣꓳ ꓕꓲ ꓣꓳ ꓟ ꓗꓪ ꓛꓲ ꓬꓰ ꓕꓯ ꓫꓵꓽ ꓪꓴꓻ ꓕꓱ ꓟ ꓓꓳ ꓠꓬꓹ ꓓꓴ ꓟ ꓥ ꓪ꓿ ꓕꓱ ꓡꓱ ꓐꓯˍ ꓗꓸ ꓠꓯꓸ ꓟꓶ ꓤ ꓕꓯ ꓫꓲ-ꓡꓲ-ꓬ ꓪ ꓔꓲ ꓐꓲ-ꓠꓬ-ꓦ-ꓓꓯ ꓐꓯˍ꓾ ꓐꓲ-ꓠꓬ-�-ꓓꓯ ꓐꓯˍ ꓥ ꓡꓰ ꓬꓲ ꓟꓯꓼ ꓜꓴ ꓧꓳꓽ ꓡ ꓢꓲ ꓢ-ꓟ-ꓡꓲ ꓡꓳ ꓒꓱ ꓔꓯ ꓗꓽ ꓚꓳꓸ ꓡ ꓡꓳ꓿ ꓬꓲ ꓟꓯꓼ ꓪꓴꓽ ꓕꓲ ꓠꓲ ꓚꓳ ꓡꓳ ꓡꓳ ꓕꓱ ꓡꓰ ꓗꓽ ꓚꓳꓸ ꓡ ꓐꓷ꓿ ꓮ ꓡ ꓮꓽ ꓟꓯꓹ ꓟꓶꓽ ꓔꓲ ꓥ ꓛꓲˍ ꓗꓽ ꓚꓳꓸ ꓐ ꓡ ꓗꓪ ꓛꓲ ꓔꓲ ꓐꓯ ꓕꓽ ꓠꓽ ꓠꓲ ꓬꓲ ꓘꓴꓻ ꓠꓬꓲ ꓢꓴ ꓡꓰ ꓡꓲ ꓟꓽ ꓓ ꓟꓽ ꓥ ꓗꓽ ꓚꓳꓸ ꓔ ꓥ ꓐꓯ ꓕꓽ ꓚꓳ ꓡꓳ ꓡꓳ ꓕꓴꓽ ꓞꓲꓽ ꓬꓲ ꓪ꓿ ꓬꓲ ꓪꓽ ꓠꓽ ꓟꓯꓼ ꓒꓱ ꓚꓵꓹ ꓔꓶꓸ ꓠꓲ ꓬꓲ ꓘꓴꓻ ꓠꓬꓲ ꓢꓴ ꓠꓽ ꓓꓳ ꓡꓰ ꓟꓽ ꓓ꓿ ꓬꓲ ꓐꓽ ꓚꓳꓸ ꓥ ꓟꓲ ꓓꓵꓽ ꓡ ꓟꓽ ꓠ꓿ ꓜꓽ ꓘꓪ ꓥ ꓟꓲ ꓦ ꓪꓽ ꓡ ꓟꓽ ꓙꓲ꓿ ꓜꓽ ꓘꓪ ꓙꓳˍ ꓓꓴ ꓕꓱ ꓠꓽ ꓜꓽ ꓖꓴ ꓡꓰ ꓕꓯ ꓮ ꓡꓲ ꓗꓷ ꓡꓰ꓿ ꓖꓳ ꓕꓯ ꓢ-ꓟ-ꓡꓲ ꓡꓳ ꓒꓱ ꓗꓪ ꓦꓲ ꓟꓶˍ ꓟ ꓬꓲ ꓓꓽ ꓟ ꓗꓷ ꓡꓰ ꓢꓲ ꓕꓳ ꓡ ꓟꓴ ꓪꓴꓸ ꓓꓵ ꓕꓲ ꓟ ꓠꓬ ꓬꓲ ꓪꓽ ꓒꓴ 87 ꓘꓶꓻ ꓡꓶꓽ꓿ ꓮ ꓕꓽ ꓕꓲ ꓫꓱ ꓘꓶꓻ ꓡꓶꓽ ꓟ ꓠꓬ ꓒꓵꓽ ꓓꓴ ꓟ ꓔꓯ ꓠꓬꓲ ꓔꓶ ꓠꓽ ꓣꓳ ꓗꓷ ꓔꓯ ꓗꓪ ꓐꓯ ꓟꓽ ꓠ꓿ ꓪꓴꓸ ꓡꓰ ꓖꓶ ꓕꓲ ꓠꓬꓲ ꓪꓽ ꓒꓵꓽ ꓟꓽ ꓞꓲ꓾ ꓕꓲ ꓠꓬꓲ ꓪꓽ ꓒꓵꓽ ꓠꓯ ꓠꓯ ꓔꓲ ꓟꓽ ꓞꓲ ꓐꓷ꓿ ꓕꓲ ꓫꓱ ꓘꓶꓻ ꓡꓶꓽ ꓟ ꓮ ꓕꓯ ꓕꓳ ꓡ ꓟꓴ ꓪꓴꓸ ꓓꓵ ꓕꓲ ꓟ ꓪꓴꓸ ꓓꓵ ꓟ ꓡꓰ ꓓꓶ ꓦ ꓠꓴ ꓟ ꓡꓰ ꓡꓰ ꓠꓲ ꓬꓲ ꓪꓵꓽ ꓔꓴ ꓖꓽ ꓡ ꓟ ꓡꓰ ꓪꓴꓸ ꓠꓶꓸ ꓟ ꓙꓳˍ ꓟꓽ ꓙꓳˍ ꓡꓰ ꓟꓽ ꓢꓷ꓾ ꓜꓽ ꓓꓴ ꓧꓪꓽ ꓠꓽ ꓮ ꓠꓬ ꓠꓽ ꓟꓽ ꓙꓳˍ ꓡꓰ ꓟꓽ ꓢꓷ꓿ ꓪꓴꓸ ꓟ ꓪꓴꓸ ꓓꓵ ꓕꓲ ꓟ ꓟ ꓡꓰ ꓠꓲ 87 ꓘꓶꓻ ꓡꓶꓽ꓿ ꓮ ꓔꓳ ꓕꓶ ꓖꓶ ꓜꓽ ꓖꓴ ꓕꓽ ꓟꓽ ꓙꓳˍ ꓬꓲ ꓕꓽ ꓖꓶ ꓬꓲ ꓪꓵꓽ ꓔꓴ ꓟ ꓔꓲ ꓧꓶꓽ ꓢꓲ ꓜꓽ ꓗꓹ ꓟ ꓡꓰ ꓔꓲ ꓥꓳ꓿ ꓜꓽ ꓓꓴ ꓟꓽ ꓙꓳ ꓫꓵꓽ ꓛꓳ ꓒꓯꓹ ꓐꓴ꓿ ꓪꓴꓸ ꓡꓰ ꓗꓷ ꓡꓰ ꓐꓷ ꓮꓸ ꓖꓴꓽ ꓘꓰꓽ ꓮꓸ ꓖꓴꓽ ꓟ ꓠꓽ ꓟꓯꓹ ꓠꓬꓲˍ ꓐꓷ ꓕꓲ ꓒꓲꓽ ꓟ ꓔꓯ ꓠꓽ ꓠꓲ ꓬꓲ ꓪꓽ ꓒꓴ ꓟ 500 ꓘꓶꓻ ꓡꓶꓽ ꓒꓵꓽˍ ꓐꓷ꓿ ꓮꓸ ꓖꓴꓽ ꓘꓰꓽ ꓟ ꓠꓽ ꓡꓰ ꓟ ꓜꓽ ꓠꓲꓹ ꓫꓵˍ꓿ ꓮꓸ ꓖꓴꓽ ꓘꓰꓽ ꓕꓱ ꓟ ꓗꓪ ꓠꓽ ꓠꓻ ꓐꓶꓽ ꓓꓰ ꓮꓽ ꓘꓶꓸ ꓙꓳˍ ꓟ ꓪꓴꓸ ꓠꓶꓸ ꓗꓪ ꓡꓰ ꓘꓶꓻ ꓡꓶꓽ ꓡꓳ ꓫꓵꓽ ꓙꓳˍ ꓥ꓿ ꓪꓴꓸ ꓡꓰ ꓥ ꓟꓲ ꓮꓸ ꓖꓴꓽ ꓟ ꓠꓽ ꓠꓲ ꓠꓬꓲ ꓠꓽ ꓪꓴꓸ ꓫꓵꓽ ꓠꓲ ꓬꓲ ꓘꓰꓽ ꓟ ꓖꓳ ꓡꓱ ꓠꓽ ꓖꓳ ꓡꓱ ꓚꓳꓹ ꓢꓲ ꓠꓲ ꓮꓸ ꓫꓵ ꓟꓽ ꓜꓽ ꓕꓽ ꓪꓴꓸ ꓟ ꓖꓶ ꓠꓲ ꓢꓯꓼ ꓟ ꓝꓲ ꓢꓲ ꓠꓲ ꓕꓲ ꓗ ꓐꓰ ꓕꓲ ꓗ ꓐꓰ ꓜꓽ ꓗꓴ ꓠꓯ꓿ ꓮꓸ ꓖꓴꓽ ꓘꓰꓽ ꓟ ꓡꓰ ꓠꓲ ꓕꓲ ꓒꓲꓽ ꓟ ꓔꓯ 500 ꓘꓶꓻ ꓡꓶꓽ꓿ ꓕꓳ ꓡ ꓟꓴꓽ ꓟ ꓪꓴꓸ ꓓꓵ ꓟ 87 ꓘꓶꓻ ꓡꓶꓽ ꓕꓱ ꓡꓱ ꓒꓵꓽ ꓡꓰ ꓐꓷ꓿ 26 ꓝꓲ ꓬꓲ-ꓢꓷ-ꓡꓰ ꓪ ꓔꓲ ꓠꓬ ꓡꓳ ꓒꓱ ꓚꓬꓹ ꓕꓯꓽ ꓢꓲ ꓗꓪ ꓫꓱꓽ ꓗꓳꓸ ꓬꓰ ꓔꓬ ꓕꓯ ꓤ ꓟꓶ ꓤ ꓕꓲ ꓣꓳ ꓡꓰ ꓢꓲ ꓒꓽ ꓪ ꓔꓲꓳ ꓥꓪ ꓔꓯ ꓬꓰ ꓙ ꓡꓯ ꓐꓰ ꓘꓴꓻˍ ꓡꓳ꓿ ꓪ ꓔꓲ ꓡꓰ ꓬꓰ-ꓧꓳ-ꓧꓪ ꓡꓰ ꓠꓴ ꓔꓯ ꓟꓽ ꓬꓰ ꓙ ꓠꓬ ꓥꓪ ꓮ ꓡꓲ ꓬꓰ ꓙ ꓐ ꓡ ꓢꓰꓽ꓿ ꓫꓪ ꓧꓶꓽˍ ꓟꓲ ꓛꓱꓼ ꓡꓱꓼ ꓢꓶꓽ ꓪꓴꓽ ꓬꓰˍ ꓟꓲ ꓥꓪ ꓟꓽ ꓙꓳ꓿ ꓠꓴ ꓮꓸ ꓫꓵ ꓫꓸ ꓓꓴ ꓙꓳˍ ꓡ ꓐꓯ ꓕꓯ ꓤ ꓟꓶ ꓤ ꓡꓰ ꓕꓱ ꓡꓱ ꓐꓯ ꓡ ꓣꓳ꓿ ꓮ ꓕꓯ ꓪ ꓔꓲ ꓒ ꓣꓳ ꓡ ꓕꓱ ꓟ ꓔꓯ ꓕꓲ ꓘꓶꓽ ꓐꓯ ꓢꓲ ꓠꓲ ꓬꓲ ꓠꓬ ꓞꓳ ꓘꓹ ꓪꓴꓸ ꓓꓵ ꓟ ꓗꓪ ꓕꓱ ꓡꓱ ꓚꓳ ꓚꓳ ꓔꓬ ꓐꓷ ꓐꓱ ꓚꓬꓹ ꓓꓽ ꓟ ꓕꓴ ꓦꓴ ꓫꓬ ꓠꓲ ꓪꓴꓸ ꓡꓰ ꓕꓴ ꓢꓲ ꓠꓲ ꓚꓳ ꓚꓳ ꓠꓬꓹ ꓕꓽ ꓠꓲ ꓟꓯꓼ ꓪꓴ ꓕꓶ ꓮ ꓡꓲ ꓗꓽ ꓠꓬꓹ ꓐꓷ ꓮ ꓡꓲ ꓥ ꓐꓯ ꓓꓴ ꓟ ꓬꓲ ꓖꓶ ꓬꓲ ꓡꓳ ꓒꓱ ꓟ ꓔꓯ ꓬꓲ ꓙꓵꓽ ꓔꓶꓸ ꓟ ꓔꓯ ꓛꓳꓽ ꓚꓳ ꓠꓬꓹ ꓠꓯ ꓪꓴꓸ ꓡꓰ ꓛꓳꓽ ꓠꓬꓹ ꓕꓲ ꓑꓹ ꓟ ꓗꓪ ꓠꓽ ꓠꓲ ꓪ ꓔꓲ ꓒ ꓕꓱ ꓟ ꓬꓲ ꓫꓵꓻ ꓟ ꓠꓽ ꓠꓲ ꓘꓶꓸ ꓟꓽ ꓙꓵꓻ ꓫꓵꓽ ꓕꓲ ꓣꓳ ꓥ꓿ ꓪꓴ-ꓢ ꓔꓯ ꓬꓲ ꓪꓴꓸ ꓓꓵ ꓟꓽ ꓕꓱ꓿ ꓬꓲ-ꓢꓷ-ꓡꓰ ꓡ ꓞꓳ ꓥꓳ꓿ ꓪꓴ-ꓢ ꓑ ꓫꓵꓽ ꓐꓯ ꓓꓴ ꓟ ꓕꓲ ꓧꓳꓽ ꓟ ꓥꓳ꓿ ꓖꓳ ꓡꓱ ꓥ ꓟꓲ ꓪꓴ-ꓢ ꓚꓱꓹ ꓗꓪ ꓐꓰ ꓶꓽ ꓤ ꓧꓹ ꓗꓷ ꓫꓵꓽ ꓠꓲꓽ ꓤ ꓩꓴ ꓤ ꓔꓯ ꓪꓴꓸ ꓓꓵ ꓕꓱꓼ ꓢꓴ ꓗꓷ ꓡꓰ ꓪ꓿ ꓕꓱ ꓡꓱ ꓗꓷ ꓡꓰ ꓕꓯ ꓪꓴ-ꓢ ꓠꓲ ꓥ ꓟꓲ ꓬꓲ ꓪꓽ ꓔꓯ ꓟꓸ ꓙꓽ ꓠꓹ ꓟ ꓐꓱ ꓶ ꓛꓴꓽ ꓙꓳ ꓢꓴ ꓝꓲ ꓩꓴ ꓡ ꓟ ꓮꓽ ꓠꓱ ꓟꓳ-ꓫꓲ ꓦꓬꓼ ꓠꓬꓲ ꓗꓪ ꓐꓯ ꓟ ꓐꓰ ꓕꓲ ꓡꓰ ꓥꓪ ꓕꓵꓼ ꓪ ꓔꓯ ꓠꓴ ꓪꓽ ꓟꓽ ꓒꓵꓽ ꓛꓳ ꓠꓬ ꓥꓪ ꓠꓬ ꓠꓴ ꓪꓽ ꓔꓯ ꓫꓸ ꓙꓵ ꓓꓴ ꓬꓲ ꓫꓵꓽ ꓬꓲ ꓙꓵꓽ ꓝꓲ ꓩꓴ ꓡ ꓥꓳ꓿ ꓦꓲ ꓟꓶꓽ ꓘꓳꓼ ꓓꓳ ꓡ ꓝꓲˍ ꓥꓳ꓿ ꓛꓴꓽ ꓙꓳ ꓢꓴ ꓡꓯꓼ ꓒꓯꓹ ꓗꓪ ꓡꓯꓼ ꓙꓱˍ ꓥꓳ꓿ ꓕꓲ ꓫꓵꓽ ꓗꓸ ꓠꓯꓸ ꓕꓲ ꓫꓵꓽ ꓒꓬꓱꓼ ꓡ ꓥ ꓟꓲ ꓬꓲ-ꓢꓷ-ꓡꓰ ꓖꓽ ꓑꓳꓸ ꓕꓲ ꓕꓱ ꓟ ꓠꓬ ꓕꓲ ꓧꓪꓹ ꓡꓰ ꓠꓲ ꓬꓲ ꓒꓵꓽ ꓬꓲ ꓒꓵꓽ ꓠꓲꓹ ꓟ ꓡꓶꓸ ꓡ ꓪꓳ ꓫꓵꓽ ꓟꓽ ꓙꓳˍ꓿ ꓟꓽ ꓙꓳˍ꓿ ꓟꓽ ꓙꓳˍ ꓕ ꓑꓳꓸ ꓠꓬ ꓪꓴ-ꓢ ꓠꓬ ꓡꓯꓼ ꓫꓵ ꓘꓶꓽ ꓫꓵꓽ ꓬꓰ ꓔ ꓟ ꓤ ꓠꓱ ꓥ ꓟ ꓑꓶꓸ ꓓꓴ ꓠꓲ ꓠꓴ ꓪꓽ ꓥꓪ ꓐꓯ ꓘꓶꓽ ꓒꓵꓽ ꓛꓳˍ ꓠꓬ ꓥꓪ ꓠꓲ ꓶꓼ ꓤ ꓫꓱꓹ ꓤ ꓖꓶˍ ꓥ꓿ ꓟꓽ ꓒꓵꓽ ꓛꓳ ꓠꓬ ꓥꓪ ꓠꓲ ꓓꓶꓽˍ ꓥ꓿ ꓐꓯ ꓢꓲ ꓠꓲ ꓮ-ꓐ-ꓡ-ꓦ ꓔꓯ ꓔꓲ ꓖꓪꓽ ꓙꓱ ꓞꓰꓻ ꓔ ꓪꓳ ꓫꓵꓽ ꓐꓯ ꓘꓶꓽ ꓙꓳˍ ꓟ ꓑꓶꓸ ꓓꓴ ꓠꓲ ꓫꓸ ꓙꓵ ꓟꓶꓽ ꓙꓵ ꓟ ꓟꓽ ꓠꓽ ꓠ ꓕꓱ ꓡꓱ ꓡ ꓐꓷ꓿ ꓡ ꓔꓬ ꓥ ꓟꓲ ꓪꓴ-ꓢ ꓠꓬ ꓬꓲ ꓪꓽ ꓔꓯ ꓖꓳ ꓔꓴ ꓚꓬꓴ ꓙ ꓠꓹ ꓟ ꓟꓷꓽ ꓠꓷꓹ ꓝꓸ ꓒ ꓕꓲ ꓝꓲ ꓩꓴ ꓡ꓿ ꓖꓳ ꓕꓯ ꓬꓲ-ꓡꓲ-ꓫꓸ ꓥ ꓟꓲ ꓢ-ꓟ-ꓡꓲ ꓡꓳ ꓒꓱ ꓖꓳ ꓟ ꓗꓪ ꓬꓲ ꓦꓲ ꓙꓳˍ ꓐꓷˍ꓿ ꓣꓳ ꓠꓬꓲ ꓡꓯ ꓥ ꓪ ꓔꓲ ꓒ ꓟ ꓮꓽ ꓘꓶꓸ ꓟꓸ ꓟꓽ ꓠꓳ ꓫꓵꓽ ꓪ ꓔꓲ ꓒ ꓕꓱ ꓟ ꓠꓬ ꓕꓱ ꓡꓱ ꓚꓳ ꓚꓳ ꓔꓬ ꓕꓯ ꓤ ꓟꓶ ꓤ ꓕꓲ ꓟ ꓠꓲ ꓟꓳꓻ ꓢꓲ ꓠꓲ ꓢꓲꓽ ꓒ ꓪ ꓔꓲꓳ ꓥꓪ ꓔꓯ ꓚꓬꓴ ꓙ ꓡꓯ ꓥ ꓫꓵꓽ ꓪꓴꓻ ꓕꓲ ꓟ ꓓꓳ ꓬꓰ ꓪ꓿ ꓠꓴ ꓠꓲ ꓢꓲ ꓫꓬꓹ ꓪꓴꓽ ꓡꓰ ꓐꓯ ꓕꓽ ꓥ ꓔꓯ ꓢꓲ ꓠꓴ ꓮꓸ ꓫꓵ ꓓꓴ ꓧꓪ ꓥ꓿ ꓪꓴ-ꓢ ꓠꓲ ꓡꓲ ꓟꓽ ꓬꓰ ꓙ ꓡ ꓪꓳ ꓫꓵꓽ ꓠꓽ ꓠꓲ ꓥ ꓔꓯ ꓮꓸ ꓫꓵ ꓧꓪ ꓥ ꓐꓯ ꓫꓵꓽ ꓟꓸ ꓝꓴꓸ ꓘꓶꓽ ꓟꓽ ꓒꓵꓽ ꓘꓶꓽ꓿ ꓠꓴ ꓪꓴ-ꓢ ꓔꓯ ꓡꓰ ꓟꓽ ꓦ ꓡꓱ ꓢꓲ ꓠꓲ ꓠꓴ ꓫꓸ ꓙꓵ ꓡ ꓕꓽ ꓪꓴ-ꓢ ꓔꓯ ꓢꓲ ꓡꓲ ꓗꓶꓸ ꓪ ꓡꓰ ꓕꓱ ꓡꓱ ꓗꓷ ꓡꓰ ꓟ ꓔꓯ ꓧꓪꓸ ꓛꓲ ꓔ꓿ ꓞꓳ ꓤ ꓫꓱꓹ ꓕꓱ ꓡꓱ ꓔ ꓥ꓿ ꓜꓽ ꓢ ꓔꓬ ꓢ ꓕꓽ ꓠꓽ ꓠꓲ ꓪꓴ-ꓢ ꓔꓯ ꓟꓽ ꓒꓵꓽ꓿ ꓫꓸ ꓡ ꓥꓳ ꓐꓯ ꓠꓽ ꓠꓲ ꓪꓴ-ꓢ ꓔꓯ ꓑꓰꓹ ꓗ꓾ ꓪꓴ-ꓢ ꓔꓯ ꓵ ꓠꓱ꓾ ꓪꓴ-ꓢ ꓔꓯ ꓙꓲ ꓟꓳ ꓠꓲꓹ ꓫꓵ꓿ ꓮ ꓡꓯ ꓪꓴ-ꓢ ꓡꓰ ꓗꓪ ꓖꓰ ꓪ ꓐꓯ ꓠꓲ ꓬꓲ ꓠꓲ ꓕꓱ ꓗꓪ ꓤ ꓟꓶ ꓤ ꓔꓯ ꓐꓯ ꓓꓴ ꓟ ꓪꓴ-ꓢ ꓡꓰ ꓡꓰ ꓟꓽ ꓬꓲ ꓙ ꓡ ꓪ ꓫꓵꓽ ꓠꓽ ꓥ ꓔꓯ ꓮꓸ ꓫꓵ ꓧꓪ ꓥ ꓐꓯ꓿ ꓪꓴ-ꓢ ꓠꓲ ꓟꓽ ꓬꓲ ꓙ ꓡ ꓓꓴ ꓟ ꓮꓸ ꓫꓵ ꓑꓶꓸ ꓓꓴ ꓛꓲ ꓫꓬꓹ ꓖꓯ ꓪ ꓔꓲ ꓒꓳꓹ ꓐꓯ ꓓꓴ ꓟ ꓤ ꓟꓶ ꓤ ꓠꓲ ꓖꓶ ꓙꓵꓻ ꓠꓲꓹ ꓙꓳ ꓫꓵꓽ ꓕꓲ ꓣꓳ ꓐꓯ ꓪꓴꓸ ꓡꓰ ꓐꓯ ꓪꓴꓽ ꓠ ꓔꓳ ꓫꓵꓽ꓿ ꓤ ꓟꓶ ꓤ ꓟ ꓕꓱ ꓟ ꓖꓶ ꓬꓲ ꓖ ꓙꓳ ꓫꓵꓽ ꓞꓳ ꓤ ꓟꓽ ꓥ꓿ ꓔꓱꓹ ꓠꓬꓲ ꓥ꓿ ꓬꓲ ꓪꓽ ꓮ ꓡꓲ ꓠꓯꓸ ꓛꓲ ꓥꓶꓸ ꓟ ꓗꓪ ꓞꓰꓻ ꓓꓵꓽ ꓓꓴ ꓟ ꓔꓯ ꓡꓳꓸ ꓓꓳ ꓡ ꓥ꓿ ꓕꓱ ꓡꓱ ꓐꓯ ꓡꓯꓽ ꓘꓳ ꓙꓳ꓿ ꓮꓸ ꓫꓵ ꓖꓶ ꓠꓴ ꓔꓯ ꓬꓲ ꓙ ꓓꓴ ꓟꓽ ꓙꓳ ꓐꓯ ꓠꓲ ꓤ ꓟꓶ ꓤ ꓔꓯ ꓠꓴ ꓮꓸ ꓫꓵ ꓠ ꓠꓬꓲ ꓥ ꓐꓯ ꓕꓯ ꓤ ꓟꓶ ꓤ ꓡꓰ ꓠꓱꓸ ꓐꓯꓼ ꓤ ꓟꓶ ꓤ ꓕꓲ ꓣꓳ ꓔꓯ ꓡꓯꓼ ꓠꓬꓲ ꓕꓱ ꓡꓰ ꓖꓴ ꓢꓲ ꓠꓲ ꓮꓽ ꓟꓲ ꓫꓵꓻ ꓟꓲ ꓕꓯ ꓪꓴꓸ ꓕꓲ ꓣꓳ ꓟ ꓠꓲ ꓮ ꓡꓲ ꓐꓯ ꓡ ꓥ ꓐꓯ ꓕꓯ ꓠꓬꓲꓸ ꓠꓬꓲ ꓠꓬ ꓠꓴ ꓤ ꓟ ꓢꓰꓼ ꓤ ꓡꓯ꓾ ꓠꓴ ꓤ ꓠꓱ ꓟ ꓢꓰꓼ ꓢꓲ ꓤ ꓡꓯ ꓐꓯ ꓣꓳ꓿ ꓬꓲ ꓤ ꓠꓱ ꓟ ꓢ ꓖꓶ ꓠꓬ ꓥꓪ ꓤ ꓟ ꓢꓰꓼ ꓢꓲ ꓤ ꓣꓳ ꓕꓲ ꓓꓶꓽ ꓤ ꓗꓹ ꓡꓯ ꓐꓯ ꓠꓬꓲ ꓥꓪ ꓤ ꓔꓯ ꓠꓬ ꓢꓰꓼ ꓢꓲ ꓠꓲ ꓚꓬꓸ ꓤ ꓗꓷˍ ꓟꓲ ꓬꓲ ꓤ ꓔꓯ ꓠꓽ ꓚꓵ ꓗꓷ ꓢꓲ ꓟꓽ ꓢꓰꓼ ꓤ ꓡ ꓐꓯˍ ꓡꓳ꓿ ꓮ ꓖꓶ ꓕꓲ ꓟ ꓢꓰꓼ ꓤ ꓪ ꓡꓰ ꓢꓲ ꓐꓯ ꓗꓹ ꓣꓳ ꓕꓱ ꓮꓽ ꓟꓲ ꓫꓵꓻ ꓟꓲ ꓠꓽ ꓠꓲ ꓥ ꓤ ꓟ ꓔꓯ ꓢꓰꓼ ꓢꓲ ꓠꓲ ꓕꓲ ꓓꓶꓽ ꓑꓯꓹ ꓤ ꓑꓯꓹ ꓓꓳ ꓗꓷ ꓪ꓿ ꓬꓲ ꓧꓪꓽ ꓚ ꓠꓲ ꓮ ꓡꓲ ꓢꓲ ꓤ ꓡꓰ ꓟꓽ ꓢꓷ ꓚꓲ ꓛꓬ ꓤ ꓠꓱ ꓔꓯ ꓠꓽ ꓠꓲ ꓫꓸ ꓙꓵ ꓟꓶ ꓙꓵ ꓟ ꓔꓳꓹ ꓜꓳꓽ ꓕꓯ ꓕꓱ ꓡꓰ ꓗꓷ ꓡꓰ ꓪ꓿ ꓮ ꓕꓯ ꓪꓽ ꓐꓯ ꓧꓳ ꓓꓴ ꓟ ꓠꓽ ꓠꓲ ꓥ ꓤ ꓔꓯ ꓥ ꓢꓰꓼ ꓟꓽ ꓑꓶꓸ ꓫꓬ ꓠꓲ ꓢꓰꓼ ꓠꓲꓹ ꓟꓽ ꓫꓵ ꓠꓴ ꓠꓲ ꓢꓰꓼ ꓢꓲ ꓠꓲ ꓚ ꓡꓯ ꓫꓸ ꓠꓲ ꓪ ꓠꓬꓲ ꓠꓽ ꓠꓴ ꓤ ꓠꓱ ꓟ ꓔꓯ ꓥ ꓠꓲ ꓢꓰꓼ ꓢꓲ ꓠꓲ ꓪꓴꓸ ꓡꓰ ꓕꓲ ꓓꓶꓽ ꓤ ꓗꓷ ꓡꓯ ꓐꓯ ꓕꓯ ꓠꓽ ꓠꓲ ꓮ ꓔꓲꓸ ꓤ ꓔꓲ ꓟꓳꓼ ꓠꓬ ꓢꓶꓽ ꓟ ꓔꓯ ꓑꓲꓸ ꓠꓸ ꓥ ꓐꓯ ꓗꓴ ꓠꓯ꓿ ꓳ ꓡꓰ ꓖꓶ ꓥ ꓤ ꓟ ꓠꓯꓹ ꓢꓰꓼ ꓢꓲ ꓤ ꓬꓲ ꓖꓴ ꓖꓴ ꓪ꓿ ꓮ ꓡꓲ ꓪꓴꓻ ꓕꓲ ꓣꓳ ꓔꓯ ꓐꓯ ꓬꓲ ꓟꓽ ꓢꓷ꓾ ꓮ ꓠꓬꓲ ꓣꓳ ꓠꓲ ꓤ ꓠꓬꓲ ꓣꓳ ꓫꓵꓽ ꓔꓯ ꓐꓯ ꓬꓲ ꓟꓽ ꓢꓷ ꓔꓯ ꓗꓪ ꓟꓽ ꓐꓯ꓿ ꓳ ꓡꓰ ꓖꓶ ꓤ ꓠꓱ ꓤ ꓤ ꓕꓲ ꓐꓴ ꓟ ꓔꓬ ꓠꓯ꓾ ꓳ ꓟ ꓔꓯ ꓢꓰꓼ ꓢꓲ ꓠꓲ ꓤ ꓗꓹ ꓡꓯ ꓣꓳ ꓧꓪꓽ ꓗꓳ ꓓꓱ ꓦꓵ ꓓꓴ꓿ ꓳ ꓡꓰ ꓖꓶ ꓬꓲ ꓤ ꓠꓱ ꓟ ꓠꓯꓹ ꓠꓲ ꓮ ꓗꓪ ꓫ ꓚꓵ ꓬꓰ ꓡꓰ ꓟꓽ ꓢꓷ ꓟꓽ ꓟꓳꓻ ꓣꓳ ꓪ꓿ ꓬꓲ ꓙꓳ ꓙꓳ ꓤ ꓐꓯ ꓘꓶꓽ ꓟ ꓔꓲ ꓐꓯ ꓛꓶꓽ ꓥ ꓕꓱ꓿ ꓬꓲ ꓤ ꓟ ꓔꓯ ꓡꓲ ꓬꓲ ꓝꓲ ꓠꓽ ꓟꓽ ꓐꓯˍ ꓟ ꓬꓲ ꓙꓳ ꓙꓳ ꓤ ꓬꓰ ꓐꓯ ꓘꓶꓽ ꓟ ꓕꓱ ꓟ ꓠꓯꓹ ꓠꓲ ꓟꓽ ꓔꓱꓹ ꓔ ꓡꓰ ꓪ ꓔꓲ ꓒꓳꓹ ꓫꓵꓽ ꓘꓶꓽ ꓖꓶ ꓡꓯ꓿ ꓬꓲ ꓤ ꓠꓱ ꓟ ꓔꓯ ꓠꓲꓹ ꓞ ꓧꓳꓽ ꓓꓳ ꓡꓯ ꓐꓯ ꓖꓶ ꓐꓯ ꓟꓴ ꓢꓲ ꓣꓳ ꓫꓵꓽ ꓕꓲ ꓗꓪ ꓐꓯˍ ꓟ ꓙꓳ ꓐꓯ ꓐꓴ ꓙꓴ ꓠꓲꓹ ꓡꓰ ꓟꓽ ꓓ꓿ ꓣꓳ ꓦꓬꓼ ꓠꓬꓲ ꓣꓳ ꓜꓶꓻ ꓗꓪ ꓠꓽ ꓕꓱ ꓡꓱ ꓫꓵꓽ ꓞꓳ ꓤ ꓧꓪꓽ ꓜꓽ ꓗꓪ ꓛꓲ ꓠꓽ ꓫꓸ ꓙꓵˍ ꓟ ꓟꓽ ꓔꓳꓹ ꓜꓳꓽ ꓠꓬ ꓕꓱ ꓡꓱ ꓐꓯˍ ꓟ ꓔꓯ ꓪ ꓔꓲ ꓑ ꓙꓽ ꓗꓷ ꓠꓬ ꓢ ꓞꓲ ꓝꓲꓸ ꓗꓪ ꓥ꓿ ꓬꓲ ꓐꓵ ꓞꓶꓽ ꓚꓵꓹ ꓧꓽ ꓗꓷˍ ꓡꓳ꓿ ꓖꓳ ꓕꓯ ꓚꓬꓹ ꓒ ꓕꓲ ꓗꓪ ꓔꓬ ꓢꓴ ꓐꓴ ꓠꓬ ꓪ ꓔꓲ ꓠꓽ ꓫꓸ ꓙꓽ ꓐꓵ ꓞꓶꓽ ꓖꓪꓽˍ ꓟ ꓔꓯ ꓟꓳꓻˍ ꓡꓳ꓿ ꓬꓲ ꓐꓯ ꓞꓶꓽ ꓟ ꓚꓵꓹ ꓧꓽ ꓕꓯ ꓘꓴꓽ ꓠꓽ ꓠꓲ ꓟꓶꓽ ꓖꓶ ꓟꓳꓻ ꓠꓴ ꓡꓰ ꓔ ꓓꓴ ꓟ ꓔ ꓖꓶ ꓟꓶ ꓐꓯ ꓞꓶꓽ ꓟ ꓖꓪꓽ ꓔ ꓓꓴ ꓟ ꓫꓸ ꓙꓽ ꓐꓯ ꓞꓶꓽ ꓐꓯˍ ꓖꓳ ꓟ ꓔꓯ ꓟ ꓔꓲ ꓒ ꓟ ꓗꓽ ꓘꓶꓸ ꓠꓲꓹ ꓟ ꓫꓸ ꓠꓬꓹ ꓢꓲ ꓠꓲ ꓠꓲꓹ ꓟ ꓫꓸ ꓐꓯ ꓞꓶꓽ ꓡꓰ ꓖꓪꓽ ꓦ ꓐꓷ ꓬꓲ ꓔꓯ ꓢꓲ ꓠꓽ ꓠꓲ ꓕꓱ ꓫꓵꓽ ꓟꓳ ꓬꓲ ꓔꓯ ꓢꓲ ꓕꓲ ꓔꓱꓹ ꓟ ꓠꓽ ꓠꓲ ꓡꓰ ꓖꓪꓽ ꓦ꓿ ꓳ' ꓟ ꓚꓵꓹ ꓧꓽ ꓗꓷ ꓕꓽ ꓬꓲ ꓘꓴꓽ ꓟ ꓟꓳꓻ ꓡꓰ ꓪ꓿ ꓢ ꓞꓲ ꓕꓲ ꓝꓲꓸ ꓗꓪ ꓪ ꓔꓲ ꓡꓰ ꓠꓬꓲꓸ ꓠꓬꓲ ꓥꓪ ꓡꓰ ꓫ-ꓩ-ꓕꓲ ꓬꓲ ꓤ ꓬꓲ-ꓡꓲ-ꓫ ꓪꓴꓸ ꓓꓵ ꓟꓽ ꓓꓶ ꓗꓷ ꓠꓬ ꓪꓴ-ꓢ ꓡꓰ ꓥꓪ ꓔꓯ ꓐꓯ ꓟꓴ ꓘꓶꓽ ꓡ ꓝꓲ ꓐꓯˍ ꓡꓳ꓿ ꓬꓲ ꓪꓽ ꓕꓲ ꓡꓳ ꓒꓱ ꓗꓪ ꓫꓸ ꓙꓵˍ ꓟ ꓔꓯ ꓟꓳꓻ ꓬꓲ ꓕꓽ ꓫ-ꓩ-ꓕꓲ ꓬꓲ ꓤ ꓬꓲ-ꓡꓲ-ꓫ ꓔꓯ ꓢꓲ ꓠꓲ ꓥ ꓠꓬ ꓟꓶ ꓫꓬꓹ ꓪꓳꓼ ꓓꓴ ꓥ ꓪꓴꓸ ꓓꓵ ꓓꓶ ꓓꓴ ꓥ ꓐꓯ ꓖꓶ ꓪ꓿ ꓳ' ꓐꓯ ꓫꓵꓽ ꓪꓴ ꓕꓲ ꓪꓴ ꓟ ꓠꓽ ꓮ ꓡꓲ ꓟ ꓗꓪ ꓚꓳꓹ ꓬꓯꓼ ꓡ ꓛꓲ ꓫꓬꓹ ꓥ ꓗꓯ꓿ ꓬꓲ-ꓡꓲ-ꓫ ꓗꓪ ꓚꓳꓹ ꓥ ꓐꓯ ꓕꓯ ꓬꓲ-ꓡꓲ-ꓫ ꓠꓲ ꓬꓰ ꓥꓳ ꓐꓯ ꓓꓴ ꓟ ꓬꓲ ꓙꓽ ꓟꓶ ꓓꓴ ꓕꓲ ꓟ ꓮ ꓗꓪ ꓚꓳꓹ ꓓꓳ ꓡ ꓥ ꓢꓲ ꓖꓳ ꓟ ꓔꓯ ꓓꓵꓽ ꓙ ꓕꓯ ꓮꓽ ꓟꓲ ꓫꓵꓻ ꓟꓲ ꓜꓽ ꓟ ꓒ ꓐꓴ ꓚ ꓢꓲ ꓬꓲꓼ ꓖꓰ ꓝꓲ ꓡꓰ ꓛꓲ ꓡꓲ ꓬꓰ ꓟꓯꓼ ꓪꓴ ꓕꓶ ꓬꓲ-ꓡꓲ-ꓫ ꓡꓰ ꓬꓲ ꓜꓽ ꓟ ꓒ ꓐꓴ ꓚ ꓢꓲ ꓬꓲꓼ ꓖꓰ ꓝꓲ ꓡꓰ ꓟꓽ ꓥ ꓠꓲ ꓕꓱ ꓡ ꓡ ꓢꓲ ꓠꓲ ꓣꓳ ꓔꓯ ꓮ ꓟꓶ ꓠꓽ ꓠꓲ ꓗꓽ ꓚꓳꓸ ꓡ ꓪ꓿ ꓕꓱ ꓡꓱ ꓗꓽ ꓚꓳꓸ ꓕꓲ ꓡ ꓕꓽ ꓠꓽ ꓠꓲ ꓮ ꓡꓲ ꓓꓴ ꓥ ꓣꓳ ꓜꓴ ꓟ ꓬꓲ-ꓡꓲ-ꓫ ꓑꓶꓸ ꓓꓴ ꓥꓳ ꓣꓳ ꓫꓸ ꓙꓵˍ ꓓꓴ ꓟ ꓬꓲ ꓠꓲ ꓮꓽ ꓟꓲ ꓫꓵꓻ ꓟꓬꓽ ꓡꓰ ꓢꓰꓼ ꓩꓴ ꓞꓲ ꓗꓷ ꓐꓯ ꓖꓶ ꓕꓲ ꓕꓽ ꓖꓶ ꓣꓳ ꓖꓶ ꓟꓽ ꓛꓵꓽ ꓡꓰ ꓖꓳ ꓜꓴ ꓟ ꓡ ꓟꓽ ꓑꓶꓸ ꓡꓰ ꓬꓲ ꓫꓵꓻ ꓟꓳꓻ ꓟ ꓡꓰ ꓖꓪ ꓬꓲ ꓐꓽ ꓛꓬ ꓦ ꓐꓯ ꓖꓳ ꓜꓴ ꓟ ꓙꓴ ꓫꓵꓻ ꓥꓳ ꓐꓯ ꓠꓲ ꓮꓸ ꓫꓵ ꓥ ꓡꓰ ꓥ ꓪꓳ ꓫꓵ ꓮ ꓠꓬ ꓫꓵꓻ ꓡꓰ ꓫꓵꓻ ꓝꓲ ꓐꓱ ꓫꓵ ꓞꓳ ꓤ ꓓꓴ ꓟ ꓖꓶ ꓠꓬꓲ ꓟ ꓠꓽ ꓟꓽ ꓙꓳ ꓟꓽ ꓠꓴ ꓖꓳ ꓡꓱ ꓥ ꓟꓲ ꓮ ꓡꓲ ꓟ ꓔꓯ ꓟꓽ ꓙꓲ ꓟꓴ ꓢꓲ ꓠꓲ ꓪ ꓔꓲ ꓒ ꓟ ꓠꓯ ꓠꓲ ꓬꓲ-ꓡꓲ-ꓫ ꓔꓯ ꓫꓬꓹ ꓪꓴꓽ ꓓꓴ ꓥ꓾ ꓬꓲ-ꓡꓲ-ꓫ ꓔꓯ ꓥ ꓠꓲ ꓟꓶꓽ ꓩꓴ ꓓꓴ ꓥ꓾ ꓪꓴꓸ ꓓꓵ ꓓꓶ ꓓꓴ ꓥ꓿ ꓬꓲ ꓔꓱꓹ ꓬꓲ ꓙꓱꓽ ꓘꓶꓽ ꓕꓲ ꓟ ꓐꓯ ꓓꓴ ꓟ ꓠꓯ ꓠꓲ ꓮ ꓡꓲ ꓐꓯ꓿ ꓬꓲ-ꓡꓲ-ꓫ ꓪꓴꓸ ꓓꓵ ꓟꓽ ꓓꓶ ꓗꓷ ꓥꓳ ꓐꓯ ꓠꓯ ꓠꓲ ꓪꓴ-ꓢ ꓡꓰ ꓥꓪ ꓔꓯ ꓐꓯ ꓟꓴ ꓘꓶꓽ ꓡ ꓝꓲ ꓐꓯ꓿ ꓪꓴꓸ ꓡꓰ ꓐꓯ ꓕꓲ ꓟꓶ ꓠꓴ ꓠꓽ ꓪꓴ-ꓢ ꓔꓯ ꓡꓰ ꓪꓴꓸ ꓓꓵ ꓟꓽ ꓕꓱ ꓠꓬꓹ ꓓꓴ ꓟ ꓠꓽ ꓪꓴꓸ ꓟ ꓠꓲ ꓪꓴꓸ ꓟ ꓑꓶꓸ ꓓꓴ ꓠꓲ ꓡꓰ ꓪꓴ-ꓢ ꓠꓽ ꓠꓴ ꓔꓯ ꓐꓯ ꓟꓴ ꓘꓶꓽ ꓗꓴꓸ ꓠꓯꓸ ꓐꓯ ꓠꓲ ꓖꓶ ꓟꓽ ꓙꓽ ꓟꓶ ꓗꓴꓸ ꓔꓯ ꓫꓸ ꓟ ꓙꓳ ꓡ ꓕꓽ ꓫꓸ ꓟ ꓮꓸ ꓫꓵ ꓑꓶꓸ ꓓꓴ ꓫꓸ ꓠꓬꓹ ꓢꓯꓼ ꓐꓯ ꓓꓴ ꓟ ꓓꓰ ꓖꓴ ꓧꓪ ꓠꓹ ꓟ ꓓꓰ ꓖꓴ ꓡꓯꓼ ꓠꓬꓲ ꓗꓯꓸ ꓠꓹ ꓟ ꓐꓱ ꓫꓵꓽ ꓪꓴꓸ ꓕꓲ ꓟ ꓧꓪ ꓔꓬ ꓓꓴ ꓟ ꓬꓲ-ꓡꓲ-ꓫ ꓔꓯ ꓗꓯꓸ ꓟꓶ ꓡꓰꓳ ꓫꓵꓽ꓿ ꓪꓴꓸ ꓡꓯꓼ ꓟꓲ ꓬꓲ-ꓡꓲ-ꓫ ꓠꓬ ꓫꓵꓽ ꓪꓴꓸ ꓚꓰ ꓟꓽ ꓥ꓿ ꓬꓲ ꓪꓽ ꓝꓴꓲ ꓕꓱ ꓟ ꓠꓬ ꓫꓸ ꓙꓵˍ ꓟ ꓕꓱ ꓟ ꓠꓬ ꓬꓲ ꓪꓽ ꓝꓴꓲ ꓗꓪ ꓐꓰ ꓡꓻ ꓓꓴ ꓟ ꓕꓱ ꓟ ꓔꓯ ꓠꓯꓼ ꓠꓲ ꓟꓳꓻ ꓟꓽ ꓘꓴ꓿ ꓟꓳꓻ ꓟꓽ ꓘꓴ ꓕꓽ ꓞꓳ ꓤ ꓫꓱꓹ ꓠꓽ ꓡꓰ ꓥ ꓐꓯ ꓕꓲ ꓫꓵꓽ ꓟꓽ ꓥ ꓠꓬ ꓕꓲ ꓫꓵꓽ ꓔꓯ ꓙꓵꓻ ꓟꓳ ꓠꓲꓹ ꓫꓵ꓿ ꓣꓳ ꓗꓳ ꓡꓳ ꓗꓪ ꓕꓱ ꓡꓱ ꓔ ꓥ ꓢꓶ꓿ ꓫꓸ ꓙꓵ ꓟꓶꓽ ꓙꓵ ꓟ ꓔꓳꓹ ꓜꓳꓽˍ ꓕꓯ ꓣꓳ ꓗꓳ ꓡꓳ ꓗꓪ ꓙꓳˍ ꓓꓴ ꓟ ꓔꓯ ꓔꓱꓹ ꓠꓬꓲ ꓕꓯ ꓣꓳ ꓫꓸ ꓟ ꓔꓯ ꓖꓶ ꓓꓵꓽ ꓙꓽ ꓛꓲ ꓡ ꓢꓲ ꓠꓲ ꓮ ꓐꓶ ꓕꓱ ꓟ ꓠꓽ ꓘꓴ ꓜꓲ ꓞꓳ ꓟꓸ ꓒ ꓟ ꓠꓲ ꓬꓰˍ ꓥꓳ꓾ ꓟꓲꓽ ꓙꓵꓽ ꓟꓲꓽ ꓡꓳꓸ ꓕꓶꓻ ꓠꓲ ꓬꓰˍ ꓥꓳ ꓕꓱ ꓟ ꓠꓽ ꓠꓲ ꓐꓯ ꓢꓲ ꓠꓲ ꓟꓽ ꓥ ꓥ ꓪꓳ ꓫꓵꓽ ꓔꓯ ꓙꓲ ꓟꓴ ꓗꓶꓸ ꓪꓳ ꓫꓵꓽ꓿ ꓣꓳ ꓗꓳ ꓡꓳ ꓗꓪ ꓔꓲ ꓠꓽ ꓠꓲ ꓬꓲ ꓫꓱꓹ ꓠꓽ ꓠꓲ ꓟꓽ ꓙꓳˍ ꓓꓴ ꓥ꓿ ꓳ ꓡꓱ ꓖꓶ ꓞꓳ ꓫꓱꓹ ꓪꓽ ꓫꓱꓹ ꓔꓯ ꓐꓯ ꓕꓽ ꓕꓱ ꓡꓱ ꓫꓵꓽ ꓖꓶ ꓙꓳ ꓡ ꓥ ꓐꓯ ꓓꓴ ꓟ꓿ ꓮ ꓕꓯ 32 ꓝꓲꓸ ꓗꓪ ꓬꓲ-ꓡꓲ-ꓫꓸ ꓔꓯ ꓕꓱ ꓛꓲ ꓣꓳ ꓕꓯ ꓑ ꓠꓽ ꓠꓲ ꓬꓲ-ꓡꓲ-ꓫꓸ ꓠꓬ ꓬꓲ ꓦꓲ ꓗꓪ ꓔꓬ ꓢꓴ꓾ ꓦꓲ ꓗꓪ ꓔꓬ ꓢꓴ ꓞꓳ ꓪꓴꓽ ꓐꓴˍ ꓐꓰ ꓫꓸ ꓕꓱ ꓡꓯꓽ ꓘꓳ ꓔꓬ ꓕꓯ ꓬꓲ ꓠꓯꓹ ꓞꓳ ꓪꓴꓽ ꓞꓳ ꓟ ꓔ ꓕꓲ ꓫꓸ ꓕꓱ ꓡꓯꓽ ꓘꓳ ꓠꓬ ꓐꓴ ꓪ ꓔꓲ ꓡꓰ ꓬꓲ-ꓡꓲ-ꓫꓸ ꓔꓯ ꓢꓰꓼ ꓢꓴ ꓕꓲ ꓣꓳ ꓝꓲ ꓩꓴ ꓡ ꓡꓳ꓿ ꓖꓳ ꓡꓱ ꓠꓬ ꓬꓲ-ꓡꓲ-ꓫꓸ ꓡꓰ ꓞꓳ ꓪꓴꓽ ꓗꓪ ꓠꓬꓹ ꓢꓴ ꓕꓲ ꓜꓴꓻ ꓟ ꓔꓯ ꓪ ꓔꓲ ꓠꓬ ꓥꓪ ꓔꓯ ꓢꓰꓼ ꓢꓴ ꓝꓲ ꓩꓴ ꓡ ꓢꓲ ꓬꓲ ꓟꓲ ꓗꓸ ꓠꓯꓸ ꓢꓲ ꓛꓳ ꓞꓹ ꓡꓳ꓿ ꓪ ꓔꓲ ꓒ ꓟ ꓖꓶ ꓖꓼ ꓡ ꓥ꓿ ꓬꓲ ꓕꓱ ꓗꓪ ꓛꓲ ꓡ ꓠꓬ ꓗꓹ ꓘꓶꓽ ꓕꓽ ꓒꓴ ꓖꓶ ꓥ ꓐꓯˍ ꓡꓳ꓿ 33 ꓬꓲ-ꓡꓲ-ꓫꓸ ꓡꓰ ꓞꓳ ꓪꓴꓽ ꓐꓴ ꓔꓯ ꓕꓱ ꓡꓱ ꓐꓯ ꓖꓶ ꓟꓶ ꓕꓯ ꓪ ꓔꓲ ꓛꓲ ꓡ ꓢꓲ ꓫꓸ ꓙꓵ ꓓꓴ ꓕꓱ ꓟ ꓠꓽ ꓬꓰ ꓧꓳꓽ ꓧꓪꓽ ꓡꓰ ꓬꓰˍ ꓟ ꓥꓳ꓿ ꓥꓪ ꓠꓬ ꓮꓸ ꓫꓵ ꓪꓴꓸ ꓠꓬꓲ ꓬꓲ ꓔꓯ ꓡꓳꓸ ꓠꓬꓹ ꓠꓯꓹ ꓡ ꓐꓯˍ ꓡꓳ꓿ ꓕꓱ ꓟ ꓠꓽ ꓪ ꓔꓲ ꓒ ꓠꓲ ꓐꓯꓳ ꓫꓵ꓿ ꓕꓱ ꓟ ꓠꓽ ꓠꓲ ꓬꓰ ꓧꓳꓽ ꓧꓪꓽ ꓠꓲ ꓬꓲ ꓫꓵꓽ ꓥ ꓟ ꓑꓶꓸ ꓓꓴ ꓠꓲ ꓕꓱ ꓟ ꓠꓽ ꓠꓲ ꓥ ꓫꓵꓽ ꓓꓴ ꓩꓴ ꓠꓬꓹ ꓛꓲ ꓮꓸ ꓫꓵ ꓔꓯ ꓩꓴ ꓠꓬꓹ ꓔꓳ ꓫꓵꓽ ꓔꓯ ꓐꓯˍ ꓓꓴ ꓟ ꓕꓱ ꓗꓪ ꓟꓽ ꓒꓶꓻ ꓟꓸ ꓖꓶ ꓡ꓿ ꓓꓴꓽ ꓙꓽ ꓓꓴꓽˍ ꓙꓳˍ ꓠꓯ ꓪꓴꓸ ꓡꓰ ꓖꓶ ꓕꓲ ꓑ ꓣꓳ ꓟ ꓔꓯ ꓛꓬꓻ ꓢꓲ ꓡꓯ ꓪ ꓔꓲ ꓒ ꓟ ꓠꓯ ꓠꓲ ꓠꓲꓹ ꓢꓲꓽ ꓢꓲ ꓠꓲ ꓗꓹ ꓘꓶꓽ ꓓꓴꓽ ꓟ ꓗꓪ ꓛꓲ ꓡ ꓕꓽ ꓗꓹ ꓘꓶꓽ ꓟ ꓬꓲ ꓘꓴꓽ ꓚꓳ ꓗꓹ ꓡꓳ ꓪ꓿ ꓮ ꓕꓯ ꓬꓲ-ꓡꓲ-ꓫꓸ ꓠꓲ ꓗꓹ ꓘꓶꓽ ꓖꓶ ꓟꓽ ꓒꓴ ꓒꓴ ꓠꓬꓹ ꓛꓱꓽˍ ꓫꓸ ꓪ ꓟ ꓢꓲ ꓕꓱ ꓢꓲ ꓠꓲ ꓕꓱ ꓡꓱ ꓐꓯ ꓖꓶ ꓐꓷ꓿ ꓫꓵꓽ ꓕꓱ ꓕꓲ ꓝꓲꓸ ꓗꓪ ꓙ ꓟ ꓠꓬꓲ ꓣꓱꓽ ꓡꓰ ꓥ꓿ ꓖꓳ ꓕꓯ ꓬꓲ-ꓡꓲ-ꓫꓸ ꓡꓰ ꓒꓳꓹ ꓖꓶ ꓢꓲ ꓬꓰ ꓧꓳꓽ ꓧꓪꓽ ꓡꓰ ꓕꓱ ꓡꓱ ꓐꓯˍ ꓡꓳ꓿ ꓬꓰ ꓧꓳꓽ ꓧꓪꓽ ꓐꓯ ꓘꓶ ꓔꓯ ꓠꓴ ꓪꓽ ꓠ ꓠꓹ ꓥ꓿ ꓢ ꓖꓶ ꓕꓲ ꓠꓬꓲ ꓕꓱ ꓕꓲ ꓝꓲꓸ ꓗꓪ ꓢ-ꓟ-ꓡꓲ ꓡꓳ ꓒꓱ ꓗꓪ ꓮꓸ ꓓꓲꓽ ꓙꓵꓻˍ ꓟ ꓫꓪ ꓧꓶꓽ ꓠꓬꓲꓽ ꓒꓰꓽ ꓟ ꓔꓯ ꓠꓬ ꓒꓴ ꓕꓲ ꓫꓱ ꓘꓶꓻ ꓡꓶꓽ ꓜꓻ ꓧꓶꓽ ꓠꓽ ꓟꓳꓻ ꓡꓰ ꓟꓽ ꓟꓳꓻ ꓓꓴ ꓟ ꓫꓸ ꓠꓯꓸ ꓟꓶ ꓘꓶꓻ ꓠꓽ ꓠꓲ ꓠꓬꓲꓽ ꓒꓰꓽ ꓟ ꓔꓯ ꓕꓲ ꓫꓱ ꓘꓶꓻ ꓡꓶꓽ ꓮ ꓕꓯ ꓜꓻ ꓟ ꓝꓮꓲ ꓕꓲ ꓫꓵꓽ ꓙꓳ ꓜꓴ ꓐꓯˍ ꓥ꓾ ꓜꓴ ꓡꓲ ꓒꓰꓽ ꓮ ꓟꓲ ꓕꓲ ꓫꓱ ꓘꓶꓻ ꓡꓶꓽ ꓪꓴꓽ ꓟꓶˍ ꓥꓳ ꓐꓯˍ ꓡꓳ꓿ ꓮ ꓕꓯ ꓖꓳ ꓟ ꓠꓯꓼ ꓠꓲ ꓡꓲ ꓒꓰꓽ ꓟ ꓔꓯ ꓕꓲ ꓫꓱ ꓘꓶꓻ ꓡꓶꓽ ꓪꓴꓸ ꓟ ꓪꓴꓸ ꓠꓬꓲ ꓟꓽ ꓒꓵꓽˍ ꓐꓷˍ꓿ ꓫꓪ ꓧꓶꓽ ꓗꓶꓸ ꓠꓴꓽ ꓠ ꓶꓽ ꓦ ꓠꓴ ꓟ ꓔꓯ ꓠꓽ ꓠꓲ ꓠꓬꓲꓽ ꓒꓰꓽ ꓟ ꓔꓯ ꓕꓲ ꓫꓱ ꓘꓶꓻ ꓡꓶꓽ꓿ ꓪꓴꓸ ꓡꓰ ꓐꓯ ꓕꓯ ꓠꓽ ꓠꓲ ꓪ ꓟꓽ ꓓ ꓫꓴ ꓪꓵꓽ ꓔꓳ ꓪꓴꓸ ꓖꓼ ꓕꓲ ꓟ ꓟ ꓡꓰ ꓦꓰꓼ ꓞꓲ ꓫꓱ ꓘꓶꓻ ꓡ ꓠꓽ ꓠꓲ ꓫꓸ ꓠꓯꓸ ꓟꓶꓽ ꓘꓶꓽ ꓞꓲ ꓠꓬ ꓠꓴ ꓡꓰ ꓗꓪ ꓧꓪ ꓬꓰ ꓐꓯ ꓓꓴꓽ ꓙ ꓮꓸ ꓓꓴ ꓕꓲ ꓘꓶꓽ ꓐꓯ ꓩꓴ ꓡꓳ꓿ ꓙꓲ ꓟꓽ ꓓ ꓠ ꓛꓲ ꓪꓴ-ꓢ ꓐꓯ ꓘꓶꓽ ꓛꓲ ꓡ ꓪ꓿ ꓮꓽ ꓘꓶꓸ ꓫꓸ ꓙꓵˍ ꓟ ꓗꓪ ꓠꓽ ꓟꓽ ꓥ ꓐꓯ ꓠ ꓕꓲ ꓟꓳꓻ ꓗꓪ ꓪꓴ-ꓢ ꓠꓲ ꓠꓽ ꓟꓲꓽ ꓬꓰ ꓡ ꓓꓴ ꓟ ꓔꓯ ꓡꓳꓸ ꓓꓳ ꓡ ꓟ ꓕꓱ ꓡꓱ ꓙꓳˍ꓿ ꓮꓽ ꓟꓯꓹ ꓧꓪ ꓣꓳ ꓗꓳ ꓡꓳ ꓗꓪ ꓔꓳꓹ ꓜꓳꓽˍ ꓟ ꓙꓳˍ꓿ ꓮ ꓕꓯ ꓠꓬꓲꓽ ꓝꓲꓸ ꓟ ꓗꓪ ꓕꓱ ꓡꓱ ꓐꓯˍ꓾ ꓖꓳ ꓕꓯ ꓪ ꓔꓲ ꓔꓯ ꓔ ꓢꓴ ꓔ ꓙ ꓟꓯꓼ ꓢꓲꓽ ꓒ ꓕꓲ ꓣꓳ ꓡꓰ ꓬꓲ-ꓡꓲ-ꓫꓸ ꓔꓯ ꓕꓱ ꓡꓱ ꓐꓯˍ꓾ ꓬꓰ-ꓧꓳꓽ-ꓧꓪꓽ ꓡꓰ ꓟꓴꓽ ꓗꓪ ꓗꓹ ꓘꓶꓽ ꓒꓴ ꓒꓴ ꓡ ꓟꓲ ꓕꓱ ꓡꓱ ꓒꓬꓱꓼ ꓡ ꓟꓽ ꓓ ꓐꓯˍ ꓡꓳ꓿ ꓟꓴꓽ ꓗꓪ ꓗꓹ ꓘꓶꓽ ꓟ ꓒꓴ ꓢꓲ ꓠꓲ ꓑꓳꓽ ꓤ ꓑꓳꓽ ꓞꓰꓻ ꓒꓵꓽ ꓡ ꓡꓰ ꓠꓲ ꓕꓲ ꓠꓬꓲ ꓗꓪ ꓛꓲ ꓠꓽ ꓜꓽ ꓡꓳꓼ ꓠ ꓠꓽ ꓒꓬꓱꓼ ꓡ ꓟꓽ ꓓ꓿ ꓟꓽ ꓔꓳꓹ ꓜꓳꓽ ꓢꓴ ꓙꓵꓻ ꓠꓲꓹ ꓟꓽ ꓙꓳ ꓢꓴ ꓠꓲꓽ ꓤ ꓩꓴ ꓤ ꓔꓯ ꓪꓴꓸ ꓓꓵ ꓕꓱ ꓢꓴ ꓥꓳ ꓐꓯ ꓠꓽ ꓠꓲ ꓙꓵꓻ ꓠꓲꓹ ꓟꓽ ꓙꓳ ꓠꓬ ꓕꓱ ꓡꓱ ꓐꓯ ꓠꓽ ꓔ꓿ ꓖꓳ ꓕꓯ ꓬꓲ-ꓡꓲ-ꓫꓸ ꓡꓰ ꓔ ꓛꓲ ꓒꓳꓹ ꓖꓶ ꓢꓲ ꓠꓲ ꓕꓱ ꓡꓱ ꓒꓬꓱꓼ ꓡ ꓟ ꓔꓯ ꓠꓴ ꓟꓳꓻ ꓥꓳ ꓐꓯ ꓖꓶ ꓫꓬ ꓟꓯꓼ ꓢꓲ ꓒ ꓪꓴꓸ ꓣꓳ ꓟ ꓔꓯ ꓟꓳꓸ ꓠꓽ ꓠꓴ ꓟꓳꓻ ꓥꓳ꓿ ꓖꓳ ꓡꓱ ꓥ ꓟꓲ ꓠꓴ ꓠꓽ ꓜꓽ ꓟꓽ ꓪ ꓐꓯ ꓖꓶ ꓡꓳ꓿ ꓠꓴ ꓠꓽ ꓙꓵꓻ ꓠꓲꓹ ꓟꓽ ꓙꓳ ꓟ ꓑꓶꓸ ꓓꓴ ꓠꓴ ꓠꓬ ꓜꓽ ꓟꓽ ꓪ꓿ ꓬꓲ-ꓡꓲ-ꓫꓸ ꓠꓬ ꓜꓻ ꓕꓱ ꓟ ꓜꓽ ꓓꓴ ꓕꓱ ꓠꓬꓲ ꓕꓲ ꓒꓵꓽ ꓟ ꓮ ꓡꓲ ꓗꓪ ꓚꓳ ꓡ ꓓꓴ ꓬꓰ ꓓꓴ ꓟ ꓬꓲ ꓢꓷꓸ ꓔꓯ ꓕꓱ ꓗꓪ ꓢꓷꓸ ꓔ ꓠꓬ ꓟꓽ ꓐꓯˍ꓿ ꓬꓲ ꓠꓬ ꓪꓴ-ꓢ ꓠꓲꓹ ꓔꓯ ꓐꓯ ꓐꓯ ꓓꓴ ꓕꓲ ꓘꓶꓽ ꓟ ꓗꓪ ꓪꓴꓸ ꓔꓲ ꓑ ꓗꓪ ꓔ ꓛꓲ ꓐꓯ ꓩꓴ ꓡꓳ ꓫꓵ꓿ ꓖꓳ ꓡꓱ ꓐꓯ ꓩꓴ ꓡ ꓕꓯ ꓙꓵꓻ ꓠꓲꓹ ꓙꓳ ꓢꓴ ꓟꓽ ꓙꓳ ꓢꓴ ꓥ ꓟꓲ ꓮꓸ ꓬꓲ ꓖꓴ ꓫꓵ꓿ ꓪꓴꓸ ꓡꓰ ꓥ ꓟꓲ ꓕꓲ ꓣꓳ ꓟ ꓠꓽ ꓠꓲ ꓜꓲꓽ ꓟꓽ ꓘꓴ ꓢꓲ ꓠꓲ ꓒꓯꓹ ꓠꓴ ꓠꓽ ꓮꓸ ꓫꓵ ꓟꓷꓽ ꓠꓷꓹ ꓝꓸ ꓒ ꓥ ꓐꓯ ꓝꓴꓸ ꓧꓶꓽ ꓟ ꓬꓲ ꓔꓯ ꓓꓰꓺ ꓖꓴ ꓧꓪ ꓜꓲꓽ ꓢꓲ ꓠꓲ ꓟꓴꓽ ꓗꓪ ꓗꓹ ꓘꓶꓽ ꓒꓴ ꓡ ꓐꓯ ꓡꓰ ꓠꓲ ꓪꓴ-ꓢ ꓠꓲ ꓕꓲ ꓠꓬꓲ ꓠꓽ ꓜꓽ ꓓꓴ ꓠꓽ ꓮ ꓧꓪ ꓚꓳ ꓧꓪ ꓪ ꓓ ꓒꓬꓱꓼ ꓡ ꓟꓽ ꓓ꓿ ꓐꓯ ꓢꓲ ꓪꓴ-ꓢ ꓐꓯ ꓘꓶꓽ ꓠꓲ ꓕꓱ ꓡꓱ ꓡ ꓟ ꓔꓯ ꓬꓲ ꓡꓯꓼ ꓪꓵꓽ ꓟ ꓠꓲ ꓕꓱ ꓡꓱ ꓔꓳꓹ ꓩꓴ ꓕꓯ ꓞꓼ ꓐꓰ ꓪꓴ-ꓢ ꓐꓯ ꓘꓶꓽ ꓟ ꓬꓲ-ꓡꓲ-ꓫꓸ ꓔꓯ ꓝꓮꓲ ꓕꓲ ꓘꓶꓽ ꓛꓲ ꓡ ꓠꓬ ꓟꓳꓻ ꓠꓬ ꓠꓴ ꓟꓳꓻ ꓥꓳ ꓜꓽ ꓠꓬ ꓠꓴ ꓜꓽ ꓪ ꓟꓽ ꓓ ꓐꓯ ꓖꓶ꓿ ꓖꓳ ꓡꓱ ꓐꓯ ꓖꓶ ꓕꓯ ꓠꓬꓲꓽ ꓞꓲ ꓡꓲ ꓙꓵꓹ ꓘꓴꓽ ꓗꓪ ꓒꓬꓱꓼ ꓡꓳ ꓫꓵꓽ ꓔꓯ ꓐꓯˍ ꓟ ꓥ꓿ ꓫꓸ ꓠꓯ ꓕꓱ ꓕꓲ ꓙꓵꓹ ꓟ ꓗꓪ ꓠꓯ ꓠꓲ ꓕꓱ ꓠꓬꓲ ꓫꓵꓽ ꓟ ꓒꓬꓱꓼ ꓡ ꓥ ꓐꓯ ꓖꓴ ꓦ ꓠꓯ ꓛꓳ ꓑꓯꓹ ꓐꓴ ꓕꓱ ꓟ ꓠꓽ ꓮꓸ ꓓꓲ ꓓꓴ ꓙ ꓟꓶ ꓓꓴ ꓥ꓿ ꓮ ꓟꓶ ꓪꓴꓽ ꓧꓶ ꓕꓲ ꓠꓽ ꓡꓰ ꓜꓲꓽ ꓛꓲ ꓪ ꓐꓯ ꓡꓰ ꓠꓲ ꓶꓼ ꓤ ꓚꓳ ꓜꓽ ꓟ ꓗꓷ ꓢꓯꓼ ꓬꓰ ꓪꓴꓽ ꓕꓶ ꓫꓱꓸ ꓤ ꓜꓽ ꓪꓴꓽ ꓕꓶ ꓔꓯꓹ ꓩꓴ ꓡ ꓓꓴ ꓬꓰ ꓥ ꓢꓲ ꓐꓯ ꓓꓴ ꓟ ꓙ ꓟꓶ ꓓꓴ ꓗꓷ ꓙꓳˍ ꓠꓯ꓿ ꓮ ꓠꓱ ꓠꓽ ꓙꓱ ꓦꓲ ꓗꓷ ꓟꓽ ꓙꓳ꓿ ꓛꓳꓽ ꓙꓱ ꓦꓲ ꓖꓶ ꓟꓽ ꓙꓳ꓿ ꓗꓷ ꓢꓯꓼ ꓬꓰ ꓐꓯꓳ ꓫꓵꓽ꓾ ꓫꓱꓸ ꓤ ꓓꓴ ꓐꓱ ꓫꓵꓽ꓾ ꓬꓯꓼ ꓐꓯꓼ ꓔꓯ ꓖꓶ ꓤ ꓓꓴ ꓐꓱ ꓫꓵꓽ꓾ ꓜ ꓦꓲ ꓟꓶꓼ ꓔꓬ ꓢꓴ ꓔꓯ ꓜ ꓦ ꓪꓽ ꓠꓲ ꓐꓱ ꓫꓵꓽ ꓠꓽ ꓮꓽ ꓘꓶꓸ ꓙꓽ ꓖꓶ ꓕꓽ ꓢꓲ ꓠꓲ ꓪꓴꓽ ꓧꓶ ꓠꓬꓲꓽ ꓠꓽ ꓕꓲ ꓠꓽ ꓛꓲ ꓕꓽ ꓢꓲ ꓠꓲ ꓔꓯ ꓛꓲ ꓡ ꓥ꓿ ꓙꓽ ꓖꓶ ꓢꓴ ꓡꓰ ꓟꓽ ꓙꓳˍ ꓟ ꓟꓵꓽ ꓗꓪ ꓫꓸ ꓠꓯ ꓟꓳꓼ ꓡꓳ ꓗꓸ ꓠꓯ ꓕꓲ ꓕꓲ ꓙꓵꓹ ꓟ ꓗꓪ ꓟꓶꓼ ꓘꓶꓽ ꓡꓲ ꓙꓵꓹ ꓗꓪ ꓐꓯ ꓡꓰ ꓐꓯ ꓟꓴ ꓕꓱ ꓡꓱ ꓗ ꓡ ꓥ꓾ ꓜ ꓟ ꓪ ꓜꓽ ꓥ꓿ ꓥ ꓠꓬ ꓟꓶꓼ ꓘꓶꓽ ꓙꓵꓹ ꓗꓪ ꓥ ꓟꓽ ꓢꓲ ꓠꓯꓼ ꓠꓯꓼ ꓙꓵꓹ ꓗꓪ ꓥ ꓬꓲ ꓟꓽ ꓢꓲ ꓫꓸ ꓠꓯ ꓕꓱ ꓕꓽ ꓐꓱ ꓫꓬ ꓠꓲ ꓪ ꓕꓯ ꓡꓳ ꓒꓱ ꓘꓴꓽ ꓗꓪ ꓔꓬ ꓢꓴ ꓟꓽ ꓢꓷꓸ ꓔ ꓟ ꓫꓵꓽ ꓪꓴꓻ ꓕꓲ ꓟ ꓬꓲ ꓐꓽ ꓗꓪ ꓒꓬꓱꓼ ꓠꓬꓹ ꓐꓷˍ꓿ ꓡꓳ ꓒꓱ ꓟ ꓕꓱ ꓡꓱ ꓚꓳꓸ ꓜꓲ ꓦ ꓕꓽ ꓟꓳ꓿ ꓡꓳ ꓒꓱ ꓬꓲ ꓐꓽ ꓗꓪ ꓠꓽ ꓠꓲ ꓕꓱ ꓡꓱ ꓬꓲ ꓖꓳꓽ ꓕꓲ ꓟꓵꓽ ꓤ ꓠꓴ ꓟꓯꓼ ꓟ ꓡꓰ ꓒ ꓕꓲ ꓟꓽ ꓡ꓾ ꓥ ꓟꓯꓼ ꓟ ꓠꓲ ꓚꓬ ꓚꓱꓹ ꓐꓶ ꓠꓲ ꓠꓬ ꓟꓽ ꓚꓱꓹ ꓕꓱ ꓡꓱ ꓛꓬꓹ ꓐꓶ ꓠꓲ ꓡ ꓕꓽ ꓫꓵꓻ ꓡ ꓓꓴ ꓟ ꓔꓯ ꓙꓳ ꓢꓯꓼ ꓠꓲ ꓛꓬꓹ ꓐꓶ ꓡꓯꓼ ꓟꓽ ꓛꓵꓽ ꓫꓵꓽ ꓕꓲ ꓙꓱ ꓟ ꓗꓪ ꓕꓲ ꓦ ꓑꓯꓸ ꓛꓲ ꓥ꓾ ꓚꓳ ꓡꓳ ꓡꓳ ꓠꓬꓲꓽ ꓦ ꓑꓯꓸ ꓛꓲ ꓥ ꓟ ꓠꓽ ꓠꓲ ꓬꓲ ꓖꓳꓽ ꓠꓴ ꓡꓰ ꓡ ꓟꓽ ꓑꓶꓸ ꓥ ꓡꓰ ꓓꓳ ꓬꓰ ꓟꓽ ꓑꓶꓸ ꓕꓲ ꓟꓵꓽ ꓕꓱ ꓡꓱ ꓛꓬ ꓐꓷ꓿ ꓮ ꓕꓲ ꓖꓳ ꓟꓳ ꓬꓲ ꓐꓽ ꓟ ꓠꓽ ꓠꓲ ꓛꓳꓽ ꓙꓳ ꓢꓴ ꓟꓯꓼ ꓟ ꓠꓲ ꓕꓱ ꓡꓱ ꓚꓳ ꓡꓳ ꓡꓳ ꓟꓶ ꓔꓶꓸ ꓦꓲ ꓚꓵꓹ ꓔꓶꓸ ꓢꓲ ꓠꓲ ꓚꓳ ꓡꓳ ꓡꓳ ꓟ ꓜꓻ ꓟ ꓖꓶ ꓠꓲ ꓮꓽ ꓙꓵ ꓪꓽ ꓠꓲ ꓘꓴꓽ ꓤ ꓬꓲ ꓖꓴ꓿ ꓮꓸ ꓫꓵ ꓓꓳ ꓓꓴ ꓜꓽ ꓓꓴ ꓙꓳ ꓖꓶ ꓢꓴ ꓦꓲ ꓔꓯ ꓟꓲꓹ ꓤ ꓬꓲ ꓖꓴ꓿ ꓬꓲ ꓪꓽ ꓚꓲ ꓛꓬ ꓟꓵꓽ ꓗꓪ ꓚꓳ ꓠꓲ ꓟꓳꓻ ꓓꓳ ꓓꓽ ꓮꓸ ꓫꓵ ꓐꓯ ꓮꓸ ꓠꓬꓲ ꓡꓳꓼ ꓗꓪ ꓚꓳ ꓠꓲ ꓚꓰꓹ ꓮꓸ ꓟꓴꓽ ꓡꓳꓼ ꓗꓪ ꓚꓳ ꓚꓰꓹ ꓠꓲ ꓟꓯꓼ ꓒꓱ ꓪꓴꓻ ꓕꓲ ꓒꓱ ꓟ ꓔꓯ ꓟꓯꓼ ꓬꓲ ꓢꓯꓹ ꓟ ꓔꓯ ꓖꓶ ꓜꓽ ꓓꓴ ꓟ ꓠꓽ ꓠꓲ ꓗꓷ ꓚꓲ ꓛꓬ ꓟꓵꓽ ꓗꓪ ꓚꓳ ꓜꓽ ꓘꓪ ꓟꓯꓻ ꓢꓲ ꓡꓺꓳ ꓫꓬꓼ ꓐꓷˍ꓿ ꓳ ꓡꓰ ꓡ ꓔꓬ ꓟ ꓬꓲ ꓫꓱꓹ ꓕꓱ ꓟ ꓗꓪ ꓠꓽ ꓠꓲ ꓟꓯꓼ ꓒꓱ ꓚꓵꓹ ꓔꓶꓸ ꓢꓲ ꓠꓲ ꓢ-ꓟ-ꓡꓲ ꓡꓳ ꓒꓱ ꓕꓱ ꓟ ꓔꓯ ꓠꓽ ꓠꓲ ꓦꓲ ꓟꓶꓼ ꓫꓵꓻ ꓖꓴ ꓕꓽ ꓠꓽ ꓠꓲ ꓮꓸ ꓫꓵ ꓡꓰ ꓬꓲ ꓟꓽ ꓛꓵ ꓬꓲ ꓔꓱꓹ ꓣꓳ ꓡꓰ ꓗꓪ ꓫꓵꓻ ꓖꓴ ꓕꓽ ꓣꓳ ꓠꓲ ꓢ ꓢ ꓤ ꓦꓴ ꓓꓰꓽ ꓖꓶ ꓥ ꓐꓯ ꓢꓲ ꓠꓲ ꓗꓽ ꓚꓳꓸ ꓠꓬꓲ ꓪꓴꓽ ꓫꓬ ꓠꓯ꓿ ꓬꓲ ꓘꓴꓽ ꓠꓬꓹ ꓢꓴ ꓟ ꓡꓰ ꓟꓸ ꓟꓽ ꓠ ꓟ ꓬꓲ-ꓢꓷ-ꓡꓰ ꓡ ꓞꓳ ꓬꓲ ꓐꓽ ꓗꓪ ꓠꓬꓹ ꓟ ꓡꓰ ꓠꓲ ꓛꓴꓽ ꓙꓳ ꓢꓴ ꓫꓵꓻ ꓡꓰ ꓬꓰ ꓟꓯꓼ ꓙꓵꓻ ꓫꓵꓽ ꓞꓳ ꓤ ꓟꓽ ꓥ꓿ ꓮꓽ ꓘꓶꓸ ꓪꓳꓹ ꓔ ꓟ ꓞꓳ ꓤ ꓥ꓿ ꓕꓱ ꓟ ꓒꓵꓽ ꓘꓴꓽ ꓗꓪ ꓕꓲ ꓛꓱꓽ ꓟ ꓡꓰ ꓟꓽ ꓙꓵꓻ ꓪꓴ-ꓢ ꓔꓯ ꓟꓽ ꓒꓵꓽ꓿ ꓕꓲ ꓛꓱꓽ ꓟ ꓡꓰ ꓠꓲ ꓪꓴ-ꓢ ꓤ ꓠꓱ ꓥ ꓟ ꓐꓯˍ ꓟ ꓬꓲ ꓟꓲ ꓟꓯꓻ ꓢꓴ ꓕꓲ ꓜꓴꓻ ꓟ ꓔꓯ ꓗꓸ ꓧꓪ ꓢꓴ ꓟ꓿ ꓕꓱ ꓟ ꓮꓽ ꓙꓵ ꓟ ꓠꓬꓲꓽ ꓗꓴ ꓚ ꓗꓪ ꓠꓬꓲ ꓪꓰ ꓢꓴ ꓟ ꓠꓽ ꓠꓲ ꓪꓴ-ꓢ ꓟꓷꓽ ꓠꓷꓹ ꓝꓸ ꓒ ꓕꓲ ꓣꓳ ꓠꓬꓲ ꓪꓰ ꓪ꓿ ꓬꓲ-ꓡꓲ-ꓫꓸ ꓕꓲ ꓣꓳ ꓟ ꓮ ꓡꓲ ꓗꓷ ꓡꓰ ꓢꓲ ꓠꓲ ꓬꓲ ꓖꓶ ꓖꓳ ꓗꓪ ꓞꓳ ꓓꓳꓽˍ ꓬꓲ ꓥ ꓬꓲ ꓟꓽ ꓢꓷ꓿ ꓢꓴ ꓟꓽ ꓚꓳꓸ ꓜꓲ ꓬꓰ ꓕꓽ ꓡꓰ ꓘꓰꓹ ꓡꓰ ꓓꓳ ꓫꓵꓽ꓿ ꓕꓲ ꓜꓴꓻ ꓟ ꓠꓽ ꓪꓴ-ꓢ ꓠꓲ ꓮ ꓡꓲ ꓬꓲ ꓡꓲ ꓬꓲ ꓩꓴ ꓝꓲˍ ꓐꓯ ꓪꓽ ꓡꓰ ꓐꓯ ꓠꓸ ꓪꓴꓽ ꓫꓵꓽ꓿ ꓬꓲ-ꓡꓲ-ꓫꓸ ꓔꓯ ꓠꓽ ꓠꓲ ꓪꓴ-ꓢ ꓠꓲ ꓜꓱꓽˍ ꓟ ꓑꓶꓸ ꓓꓴ ꓠꓲ ꓪꓴ-ꓢ ꓟꓷꓽ ꓠꓷꓹ ꓝꓸ ꓢꓴ꓾ ꓪꓴ-ꓢ ꓟꓲꓽ ꓬꓰ ꓢꓴ꓾ ꓪꓴ-ꓢ ꓤ ꓠꓱ꓾ ꓪꓴ-ꓢ ꓦ ꓓꓯꓹ ꓢꓴ ꓐꓴ ꓠꓬ ꓚꓲ ꓛꓬ ꓠꓲꓹ ꓡꓶꓽ ꓔꓯ ꓛꓳ ꓢꓲ ꓠꓲ ꓮ ꓗꓪ ꓘꓰꓻ ꓠꓲꓹ ꓫꓵ ꓘꓰꓻ ꓟꓽ ꓠ꓿ ꓠꓴ ꓕꓽ ꓘꓰꓻ ꓥ꓾ ꓠꓴ ꓟꓽ ꓡꓱꓸ ꓠꓬꓲ ꓥ ꓐꓯ ꓠꓲ ꓪꓴ-ꓢ ꓠꓲ ꓬꓲ ꓔꓯ ꓐꓯ ꓔ ꓟ ꓑꓶꓸ ꓓꓴ ꓠꓲ ꓢꓴ ꓡꓰ ꓚꓳꓸ ꓜꓲ ꓟ ꓜꓻ ꓡꓰ ꓜꓽ ꓖꓴ ꓟ ꓡꓳ ꓒꓱ ꓟ ꓘꓴꓽ ꓗꓪ ꓬꓲ ꓥ ꓟꓲ ꓕꓱ ꓡꓱ ꓦꓲ ꓟꓶ ꓜꓲꓽ ꓠꓬꓲ ꓠꓯ ꓬꓲ ꓡꓰ ꓫꓸ ꓕꓲ ꓣꓳ ꓟ ꓖꓶ ꓠꓲ ꓪꓴꓸ ꓡꓰ ꓜꓲꓽ ꓠꓬꓲ ꓟ ꓗꓪ ꓣꓳ ꓠꓲꓹ ꓙꓽ ꓟꓶ ꓕꓽ ꓣꓳ ꓔꓯ ꓖꓶ ꓕꓲ ꓧꓪ ꓪꓴꓸ ꓡꓰ ꓔꓳꓹ ꓜꓳꓽ ꓡ ꓟ ꓙꓳ ꓡ ꓗꓴ ꓥ꓿ ꓣꓳ ꓟꓽ ꓚꓲ ꓫꓬꓹ ꓔ ꓟ꓾ ꓣꓳ ꓙꓲ ꓡꓰ ꓟꓽ ꓙꓳ ꓟ꓾ ꓣꓳ ꓟꓽ ꓥ ꓫꓬꓹ ꓫꓵ ꓡꓰ ꓟꓽ ꓬꓲ ꓦ ꓟ ꓗꓪ ꓣꓳ ꓢꓲ ꓠꓲ ꓢꓴ ꓒꓵꓹ ꓘꓴꓽ ꓗꓪ ꓕꓱ ꓡꓱ ꓗꓷ ꓡꓰ ꓕꓯ ꓣꓳ ꓔꓯ ꓘꓶꓻ ꓡꓶꓽ ꓓꓴ ꓙꓳ ꓡ ꓥ ꓢꓶ꓾ ꓣꓳ ꓡꓰ ꓓꓴꓽ ꓙꓽ ꓟꓬꓽ ꓓꓴ ꓙꓳ ꓡ ꓥ ꓢꓶ꓾ ꓬꓲ ꓡꓰ ꓫꓸ ꓡꓰ ꓓꓴꓽ ꓙꓽ ꓫꓸ ꓓꓴ ꓙꓳ ꓥ ꓢꓶ ꓐꓯ ꓕꓯ ꓬꓲ ꓠꓽ ꓓꓴꓽ ꓙꓽ ꓟꓬꓽ ꓘꓶꓻ ꓕꓲ ꓘꓶꓻ ꓤ ꓡꓰ ꓟꓽ ꓕꓱ꓿ ꓬꓲ ꓠꓲ ꓕꓱ ꓓꓳ ꓡ ꓓꓴ ꓟ ꓠꓽ ꓠꓲ ꓢꓴ ꓠꓲ ꓥ ꓔꓯ ꓢꓰꓼ ꓡ ꓓꓴ ꓬꓳ ꓗꓹ ꓘꓶꓽ ꓟ ꓗꓸ ꓠꓬ ꓐꓯ ꓓꓴ ꓕꓲ ꓘꓶꓽ ꓟ ꓕꓱ꓿ ꓦꓯꓸ ꓑꓸ ꓠꓽ ꓠꓲ ꓪꓴ-ꓢ ꓠꓲ ꓫꓬꓹ ꓠꓯ ꓕꓱ ꓡꓰ ꓡ ꓓꓴ ꓬꓰ ꓥ꓿ ꓠꓴ ꓪꓽ ꓕꓽ ꓙꓬ ꓫꓸ ꓕꓱ ꓡꓰ ꓐꓯ ꓖꓴ ꓥ꓿ ꓮ ꓔꓯ ꓟꓯꓼ ꓢꓲ ꓒꓽ ꓟ ꓠꓲ ꓒꓳꓹ ꓖꓶ ꓡ ꓕꓽ ꓠꓲ ꓠꓴ ꓠꓽ ꓠꓲ ꓟꓳꓻ ꓠꓲ ꓟꓳꓻ ꓥ꓾ ꓜꓽ ꓠꓲ ꓜꓽ ꓟꓽ ꓪ꓿ ꓳ ꓡꓱ ꓗꓷ ꓢꓲ ꓛꓬ ꓦ ꓕꓲ ꓑꓹ ꓟ ꓗꓪ ꓡꓳ ꓒꓱ ꓐꓽ ꓗꓪ ꓬꓲ ꓘꓴꓻ ꓠꓬꓹ ꓢꓴ ꓕꓶꓻ ꓠꓽ ꓕꓲ ꓫꓵꓽ ꓡꓰ ꓟꓽ ꓐꓯ ꓙ꓾ ꓕꓲ ꓫꓵꓽ ꓡꓰ ꓟꓽ ꓢꓷꓸ ꓐꓷ꓿ ꓮ ꓡꓲ ꓐꓰ ꓕꓱ ꓡꓱ ꓗꓷ ꓡꓰ ꓠꓸ ꓥ ꓢꓷ ꓙꓽ ꓟꓶ ꓓꓴ ꓖꓶ ꓙꓳ ꓟ ꓠꓽ ꓠꓲ ꓟꓯꓼ ꓖꓳ ꓠꓬꓲ ꓕꓲ ꓒꓵꓽ ꓟ ꓮꓸ ꓟꓴꓽ ꓖꓽ ꓡꓰ ꓖꓶ ꓮꓽ ꓙꓵ ꓟ ꓮꓽ ꓘꓶꓸ ꓠꓽ ꓦ ꓐꓷ ꓮꓽ ꓙꓵ ꓟꓯꓼ ꓖꓽ ꓡꓰ ꓣꓳ ꓕꓶ꓿ ꓮ ꓔꓯ ꓬꓲ ꓠꓽ ꓠꓲ ꓫꓸ ꓪ ꓕꓱ ꓗꓷ ꓕꓽ ꓟꓲ ꓦꓲ ꓟꓲ ꓗꓪ ꓡꓰ ꓖꓰ ꓪ ꓔꓲ ꓒ ꓟ ꓠꓲ ꓖꓶ ꓟꓽ ꓢꓰꓼ ꓐꓷ ꓬꓲ ꓡꓰ ꓫꓸ ꓔꓯ ꓢꓰꓼ ꓠꓽ ꓔ ꓖꓶ ꓫꓸ ꓠꓯ ꓗꓪ ꓛꓲ ꓩꓴ ꓠꓬꓹ ꓔꓯ ꓪꓴꓸ ꓡꓰ ꓐꓯ ꓠꓽ ꓠꓲ ꓠꓴ ꓐꓯ ꓪ ꓡꓰ ꓒꓬꓱꓼ ꓡ ꓐꓷ ꓢꓲ ꓐꓯ ꓠꓲ ꓛꓬ ꓦ ꓗꓴ ꓠꓯ ꓣꓳ ꓔꓯ ꓔꓱ ꓗꓪ ꓟꓽ ꓟꓸ ꓪꓴꓽ ꓡ꓿ ꓪꓴꓸ ꓡꓰ ꓠꓲ ꓜꓽ ꓟ ꓔꓯꓹ ꓪꓴꓽ ꓡ ꓠꓲ ꓐꓯ ꓕꓽ ꓪꓴꓸ ꓐꓯ ꓟꓽ ꓔꓯꓹ ꓡ ꓐꓯ ꓫꓸ ꓠꓲ ꓟꓶꓽ ꓘꓶꓽ ꓢꓲ ꓠꓴ ꓓꓵꓽ ꓟ ꓓꓶꓽ ꓠꓲ ꓐꓯ ꓗꓴ ꓠꓯ ꓟꓽ ꓙꓵꓻ ꓫꓵꓽ ꓞꓳ ꓤ ꓥꓳ ꓫꓬ ꓠꓲ ꓪꓴ-ꓢ ꓟꓲꓽ ꓬꓰ ꓢꓴ ꓖꓶ ꓮꓽ ꓘꓶꓸ ꓙꓲ ꓣꓳꓽ ꓟ ꓗꓪ ꓕꓱ ꓡꓱ ꓔꓳꓹ ꓜꓳꓽ ꓡ ꓟ ꓦꓬꓼ ꓠꓬꓲ ꓗꓪ ꓕꓱ ꓡꓱ ꓟꓲꓹ ꓟꓲ ꓢꓲ ꓬꓰ ꓟꓽ ꓓ ꓡꓳꓸ ꓡꓳꓸ ꓪꓴ-ꓢ ꓠꓲ ꓐꓯ ꓓꓴ ꓟ ꓔꓯ ꓡꓳꓸ ꓡꓳꓸ ꓚ ꓠꓹ ꓔ꓿ ꓥ ꓟ ꓗꓪ ꓠꓬ ꓥ ꓟ ꓡꓰ ꓚ ꓠꓹ ꓔ꓿ ꓢꓴ ꓟꓽ ꓪꓽ ꓡ ꓥ ꓟꓲ ꓕꓲ ꓡꓳ ꓒꓱ ꓡꓱ ꓣꓳ ꓧꓪꓽ ꓟ ꓡꓰ ꓜꓽ ꓟꓲ ꓢꓲ ꓢꓴ ꓒ ꓐꓲ ꓞꓳ ꓧꓪꓽ ꓤ ꓢꓴ ꓡꓰ ꓗꓷ ꓡꓰ ꓖꓴ ꓪ ꓕꓱ ꓞꓳ ꓘꓹ ꓘꓴꓽ ꓗꓪ ꓦ ꓠꓴ ꓧꓪꓽ ꓟ ꓔꓯ ꓡꓰ ꓜꓽ ꓡ ꓢꓲ ꓥ꓿ ꓪꓴꓸ ꓡꓰ ꓔꓳꓸ ꓫꓵꓽ ꓒꓱ ꓘꓴꓽ ꓗꓪ ꓣꓳ ꓞꓳ ꓓꓳꓻ ꓬꓰ ꓡ ꓕꓽ ꓠꓲꓹ ꓟ ꓙꓬ ꓟꓽ ꓓ ꓐꓯ ꓓꓴ ꓟ ꓬꓲ-ꓡꓲ-ꓫꓸ ꓗꓪ ꓐꓰ ꓣꓳ ꓔꓯ ꓐꓬꓱꓼ ꓓꓽ ꓟ ꓕꓱ ꓡꓱ ꓢꓳ ꓟꓶ ꓓꓴ ꓙꓳˍ ꓥ꓿ ꓮ ꓕꓯ ꓪꓴꓸ ꓕꓲ ꓙꓵꓹ ꓗꓪ ꓡꓳ ꓒꓱ ꓐꓽ ꓗꓪ ꓡꓰ ꓗꓷ ꓡꓰ ꓢ ꓝꓲꓸ ꓗꓪ ꓫꓵꓽ ꓕꓱ ꓟ ꓢ ꓝꓲꓸ ꓥ ꓠꓬꓲꓽ ꓪ ꓔꓲ ꓕꓳ ꓶ ꓫꓵꓽ ꓕꓱ ꓢ ꓝꓲꓸ ꓗꓪ ꓪꓵꓽ ꓝꓸ ꓖꓰ ꓡꓯ꓿ ꓦꓬꓼ ꓠꓬꓲ ꓖꓳ ꓟ ꓗꓪ ꓔ ꓟ ꓩꓴ ꓓꓰ ꓢꓴ ꓡꓲ ꓣꓳ ꓠꓬ ꓔ ꓟ ꓩꓴ ꓓꓰ ꓢꓴ ꓡꓲ ꓣꓳ ꓠꓬ ꓢ-ꓟ-ꓡꓲ ꓡꓳ ꓒꓱ ꓗꓹ ꓘꓶꓽ ꓗꓪ ꓔꓬ ꓢꓲ ꓬꓲ ꓐꓽ ꓞꓲ ꓗꓪ ꓣꓳ ꓠꓽ ꓕꓱ ꓗꓪ ꓮꓸ ꓫꓵ ꓔꓯ ꓦꓴ ꓠꓬꓹ ꓠꓯꓹ ꓡ꓿ ꓕꓱ ꓗꓪ ꓔꓬ ꓟꓲ ꓡꓳ ꓒꓱ ꓗꓪ ꓓꓵꓽ ꓡꓰˍ ꓟꓲ ꓦꓲ ꓟꓶ ꓫꓵꓹ ꓓꓴˍ ꓡꓰ ꓥꓳ꓿ ꓔ ꓟ ꓩꓴ ꓓꓰ ꓢꓴ ꓪꓴꓸ ꓡꓰ ꓠꓻ ꓙꓳ ꓢꓴ ꓠꓽ ꓒ ꓕꓲ ꓡ ꓟꓽ ꓓꓳ ꓫꓬ ꓟ ꓡꓳ ꓒꓱ ꓘꓴꓽ ꓡꓰ ꓟꓽ ꓓꓵꓽ ꓡ ꓝꓲ ꓖꓪ ꓬꓲ ꓐꓽ ꓬꓲ ꓙꓬ ꓡꓰ ꓠꓬ ꓝꓲ꓿ ꓮ ꓕꓽ ꓢꓴ ꓠꓲ ꓚꓳ ꓜꓲ ꓕꓽ ꓠꓽ ꓠꓲ ꓕꓱ ꓜꓻ ꓓꓰꓽ ꓜꓽ ꓢꓴ ꓕꓲ ꓐꓴ ꓗꓷ ꓡꓰ ꓐꓷ ꓡꓲ ꓣꓳ ꓟ ꓠꓽ ꓠꓲ ꓓꓵꓽ ꓓꓵꓽ ꓓꓳ ꓓꓳ ꓬꓰ ꓠꓬꓹ ꓢꓴ ꓟ ꓔꓯ ꓜꓻ ꓟ ꓕꓲ ꓠꓬꓲ ꓕꓲ ꓠꓬꓲ ꓪꓴꓸ ꓡꓰ ꓔ ꓟ ꓩꓴ ꓓꓰ ꓢꓴ ꓥꓪ ꓢꓯꓼ ꓖꓳ ꓢ ꓠꓬꓹ ꓢꓲ ꓠꓲ ꓫꓸ ꓪ ꓠꓴ ꓔꓯ ꓫꓱꓸ ꓤ ꓡꓯ ꓜꓻ ꓟ ꓔꓲ ꓬꓲ ꓙ ꓡꓯ ꓐꓯ ꓕꓽ ꓒꓴ ꓛꓬꓳ ꓦꓲ ꓗ ꓗꓪ ꓟꓽ ꓪꓴꓻ ꓬꓲ ꓠꓴ ꓠꓲ ꓒꓴ ꓟ ꓛꓱ ꓔꓱꓹ ꓗꓷ ꓕꓽ ꓠꓴ ꓠꓲ ꓔ ꓟ ꓩꓴ ꓓꓰ ꓓꓴ ꓟ ꓒꓴ ꓟ ꓢꓴ ꓟꓽ ꓠꓵ ꓡ ꓥꓪ ꓢꓯ ꓜꓻ ꓟ ꓢꓲ ꓘꓳ ꓣꓴ ꓫꓬꓹ ꓪ ꓠꓽ ꓠꓲ ꓜꓽ ꓓꓴ ꓟ ꓦ ꓡꓯ ꓐꓯ ꓕꓽ ꓜꓽ ꓟ ꓑ ꓑ ꓟ ꓕꓲ ꓚꓬ ꓠꓬꓲ ꓚꓬ ꓗꓪ ꓛꓬꓳ ꓦꓲ ꓮ ꓕꓽ ꓬꓲ ꓪꓴꓸ ꓗꓪ ꓫꓱꓸ ꓤ ꓢꓴ ꓟ ꓠꓲ ꓖꓰ ꓪ ꓖꓰ ꓗꓲ ꓠꓯ ꓢ ꓢꓯ ꓜꓽ ꓣꓴ ꓬꓲ ꓪꓴꓸ ꓗꓪ ꓐꓹ ꓧꓳ ꓪꓴꓸ ꓕꓽ ꓡꓳ ꓒꓱ ꓗꓹ ꓘꓶꓽ ꓝꓲꓸ ꓖꓴ ꓬꓲ ꓘꓴꓽ ꓡꓰ ꓦꓲ ꓟꓶ ꓫꓵ ꓠꓬ ꓬꓲ ꓐꓽ ꓗꓪ ꓡꓰ ꓜꓽ ꓧꓪ ꓖꓴ ꓟ ꓟꓽ ꓙꓳ ꓕꓽ ꓡꓲ ꓣꓳ ꓟ ꓠꓽ ꓠꓲ ꓮꓽ ꓬꓲ ꓪ ꓕꓱ ꓮ ꓐꓶ ꓛꓳ ꓒꓯꓹ ꓪꓴ ꓣꓳ ꓜꓴ ꓕꓱ ꓗꓪ ꓠꓬꓹ ꓡꓰ ꓫꓵ ꓓꓴ ꓡꓰ ꓔꓲ ꓥꓳ꓿ ꓖꓪ ꓡꓰ ꓟꓽ ꓙꓳ ꓠꓬ ꓖꓬ ꓐꓯ ꓡꓰ ꓛꓴꓽ ꓙꓳ ꓢꓴ ꓣꓳ ꓜꓴ ꓮ ꓡꓲ ꓗ ꓡꓯ ꓐꓯ ꓖꓪ ꓙꓱ ꓧꓳ ꓐꓷ꓿ ꓖꓳ ꓡꓱ ꓠꓬꓲ ꓣꓳ ꓠꓬ ꓫꓲ-ꓡꓲ-ꓬ ꓟꓯꓼ ꓒꓱ ꓗꓪ ꓓꓵꓽ ꓙꓰ ꓡꓯ ꓛꓴꓽ ꓙꓳ ꓢꓴ ꓔꓬ ꓟ ꓗꓪ ꓖꓶ ꓬꓲꓼ ꓢꓲ ꓠꓲ ꓓꓵꓽ ꓗꓹ ꓬꓲ ꓡꓯ꓿ ꓮꓽ ꓛꓲ ꓝꓲꓸ ꓖꓶ ꓢꓲ ꓖꓶ ꓠꓲ ꓥꓪ ꓠꓴꓽ ꓠꓽ ꓞꓳ ꓠꓹ ꓥꓳ ꓫꓬꓼ ꓠꓲ ꓢꓰꓼ ꓔꓬ ꓕꓽ ꓢꓰꓼ ꓪꓴꓽ ꓡꓯ ꓐꓯ ꓢꓲ ꓠꓲ ꓜꓽ ꓟ ꓞꓹ ꓔꓲ ꓖꓴꓽ ꓗꓹ ꓡꓯ ꓐꓯ ꓠꓲ ꓓꓰꓽ ꓡꓯ ꓐꓯ ꓙꓳ ꓬꓲ ꓪꓽ ꓜꓴ ꓟ ꓬꓲ ꓪꓽ ꓔꓯ ꓬꓲ ꓪꓽ ꓚꓳ ꓑꓸ ꓬꓰ ꓖꓰ ꓡꓯ ꓬꓲ ꓪꓽ ꓔꓯ ꓔꓯꓹ ꓬꓰ ꓡꓯ ꓐꓯ ꓕꓯ ꓠꓽ ꓠꓲ ꓬꓲ ꓪꓽ ꓡꓰ ꓣꓳ ꓔꓯ ꓝꓲ ꓔ ꓠꓬ ꓢꓯꓸ ꓔꓬ ꓟꓶˍ ꓥꓳ꓾ ꓢꓰꓼ ꓦ ꓗꓷ ꓡ ꓟꓲ ꓮ ꓡꓲ ꓟꓽ ꓬꓰꓳ ꓐꓰ ꓐꓯ ꓡꓯꓽ ꓘꓳˍ ꓡꓳ꓿ ꓖꓳ ꓡꓱ ꓢꓲ ꓟꓶꓼ ꓘꓶꓽ ꓟꓲ ꓬꓰ ꓕꓯ ꓟꓲ ꓬꓰ ꓝꓲꓸ ꓟ ꓗꓪ ꓫꓲ-ꓡꓲ-ꓬ ꓟꓯꓼ ꓒꓱ ꓗꓪ ꓓꓵꓽ ꓙꓰˍ ꓠꓬ ꓟꓲ ꓜꓲꓼ ꓬꓰ ꓕꓲ ꓐꓽ ꓟ ꓗꓪ ꓫꓲ-ꓡꓲ-ꓬ ꓟꓯꓼ ꓒꓱ ꓟ ꓗꓪ ꓓꓵꓽ ꓙꓰˍ ꓠꓬ ꓕꓲ ꓣꓳˍ ꓟꓲ ꓟꓽ ꓔꓬ ꓟ ꓟꓳꓻ ꓡꓰꓳ꓿ ꓟꓶ ꓔꓶꓸ ꓖꓪ ꓟꓯꓼ ꓗꓽ ꓖꓴ ꓖꓶ ꓮ ꓡꓲ ꓟ ꓖꓶ ꓟꓽ ꓗꓽ ꓔꓬ ꓟꓶ ꓔꓶꓸ ꓦꓲ ꓟ ꓗꓪ ꓛꓽ ꓠꓬꓲ ꓖꓶ ꓕꓲ ꓣꓳ ꓡꓰ ꓟꓽ ꓠꓬ ꓜꓽ ꓟ ꓠꓽ ꓠꓲ ꓚ ꓦ ꓐꓷ ꓢ ꓡ ꓟ ꓖꓶ ꓔꓲ ꓦ ꓔꓲ ꓦ ꓗꓳ ꓠꓯ ꓪꓴꓽ ꓛꓰ ꓪꓴꓽ ꓟꓲ ꓟ ꓖꓶ ꓕꓲ ꓟꓴ ꓕꓲ ꓟꓴ ꓒꓵꓽ ꓦ ꓐꓷ ꓪꓴꓸ ꓡꓰ ꓖꓶ ꓜꓽ ꓚ ꓢꓴ ꓕꓲ ꓣꓳ ꓡꓰ ꓟꓽ ꓙꓳ꓾ ꓟꓯꓼ ꓒ ꓕꓲ ꓣꓳ ꓡꓰ ꓟꓽ ꓙꓳ꓿ ꓕꓲ ꓣꓳˍ ꓟꓲ ꓟꓽ ꓔꓬ ꓟꓽ ꓟꓳꓻ ꓡꓰꓳ꓿ ꓟꓽ ꓔꓬ ꓟ ꓔꓯ ꓪꓴꓸ ꓡꓰ ꓟꓳꓻ ꓬꓲ ꓔꓯ 6 ꓝꓲꓸ ꓗꓪ ꓮ ꓡꓲ ꓐꓯ ꓠꓬ ꓬꓯꓼ ꓧꓪꓽ ꓧꓪꓽ ꓡꓰ ꓫꓲ-ꓡꓲ-ꓬ ꓟꓯꓼ ꓜꓴ ꓔꓯ ꓟꓯꓼ ꓖꓼ ꓡꓰˍ ꓐꓰ ꓮꓸ ꓟꓴꓽˍ ꓐꓰ ꓟꓯꓼ ꓜꓴ ꓓꓽ ꓟ ꓡꓻˍ ꓟ ꓢꓯꓼ ꓑ ꓙꓽ ꓡꓰ ꓝꓲ ꓠꓬꓲ ꓬꓲ ꓪꓽ ꓠꓬ ꓬꓲ ꓪꓽ ꓛꓳꓽ ꓬꓲ ꓪꓽ ꓬꓲ-ꓢꓷ-ꓡꓰ ꓪ ꓔꓲ ꓠꓬ ꓧꓶ ꓕꓶ ꓪ ꓔꓲˍ ꓐꓰ ꓬꓲ-ꓙꓲ ꓪ ꓔꓲ ꓐꓴ ꓔꓯ ꓪꓽ ꓗꓴꓸ ꓔꓯꓹ ꓡ ꓢꓲ ꓣꓳ ꓔꓯ ꓓꓶꓽ ꓡ ꓟ ꓥꓳ ꓐꓰ ꓐꓯ ꓡꓯꓽ ꓘꓳ ꓢꓲ ꓠꓬꓲ ꓛꓰꓹ ꓙꓰ ꓖꓴ ꓟ ꓥꓳ ꓐꓯˍ꓿ ꓡꓳ ꓒꓱ ꓗꓴꓽ ꓗꓪ ꓔꓬ ꓢꓲ ꓠꓽ ꓮꓸ ꓫꓵ ꓢꓯꓼ ꓖꓶ ꓟꓽ ꓐꓯ ꓙ꓿ ꓖꓳ ꓡꓱ ꓟꓲ ꓛꓴꓽ ꓙꓳ ꓢꓴ ꓠꓽ ꓠꓲ ꓮꓸ ꓫꓵ ꓢꓯꓼ ꓐꓯ ꓙ ꓐꓯ ꓕꓽ ꓮꓸ ꓟꓴꓽ ꓖꓽ ꓡꓰ ꓟ ꓖꓲ ꓖ ꓡ ꓤ ꓖꓲ ꓖ ꓡ ꓣꓳ ꓖ ꓶꓽ ꓤ ꓟ ꓟꓳ-ꓔꓳ-ꓢꓯꓼ ꓟ ꓟꓲ ꓕꓲ ꓕꓶꓻ ꓶꓻ ꓗꓪ ꓙꓳˍ ꓕꓽ ꓡꓰ ꓬꓲ ꓢꓯꓼ ꓟ ꓪꓵ ꓪꓵ ꓟꓴˍ ꓟ ꓣꓳ ꓐꓯ ꓙ ꓠꓬꓲˍ ꓥꓳ ꓡꓯ ꓟꓽ ꓥ꓿ ꓮ ꓕꓽ ꓪꓴꓸ ꓫꓵꓽ ꓤ ꓪꓴꓸ ꓫꓵꓽ ꓢꓯꓼ ꓡꓰ ꓐꓯ ꓙ ꓐꓷ ꓕꓲ ꓜꓴ ꓟ ꓮ ꓠꓹ ꓕꓱ ꓟ ꓠꓽ ꓟꓯꓼ ꓜꓴ ꓓꓽ ꓟ ꓡꓳꓹ ꓫꓬꓹ ꓟ ꓮꓸ ꓫꓵ ꓟꓯꓼ ꓥ ꓢꓯꓼ ꓬꓲ ꓙꓲ ꓟꓯꓼ ꓟ ꓣꓳ ꓔꓯ ꓢꓰꓼ ꓐꓯ ꓠꓲ ꓢꓴ ꓠꓲ ꓒꓴ ꓖꓴ ꓢꓲ ꓠꓲ ꓡ ꓝꓸ ꓐꓷ ꓐꓯ ꓬꓲ ꓪꓽ ꓠꓽ ꓠꓲ ꓖꓳ ꓡꓯ ꓙꓳ ꓫꓵꓻ ꓢꓲ ꓠꓲ ꓠꓹ ꓠꓹ ꓥ꓿ ꓮ ꓠꓬꓲ ꓗꓪ ꓛꓲ ꓙꓳ ꓬꓰ ꓐꓷ ꓫꓵ-ꓡꓲ-ꓬ ꓟꓯꓼ ꓪ ꓔꓶ ꓟꓶꓽ ꓘꓶꓽ ꓕꓯ ꓬꓲ ꓪꓽ ꓠꓬ ꓟꓶ ꓔꓶꓸ ꓦꓲˍ ꓐꓰ ꓮꓸ ꓟꓴꓽˍ ꓐꓰ ꓕꓳ ꓡ ꓟꓴꓽˍ ꓐꓰ ꓟꓯꓼ ꓒꓱ ꓗꓪ ꓟ ꓖꓴꓽ ꓙꓴꓽ ꓮꓽ ꓙꓵ ꓡꓳ ꓔ ꓬꓰ ꓢꓲ ꓛꓰꓹ ꓙꓰˍ ꓡꓳ꓿ ꓟꓶ ꓔꓶꓸ ꓦꓲ ꓟ ꓡꓰ ꓟꓽ ꓛꓬ ꓮꓸ ꓟꓴꓽ ꓟ ꓡꓰ ꓟꓽ ꓜꓶꓽ ꓠꓴ ꓢꓪꓸ ꓠꓬꓲ ꓢ ꓢ ꓔꓷꓹ ꓜꓶꓽ ꓓꓰꓽ ꓟ ꓡꓰ ꓟꓽ ꓔꓷꓹ ꓜꓶꓽ ꓮꓸ ꓟꓴꓽ ꓖꓽ ꓡꓰꓳ ꓕꓶ ꓟꓯꓼ ꓖꓽ ꓡꓰꓳ ꓕꓶ ꓒꓴ ꓫꓵꓻ ꓕꓶ ꓮꓸ ꓕꓽꓳ ꓕꓶ ꓐꓽ ꓥꓶꓹ ꓕꓶ ꓜ ꓚꓸ ꓡꓳ ꓕꓶ ꓕꓱ ꓡꓱ ꓞꓹ ꓞꓹ ꓚ ꓠꓬꓲ ꓓꓴ ꓡꓰ ꓠꓲ ꓜꓽ ꓡꓰ ꓟꓽ ꓜꓽ ꓕꓲ ꓫꓵꓽ ꓡꓰ ꓟꓽ ꓣꓳ ꓕꓲ ꓡꓬ ꓘꓰꓹ ꓛꓲ ꓟ ꓠꓽ ꓖꓯ ꓠꓴ ꓧꓪꓸ ꓥꓪ ꓧꓪꓸ ꓘꓰꓹ ꓡꓯꓼ ꓔꓯ ꓓꓴ ꓟ ꓠꓽ ꓔꓷꓹ ꓡꓰ ꓟꓽ ꓔꓷꓹ ꓠꓽ ꓬꓲ ꓠꓬꓲ ꓙꓳ ꓬꓲ ꓔ ꓬꓲ ꓙꓬ ꓡꓳ ꓘꓶꓽ ꓗꓪ ꓠꓽ ꓡ ꓟꓲ ꓠꓬꓲ ꓞꓲ ꓕꓷꓹ ꓟꓽ ꓞꓲ ꓙꓳ꓿ ꓕꓲ ꓙ ꓖꓴ ꓡꓱꓸꓼ ꓗꓪ ꓠꓽ ꓖꓳ ꓡꓱ ꓔꓷꓹ ꓠꓲ ꓖꓳ ꓡꓱ ꓐꓯ ꓞꓲꓽ ꓟ ꓡꓱꓸ ꓦꓲ ꓛꓲ ꓠꓲ ꓟ ꓡꓱꓸ ꓦꓲ ꓪꓴꓸ ꓡꓰ ꓡꓳ ꓦꓲ ꓓꓴ ꓕꓯ ꓮꓽ ꓘꓶꓸ ꓡꓲꓽ ꓥ ꓐꓯ ꓢꓲ ꓠꓲ ꓔꓷꓹ ꓟꓽ ꓘꓴ ꓡ ꓥ ꓐꓯ ꓢꓲ ꓠꓲ ꓙ ꓖꓴ ꓙ ꓐꓽ ꓗꓪ ꓠꓽ ꓟꓯꓼ ꓶꓻ ꓓꓴ ꓠꓽ ꓬꓲ ꓒꓵꓽ ꓛꓬ ꓬꓲ ꓣꓳ ꓔ ꓬꓲ ꓙꓬ ꓡꓳ ꓗꓪ ꓛꓲ ꓪꓴꓸ ꓡꓰ ꓔꓷꓹ ꓬꓲ ꓐꓷ꓿ ꓮ ꓕꓯ ꓕꓽ ꓟ ꓩꓴ ꓓꓰ ꓢꓴ ꓡꓲ ꓣꓳ ꓟ ꓠꓬ ꓟꓯꓼ ꓒꓱ ꓘꓶꓽ ꓗꓪ ꓟ ꓬꓲ ꓘꓶꓽ ꓗꓪ ꓟꓶ ꓔꓶꓸ ꓦꓲ ꓕꓲ ꓦꓲ ꓗꓪ ꓓꓵꓽ ꓙꓰ ꓢꓲ ꓜꓽ ꓠꓬꓲ ꓓꓳ ꓠꓬꓲ ꓬꓰ ꓗꓷ ꓠꓬ ꓗꓷ ꓜꓽ ꓬꓲꓼ ꓙꓽ ꓖꓶ ꓦ ꓪ ꓓꓳ ꓓꓴ ꓮꓽ ꓙꓵ ꓬꓲ ꓦ ꓪ ꓮ ꓐꓳ ꓣꓳ ꓜꓴ ꓟ ꓪ ꓟꓽ ꓓ ꓫꓴ ꓡꓯ ꓢꓲ ꓠꓲ ꓶ ꓛꓳ ꓫꓴ ꓐꓯ ꓢꓲ ꓠꓲ ꓪꓴꓸ ꓡꓰ ꓓꓳ ꓠꓲ ꓠꓴ ꓪꓴꓸ ꓫꓵ ꓓꓳ ꓡꓳ ꓗꓶꓸ ꓟ ꓠꓽ ꓦꓲ ꓑ ꓠꓽ ꓠꓲꓹ ꓐꓯ ꓢꓴ ꓠꓽ ꓟꓽ ꓓꓳ ꓡ ꓟ꓿ ꓪꓴꓸ ꓡꓰ ꓠꓲ ꓠꓴ ꓓꓳ ꓠꓲ ꓠꓴ ꓔꓯꓹ ꓬꓰ ꓡꓯ꓾ ꓥ ꓓꓳ ꓠꓲ ꓥ ꓔꓯꓹ ꓬꓰ ꓡꓯ꓿ ꓮ ꓠꓹ ꓕꓱ ꓟ ꓠꓽ ꓒꓴ ꓡꓳ ꓗꓷ ꓐꓯ ꓟ ꓮ ꓠꓹ ꓕꓱ ꓠꓬ ꓒꓵꓽ ꓫꓬꓼ ꓪ ꓟꓽ ꓓ ꓟ ꓐꓯ ꓢꓲ ꓠꓲ ꓛꓱ ꓔꓱꓹ ꓗꓷ ꓔꓯ ꓠꓲ ꓡꓯꓼ ꓙꓬ ꓗꓷ ꓔꓯ ꓠꓲ ꓳ ꓟ ꓡꓰ ꓖꓶ ꓟ ꓞꓲ ꓦꓯꓸ ꓑ ꓙꓽ ꓟꓶ ꓙꓽ ꓟꓶ ꓠꓽ ꓮ ꓐꓶ ꓕꓲ ꓠꓬꓲ ꓟ ꓕꓲ ꓠꓲ ꓜꓽ ꓖꓴ ꓟꓽ ꓓ ꓔꓲ ꓙꓳ ꓫꓬ ꓠꓲ ꓫꓸ ꓠꓲ ꓖꓶ ꓜꓽ ꓜꓽ ꓠꓽ ꓔ ꓡꓰ ꓐꓯ ꓠꓲ ꓮ ꓪꓽ ꓖꓶ ꓠꓲ ꓪꓴꓸ ꓠꓶ ꓟ ꓚꓳ ꓡꓳ ꓫꓵ꓿ ꓖꓳ ꓗꓪ ꓙꓳˍ ꓟ ꓒꓴ ꓫꓵꓻ ꓐꓰ ꓖꓪꓽ ꓓꓴ ꓮ ꓡꓲ ꓐ ꓡ ꓖꓳ ꓡꓰ ꓔꓯꓹ ꓢꓲ ꓠꓲ ꓚꓵ ꓔ ꓬꓰ ꓡꓳ ꓐꓯ ꓫꓵ꓿ ꓮ ꓡꓲ ꓟꓯꓼ ꓘꓴ ꓖꓳ ꓢ ꓡꓲ ꓛꓲ ꓡꓲ ꓐꓽ ꓗꓪ ꓟꓽ ꓪꓳꓸ ꓫ ꓚꓵ ꓩ ꓙꓳ꓾ ꓚꓬ ꓩ ꓙꓳ꓿ ꓒꓴ ꓫꓵꓻ ꓖꓴ ꓙꓴ ꓠꓲꓹ ꓫꓵ ꓐꓯ ꓞꓲ ꓖꓪꓽ ꓓꓴ ꓮ ꓡꓳ ꓮ ꓗꓳ ꓮ ꓙꓵ ꓒꓬꓼ ꓕꓲ ꓦꓲ ꓟ ꓒꓬꓹ ꓖꓴ ꓢꓲ ꓠꓲ ꓧꓳꓸ ꓡꓳ ꓬꓲ ꓪꓽ ꓜꓴ ꓟ ꓐꓹ ꓧꓳ ꓗꓷ ꓔ꓿ ꓖꓪ ꓖꓶ ꓕꓲ ꓦꓲ ꓙꓳ ꓢ ꓟ ꓛꓳ ꓬꓲ ꓡꓯ ꓟ ꓐꓯ꓿ ꓖꓳ ꓕꓲ ꓦꓲ ꓟ ꓖꓪ ꓖꓶ ꓛꓳ ꓬꓲ ꓢꓲ ꓕꓱ ꓳ ꓟ ꓖꓶ ꓠꓲ ꓪꓴꓸ ꓡꓰ ꓧꓳꓸ ꓡꓳ ꓬꓲ ꓪꓽ ꓜꓴ ꓡꓲ ꓣꓳ ꓐꓹ ꓧꓳ ꓐꓷ ꓕꓱ ꓕꓱ ꓠꓬꓲ ꓥ꓿ ꓬꓲ ꓪꓽ ꓠꓬ ꓟꓶ ꓔꓶ ꓦꓲ ꓝꓮꓲ ꓕꓲ ꓦꓲ ꓗꓪ ꓓꓵꓽ ꓙꓰ ꓢꓲ ꓖꓳ ꓟ ꓡꓰ ꓐꓰ ꓬꓰ ꓢꓰꓽ ꓡꓳ ꓐꓯ ꓕꓱ꓿ ꓖꓳ ꓗꓸ ꓠꓲ ꓬꓲ ꓪꓽ ꓠꓬ ꓕꓱ ꓡꓱ ꓐꓯ ꓡꓯꓽ ꓘꓳˍ ꓥ ꓐꓯ ꓕꓱ꓿ ꓬꓲ ꓪꓽ ꓜꓴ ꓖꓶ ꓠꓲ ꓜꓽ ꓖꓶ ꓜꓽ ꓟꓽ ꓘꓴ ꓪꓰ ꓪ꓾ ꓓꓳ ꓖꓶ ꓓꓳ ꓟꓽ ꓘꓴ ꓪꓰ ꓪ꓾ ꓖꓴ ꓙꓴ ꓥ ꓟꓲ ꓕꓱ ꓠꓬꓲ ꓟꓽ ꓞꓲ ꓠꓽ ꓮ ꓗꓪ ꓖꓶ ꓜꓱꓽ ꓖꓶ ꓜꓱꓽ ꓘꓴ ꓖꓶ ꓟꓽ ꓙꓳ ꓫꓬ ꓠꓲ ꓮꓽ ꓡ ꓖꓶ ꓡꓳꓼ ꓬꓲ ꓛꓲ ꓣꓳ ꓜꓴ ꓟ ꓔꓲ ꓠꓽ ꓠꓲ ꓮ ꓓꓽ ꓙꓽ ꓟꓶ ꓓꓽ ꓮ ꓐꓶ ꓖꓪ ꓡꓳ ꓒꓱ ꓘꓴꓽ ꓗꓪ ꓠꓬꓹ ꓢꓴ ꓕꓲ ꓜꓴ ꓟ ꓡꓰ ꓮꓽ ꓘꓶꓸ ꓦꓲ ꓟꓶ ꓠꓬꓹ ꓓꓴ ꓟ ꓮ ꓐꓶ ꓣꓳ ꓜꓴ ꓟ ꓡꓰ ꓡꓯ ꓐꓯ ꓖꓳ ꓟ ꓔꓯ ꓗꓹ ꓔꓲ ꓖꓶ ꓜꓽ ꓬꓲ ꓠꓽ ꓔ ꓛꓲ ꓮ ꓐꓯ ꓬꓲ ꓪꓽ ꓦꓲ ꓠꓲꓹ ꓟ ꓙꓳ ꓢꓲ ꓐꓷ ꓕꓱ ꓕꓲ ꓔꓴ ꓓꓰ ꓒ ꓡꓲ ꓣꓳ ꓟ ꓠꓬ ꓦꓲ ꓠꓲꓹ ꓙꓳ ꓢꓲ ꓐꓷ ꓟꓽ ꓒꓲꓼ ꓬꓰ ꓢꓲ ꓐꓷ ꓡꓳ ꓒꓱ ꓘꓴꓽ ꓗꓪ ꓠꓬꓹ ꓢꓴ ꓟ ꓐꓯ ꓟꓽ ꓐꓹ ꓪꓽ ꓡ ꓡꓰ ꓟꓽ ꓢꓷ ꓟ ꓳ ꓡꓱ ꓖꓶ ꓛꓲ ꓔꓴ ꓓꓰ ꓢꓴ ꓡꓲ ꓣꓳ ꓟ ꓔꓯ ꓪꓴ-ꓢ ꓡꓰ ꓖꓶ ꓜꓱꓽ ꓠꓸ ꓐꓷ꓿ ꓳ ꓗꓪ ꓜꓱꓽ ꓠꓸ ꓧꓪꓽ ꓠꓲ ꓟꓽ ꓘꓰꓹ ꓝꓲ ꓝꓲ ꓳ ꓗꓪ ꓔꓲ ꓡꓳꓽ ꓠꓬꓹ ꓝꓲ ꓢꓲ ꓠꓲ ꓮ ꓟꓶ ꓠꓽ ꓠꓲ ꓟꓯꓼ ꓪꓴꓽ ꓕꓶ ꓖꓰ ꓖꓴ ꓪ ꓐꓯ ꓕꓽ ꓠꓽ ꓠꓲ ꓳ ꓡꓲ ꓣꓳ ꓟ ꓠꓲ ꓧꓪ ꓟꓳ ꓬꓲ ꓝꓲ ꓫꓬ ꓐꓷ꓿ ꓬꓲ ꓪꓽ ꓖꓯ ꓕꓲ ꓖꓳ ꓚꓳ ꓬꓰ ꓗꓳ ꓠꓯꓸ ꓗꓪ ꓡꓳ ꓒꓱ ꓟ ꓗꓪ ꓮ ꓡꓲ ꓕꓲ ꓟꓶ ꓔꓶꓸ ꓦꓲ ꓗꓪ ꓙꓳ ꓖꓶ ꓠꓲ ꓮ ꓐꓶ ꓠꓲꓹ ꓠꓻ ꓓꓴ ꓕꓲ ꓕꓲ ꓙꓳ ꓮ ꓐꓶ ꓮ ꓡꓲ ꓟꓽ ꓣꓳ ꓣꓳ ꓔꓯ ꓟ ꓡꓳꓼ ꓣꓳ ꓫꓬ ꓠꓲ ꓥ ꓝꓲ ꓡꓯ ꓟꓳ ꓢꓴ ꓐꓱ ꓖꓶ ꓛꓬꓳ ꓦꓲ ꓡꓯ ꓐꓯ ꓘꓳ ꓠꓯ ꓬꓲ ꓪꓽ ꓪꓴꓸ ꓡꓰ ꓐꓯ ꓡꓯꓽ ꓘꓳ ꓢꓲ ꓠꓲ ꓦꓯꓸ ꓑꓸ ꓠꓽ ꓠꓲ ꓕꓲ ꓡꓰ ꓐꓯ ꓘꓶꓸ ꓒꓵꓽˍ ꓟ ꓐꓯ ꓘꓶ ꓕꓲ ꓡꓰ ꓐꓯ꓿ ꓣꓳ ꓠꓽ ꓕꓱ ꓡꓱ ꓬꓰ ꓙꓲꓽ ꓟꓽ ꓙꓳ꓿ ꓙꓲˍ ꓟ ꓓꓳꓽ ꓕꓱ ꓟ ꓠꓬ ꓠꓱꓸ ꓐꓯꓼ ꓢꓴ ꓔꓯˍ ꓟꓲ ꓐꓯ ꓖꓶ ꓙꓰ ꓡꓯ꓿ ꓠꓯꓼ ꓗꓪ ꓛꓲ ꓟꓽ ꓐꓯ ꓖꓶ ꓠꓬ ꓣꓳ ꓔꓯ ꓛꓬꓻ ꓒꓵꓽ ꓖꓶ ꓡ ꓥꓳ ꓟꓽ ꓢꓷ꓿ ꓣꓳ ꓠꓬ ꓪ ꓔꓲ ꓬꓲ ꓢꓲꓽ ꓒ ꓐꓴ ꓔꓯ ꓐꓯ ꓖꓶ ꓬꓰ ꓡꓯ ꓐꓯ ꓢꓲ ꓬꓲ ꓪꓽ ꓠꓬ ꓢ-ꓟ-ꓡꓲ ꓡꓳ ꓒꓱ ꓗꓪ ꓬꓲꓼ ꓙꓰ ꓢꓲ ꓠꓬꓲ ꓮꓽ ꓢꓳ ꓗꓪ ꓔꓲ ꓤ ꓶꓻ ꓫꓬ ꓠꓲ ꓥꓪ ꓠꓴꓽ ꓡꓲ ꓣꓳ ꓠꓬ ꓫꓵꓻ-ꓡꓲ-ꓬ ꓟꓯꓼ ꓒꓱ ꓗꓪ ꓛꓲ ꓬꓰꓳ꓿ ꓫꓵꓻ-ꓡꓲ-ꓬ ꓟꓯꓼ ꓒꓱ ꓗꓪ ꓛꓲ ꓬꓰ ꓢꓲ ꓠꓲ ꓫꓵꓻ-ꓡꓲ-ꓬ ꓟꓯꓼ ꓜꓴ ꓠꓬ ꓬꓲ ꓪꓽ ꓮꓸ ꓟꓴꓽˍ ꓐꓰ ꓕꓳ ꓡ ꓟꓴꓽ ꓮꓸ ꓟꓴꓽ ꓖꓽ ꓡꓰˍ ꓐꓰ ꓟꓶ ꓔꓶꓸ ꓦꓲ ꓮꓽ ꓙꓵ ꓔꓯ ꓡꓳ ꓔ ꓬꓰ ꓢꓲ ꓛꓰꓹ ꓙꓰ ꓖꓴ ꓐꓷ꓿ ꓬꓲ ꓪꓽ ꓮꓸ ꓟꓴꓽˍ ꓐꓰ ꓕꓳ ꓡ ꓟꓴꓽ ꓠꓬ ꓮꓸ ꓟꓶ ꓗꓪ ꓛꓲˍ ꓟꓲ ꓞꓳ ꓞꓹ ꓢꓰꓽ ꓡꓳ ꓖꓪ ꓐꓰ ꓡꓳ ꓒꓱ ꓗꓹ ꓘꓶꓽ ꓦꓵ ꓠꓬꓲ ꓢꓴ ꓔꓯ ꓐꓯ ꓖꓶˍ ꓡꓳ꓿ ꓮ ꓕꓽ ꓓꓴꓽ ꓙꓽ ꓠꓬꓲ ꓐꓯ ꓕꓲ ꓡꓲ ꓣꓳ ꓟ ꓡꓰ ꓔꓲ ꓟꓽ ꓙꓰ ꓐꓯ ꓖꓳ ꓬꓰ ꓐꓯ ꓬꓲ ꓘꓴꓽ ꓠꓬꓲ ꓢꓴ ꓠꓽ ꓙꓳ ꓫꓵꓽ ꓫꓬ ꓠꓲ ꓬꓲ ꓐꓽ ꓓꓳ ꓟꓽ ꓑꓳꓸ ꓫꓬ ꓠꓲ ꓬꓲ ꓐꓽ ꓠꓽ ꓔ ꓟ ꓩꓴ ꓓꓰ ꓢꓴ ꓡꓲ ꓣꓳ ꓟ ꓜꓽ ꓐꓳ ꓬꓰ ꓪ ꓡꓰ ꓬꓲ ꓘꓴꓽ ꓠꓬꓲ ꓢꓴ ꓖꓶ ꓜꓽ ꓢ ꓔꓬ ꓢ ꓓꓴ ꓔꓲ ꓥ ꓥ ꓐꓴ ꓫꓵꓽ ꓐꓯ ꓖꓳ ꓢꓴ ꓟꓽ ꓙꓳ ꓥꓳ ꓐꓯ ꓠꓽ ꓠꓲ ꓜꓽ ꓪ ꓟꓽ ꓓ꓿ ꓬꓲ ꓘꓴꓽ ꓠꓬꓲ ꓢꓴ ꓔꓯ ꓠꓽ ꓠꓲ ꓬꓲ ꓪꓵꓽ ꓔꓳ ꓖꓽ ꓖꓽ ꓫꓵꓻ ꓖꓴ ꓥ ꓟꓲ ꓬꓲ ꓐꓽ ꓠꓽ ꓜꓽ ꓓꓴ ꓒ ꓐꓲ ꓙꓳˍ꓿ ꓳ ꓡꓰ ꓟꓲ ꓪꓽ ꓠꓬ ꓟꓽ ꓢꓷꓸ ꓟ ꓑꓶꓸ ꓓꓴ ꓜꓽ ꓪ ꓟꓽ ꓓ꓿ ꓙꓲˍ ꓟ ꓓꓳꓽ ꓙꓳˍ꓿ ꓖꓳ ꓡꓱ ꓟꓲ ꓙꓲˍ ꓟ ꓓꓳꓽ ꓦ ꓖꓳ ꓢꓴ ꓟ ꓟꓽ ꓙꓳˍ ꓥꓳ ꓐꓯ ꓠꓽ ꓠꓲ ꓜꓽ ꓪ ꓟꓽ ꓓ꓿ ꓬꓲꓼ ꓤ ꓠꓬꓲ ꓤ ꓐꓴ ꓠꓬꓲꓸ ꓠꓬꓲ ꓣꓳ ꓐꓱ ꓶ ꓕꓱ ꓗꓪ ꓛꓲ ꓕꓲ ꓘꓶꓽ ꓤ ꓐꓯ ꓢꓲ ꓠꓲ ꓟꓸ ꓟꓲ ꓕꓱ ꓟ ꓔꓯ ꓟꓲ ꓓꓳ ꓡ ꓔꓯ ꓣꓳ ꓠꓬ ꓙꓲˍ ꓟ ꓓꓳꓽ ꓕꓱ ꓟ ꓬꓲ ꓪꓽ ꓔꓯ ꓟꓲ ꓐꓯꓳ ꓠꓽ ꓔ ꓥ꓿ ꓟꓽ ꓐꓯ ꓖꓳ ꓠꓬ ꓣꓳ ꓔꓯ ꓖꓶ ꓪꓴ-ꓢ ꓠꓲꓹ ꓟꓸ ꓙꓽ ꓡ ꓡꓰ ꓟꓽ ꓢꓷ꓿ ꓙꓲˍ ꓟ ꓪ ꓢꓴ ꓠꓬ ꓟꓽ ꓪ ꓢꓴ ꓕꓲ ꓜꓴ ꓐꓱ ꓶ ꓙꓽ ꓟꓶ ꓙ ꓠꓽ ꓔ ꓥ꓿ ꓶꓼ ꓓꓳ ꓫꓱꓹ ꓓꓳ ꓟꓶ ꓡꓰ ꓢꓴ ꓠꓬ ꓟꓽ ꓪ ꓢꓴ ꓐꓴ ꓐꓱ ꓶ ꓙꓽ ꓟꓶ ꓢꓲ ꓠꓲ ꓝꓲꓳ ꓠꓽ ꓔ ꓥ꓿ ꓣꓳ ꓦꓲ ꓖꓶ ꓫꓬꓹ ꓕꓲ ꓖꓼ ꓥ꓾ ꓣꓳ ꓪꓽ ꓘꓴ ꓦꓲ ꓖꓶ ꓫꓬꓹ ꓕꓲ ꓖꓼ ꓥ꓿ ꓖꓳ ꓡꓱ ꓥ ꓟꓲ ꓶꓼ ꓓꓳ ꓫꓱꓹ ꓓꓳ ꓟꓽ ꓐꓯ ꓙꓽ ꓢꓴ ꓔꓯ ꓝꓲ ꓩꓴ ꓠꓹ ꓟ ꓞꓳ ꓤ ꓗꓪ ꓛꓲ ꓟꓽ ꓓꓵꓽ ꓙꓽ ꓛꓲ ꓣꓳ ꓐꓱ ꓶ ꓙꓳ ꓙꓳ ꓤ ꓠꓹ ꓟ ꓣꓳ ꓡꓰ ꓕꓱ ꓡꓱ ꓫꓸ ꓚꓵ ꓡꓯ ꓐꓯ ꓢꓲ ꓠꓲ ꓬꓲ ꓥꓳ ꓐꓯ ꓠꓽ ꓠꓲ ꓪꓴ-ꓢ ꓠꓲ ꓟꓸ ꓡ ꓫꓵꓽ ꓦꓬꓼ ꓠꓬꓲ ꓛꓲ ꓡ ꓡꓰ ꓟꓽ ꓢꓷ꓿ ꓕꓱ ꓗꓪ ꓣꓳ ꓐꓱ ꓶ ꓔꓯ ꓐꓬꓱꓽ ꓙꓳˍ ꓥ꓿ ꓣꓳ ꓗꓳ ꓡꓳ ꓗꓪ ꓙꓲˍ ꓟ ꓓꓳꓽ ꓠꓽ ꓠꓲ ꓦ ꓗꓪ ꓟ ꓜꓽ ꓓꓴ ꓢꓲ ꓒꓽ ꓬꓰ-ꓢꓴ ꓠꓯꓸꓼ ꓗꓪ ꓣꓳ ꓔꓯ ꓖꓶ ꓔ꓿ ꓣꓳ ꓥ ꓟꓲ ꓢꓴ ꓔꓯ ꓐꓱ ꓖꓶ ꓠꓹ ꓟ ꓐꓱ ꓶ ꓪꓴ-ꓢ ꓡꓰ ꓬꓲ ꓙꓵꓹ ꓣꓳ ꓔꓯ ꓖꓶ ꓔ ꓟ ꓣꓳ ꓕꓲ ꓜꓶꓻ ꓕꓱ ꓡꓰ ꓙꓳˍ ꓥ꓿ ꓕꓲ ꓜꓴꓽ ꓟ ꓠꓽ ꓠꓲ ꓢ ꓘꓪ ꓕꓲ ꓦꓯꓼ ꓠꓻ ꓡꓰ ꓕꓲ ꓠꓬꓲꓽ ꓙꓵꓹ ꓘꓴꓽ ꓗꓪ ꓟ ꓟꓲꓽ ꓟ ꓟꓳꓸ ꓬꓲ ꓪꓽ ꓚꓲ ꓛꓬ ꓐꓱ ꓶ ꓟ ꓙꓽ ꓖꓶ ꓓꓳ ꓡꓰꓳ ꓐꓯ ꓕꓽ ꓳ ꓟ ꓖꓶ ꓠꓲ ꓪꓴ-ꓢ ꓠꓲ ꓖꓶ ꓠꓴ ꓚꓲ ꓛꓬ ꓐꓱ ꓶ ꓕꓽ ꓙꓽ ꓖꓶ ꓠꓬ ꓟꓽ ꓐꓯ꓿ ꓖꓳ ꓡꓱ ꓥ ꓟꓲ ꓚꓲ ꓛꓬ ꓐꓱ ꓶ ꓥ ꓟꓲ ꓪꓴ-ꓢ ꓠꓲ ꓙꓽ ꓖꓶ ꓔ ꓟ ꓙꓳˍ ꓟ ꓓꓯꓽ ꓢꓲ ꓢꓴ ꓐꓱ ꓶ ꓓꓵꓽ ꓙꓽ ꓙˍ ꓟ ꓠꓲꓹ ꓟ ꓕꓱ ꓟ ꓠꓬ ꓮꓽ ꓘꓶꓸ ꓒꓵꓽˍ ꓟ꓿ ꓢꓴ ꓔꓯ ꓚꓬꓴ ꓙ ꓟ ꓟꓲꓽ ꓗꓷ ꓡꓰ ꓟ ꓔꓯ ꓣꓳ ꓡꓳꓸ ꓠꓬꓲ ꓡꓯ꓿ ꓬꓲ ꓪꓽ ꓠꓬ ꓢ-ꓟ-ꓡꓲ ꓡꓳ ꓒꓱ ꓗꓪ ꓪꓴꓸ ꓡꓰ ꓐꓯ ꓛꓲ ꓕꓯ ꓗꓹ ꓘꓶꓽ ꓩꓴ ꓠꓬꓲ ꓢꓴ ꓔꓯ ꓐꓯ ꓛꓲ ꓕꓯ ꓗꓹ ꓘꓶꓽ ꓩꓴ ꓠꓬꓲ ꓢꓴ ꓡꓰ ꓕꓲ ꓚ ꓪ ꓔꓲ ꓙ ꓗꓪ ꓔꓬ ꓢꓴ ꓔꓯ ꓐꓯ ꓖꓶ ꓬꓰ ꓕꓯ ꓪ ꓔꓲ ꓠꓬ ꓢ ꓘꓪ ꓕꓯ ꓔꓴ ꓡ ꓢꓲ ꓬꓲ ꓢꓲ ꓒ ꓐꓴ ꓔꓯ ꓕꓱ ꓡꓱ ꓐꓯ ꓖꓶ ꓡꓳ꓿ ꓕꓱ ꓟ ꓠꓬ ꓫꓵꓻ ꓡꓰ ꓬꓰ ꓟꓯꓼ ꓖꓳ ꓠꓲꓹ ꓕꓲ ꓫꓵꓽ ꓥ ꓐꓯ꓿ ꓬꓲ ꓪꓴꓸ ꓠꓬ ꓦ ꓡꓱ ꓟꓽ ꓐꓳ ꓠꓯ ꓕꓱ ꓟ ꓠꓬ ꓬꓲ ꓪꓺ ꓕꓲ ꓟ ꓕꓴ ꓥ꓿ ꓕꓱ ꓟ ꓠꓽ ꓠꓲ ꓬꓲ ꓪꓽ ꓜꓴ ꓖꓴ ꓢ ꓙꓳ ꓚꓵ ꓬꓲ ꓢꓲ ꓠꓲ ꓬꓲ ꓪꓽ ꓜꓴ ꓘꓰꓹ ꓖꓴ ꓪ ꓐꓯ ꓠꓲ ꓣꓳ ꓔꓯ ꓓꓵꓽ ꓙ ꓝꓸ ꓛꓲ ꓣꓳ ꓠꓽ ꓠꓲ ꓥꓳ ꓐꓯ ꓢꓲ ꓖꓰ ꓕꓽ ꓠꓽ ꓠꓲ ꓜꓽ ꓟ ꓣꓳ ꓮ ꓡꓲ ꓟꓽ ꓥ ꓠꓲ ꓕꓲ ꓕꓶꓻ ꓬꓲ ꓪꓽ ꓠꓽ ꓠꓲ ꓔꓷꓹ ꓡ ꓡ ꓢꓲ ꓣꓳ ꓔꓯ ꓠꓽ ꓠꓲ ꓕꓳ ꓢꓰꓼ ꓡ ꓓꓴ ꓥ꓿ ꓬꓲ ꓪꓽ ꓕꓲ ꓟ ꓕꓴ ꓫꓵꓽ ꓥ ꓐꓯ ꓢꓲ ꓠꓲ ꓦ ꓡꓱ ꓟꓽ ꓐꓳ ꓐꓷ ꓕꓱ ꓬꓲ ꓪꓽ ꓠꓲꓹ ꓖꓳ ꓟ ꓕꓲ ꓫꓵꓽ ꓥꓳ꓿ ꓬꓲ ꓪꓽ ꓠꓬ ꓣꓳ ꓦꓲ ꓟꓶꓼ ꓔꓬ ꓟ ꓔꓯ ꓢꓷꓸ ꓠꓬꓲ ꓟꓯꓼ ꓒꓱ ꓗꓪ ꓛꓰꓹ ꓗꓶꓸ ꓖꓶ ꓢꓲ ꓠꓲ ꓬꓲ ꓪꓽ ꓜꓽ ꓓꓴ ꓡꓰ ꓣꓳ ꓔꓯ ꓠꓸ ꓢꓲ ꓠꓬꓲ ꓣꓳ ꓖꓳ ꓗꓪ ꓜꓽ ꓓꓴ ꓣꓴ ꓐꓰ ꓬꓲꓻ ꓙꓰ ꓕꓯ ꓣꓳ ꓡꓳ ꓒꓱ ꓗꓪ ꓓꓵꓽ ꓡ ꓠꓹ ꓟ ꓐꓰ ꓬꓰ ꓥꓳ ꓐꓯ ꓡꓳ꓿ ꓖꓳ ꓕꓯ ꓟꓯꓼ ꓢꓲ ꓒ ꓗꓪ ꓟ ꓕꓲ ꓣꓳ ꓠꓲ ꓕꓲ ꓡꓰ ꓠ ꓠꓬ ꓢ-ꓟ-ꓡꓲ ꓡꓳ ꓒꓱ ꓢꓴ ꓠꓬ ꓫꓵꓻ ꓖꓴ ꓡꓰ ꓔꓬ ꓡꓳ꓿ ꓪ ꓔꓲ ꓒꓳ ꓟꓽ ꓥ ꓖꓶ ꓫꓵꓻ ꓖꓴ ꓔꓬ ꓪ ꓫꓬ ꓠꓲ ꓮ ꓟꓶ ꓠꓬ ꓮꓸ ꓟꓴ ꓟꓲ ꓥꓪ ꓘꓹ ꓡꓰ ꓙꓳ ꓥ꓾ ꓮꓸ ꓟꓴ ꓥꓪ ꓛꓲ ꓙꓳ ꓥ꓿ ꓮ ꓡꓲ ꓥ ꓟꓲ ꓣꓳ ꓠꓽ ꓫꓵꓻ ꓖꓴ ꓡꓰ ꓓꓴ ꓔꓲ ꓥ ꓠꓬꓲ ꓜꓰꓻ ꓞꓹ ꓟ ꓮꓸ ꓟꓴ ꓕꓱ ꓥꓪ ꓛꓲ ꓔꓯ ꓬꓲ ꓜꓶꓽ ꓢꓴ ꓥꓪ ꓣꓳ ꓧꓪ ꓢꓲ ꓠꓲ ꓫꓵꓻ ꓡꓰ ꓟꓯꓼ ꓗꓪ ꓮ ꓡꓲ ꓥ ꓟ ꓔꓱꓹ ꓠꓬꓲ ꓜꓲ ꓝꓲ ꓡꓯ ꓐꓯ ꓡꓳ꓿ ꓖꓳ ꓡꓱ ꓠꓬ ꓮꓸ ꓟꓴ ꓖꓽ ꓡꓰ ꓠꓬꓲ ꓟ ꓙꓽ ꓖꓶ ꓝꓲ ꓐꓷ ꓪꓽ ꓖꓶ ꓙꓳ ꓐꓷ ꓠꓬꓲ ꓟ ꓔꓲ ꓠꓽ ꓠꓲ ꓮꓸ ꓟꓴ ꓥꓪ ꓟ ꓟ ꓠꓲ ꓜꓶꓽ ꓢꓲ ꓠꓲ ꓖꓰ ꓝꓲ ꓐꓷ꓿ ꓫꓵꓻ ꓡꓰ ꓟꓯꓼ ꓒꓱ ꓔꓯ ꓕ ꓠꓬꓲ ꓙꓰ ꓠꓹ ꓟ ꓪ ꓔꓲ ꓡꓰ ꓕꓵꓼ ꓪ ꓖꓶ ꓡꓳ꓿ ꓮꓸ ꓫꓵ ꓬꓰ ꓥ ꓟꓲ ꓪ ꓔꓲ ꓒ ꓖꓶ ꓞꓳ ꓟꓶ ꓟꓽ ꓥ꓿ ꓮꓽ ꓘꓶꓸ ꓓꓶꓽ ꓡꓯꓽ ꓘꓳ ꓝꓳꓸ ꓫꓬ ꓠꓲ ꓕꓲ ꓜꓴꓽ ꓟ ꓔ ꓔꓲ ꓬꓲ ꓪꓽ ꓕꓴ ꓫꓵꓽ ꓮꓽ ꓔꓳ ꓗꓶꓸ ꓓꓳ ꓫꓵꓽ ꓐꓯ ꓢꓲ ꓠꓲ ꓕꓱ ꓡꓱ ꓛꓬꓻ ꓬꓲ ꓠꓬꓲ ꓕꓽ ꓠꓽ ꓠꓲ ꓠꓯꓸ ꓪꓽ ꓖꓶ ꓠꓲ ꓮꓽ ꓜ ꓮꓽ ꓜ ꓪꓴꓸ ꓡꓰ ꓛꓬꓻ ꓬꓲ ꓝꓲ ꓪ꓿ ꓪꓴꓸ ꓡꓰ ꓕ ꓠꓬꓲ ꓙꓰ ꓠꓹ ꓟ ꓪ ꓔꓲ ꓡꓰ ꓕꓵꓼ ꓪ ꓖꓶ ꓡꓳ꓿ ꓬꓲ ꓪꓽ ꓠꓬ ꓬꓴ-ꓔ ꓬꓲꓼ ꓟ ꓘꓶꓽ ꓗꓪ ꓛꓲ ꓮꓸ ꓟꓴꓽ ꓟ ꓜꓲꓽ ꓢꓲ ꓕꓲ ꓙꓱ ꓡꓱꓸ ꓗꓪ ꓮꓸ ꓙꓬ ꓬꓲ ꓡꓳ ꓐꓱ ꓘꓶꓽ ꓖꓴ ꓫꓵꓽ ꓟ ꓠꓯ ꓣꓱ ꓡꓳ ꓟ ꓗꓪ ꓛꓲ ꓫꓵꓻ ꓡꓰ ꓬꓰ ꓟꓯꓼ ꓜꓴ ꓐꓴ ꓛꓰꓹ ꓙꓰ ꓕꓯ ꓡꓳ ꓔ ꓬꓰ ꓟ ꓶꓼ ꓓꓴ ꓖꓪꓽ ꓓꓴ ꓐꓰ ꓟꓯꓼ ꓶꓻ ꓔꓯ ꓟꓳꓻ ꓡꓰ ꓠꓬꓲ ꓚꓱꓹ ꓬꓲꓼ ꓙꓰ ꓢꓲ ꓪ ꓔꓲ ꓔꓯ ꓕꓱ ꓡꓱ ꓐꓯ ꓖꓶ ꓡ ꓡꓳ꓿ 16 ꓝꓲꓸ ꓗꓪ ꓖꓳ ꓕꓯ ꓢ-ꓟ-ꓡꓲ ꓡꓳ ꓒꓱ ꓢꓴ ꓮꓽ ꓙꓵ ꓠꓬ ꓫꓲ-ꓡꓲ-ꓬ ꓟꓯꓼ ꓒꓱ ꓗꓪ ꓔꓷꓹ ꓙꓰ ꓢꓲ ꓖꓳ ꓗꓪ ꓙꓳˍ ꓟ ꓖꓴꓽ ꓙꓴꓽˍ ꓐꓰ ꓜꓽ ꓓꓴ ꓮꓽ ꓙꓵ ꓑꓱꓸ ꓔꓯꓹ ꓡ ꓢꓲ ꓠꓬꓲ ꓬꓰ-ꓧꓳ-ꓧꓪ ꓐꓯ ꓗꓷ ꓟ ꓡꓰ ꓐꓰ ꓮꓸ ꓓꓲꓽ ꓙꓲˍ ꓟ ꓫꓪ ꓠꓬꓲꓽ ꓒꓲꓽ ꓠꓬ ꓒꓴ ꓕꓲ ꓫꓱ ꓘꓶꓻ ꓡꓶꓽ꓾ ꓜꓴꓻ ꓡꓲ ꓒꓲꓽ ꓟˍ ꓟꓲ ꓕꓲ ꓫꓱ ꓘꓶꓻ ꓡꓶꓽ ꓐꓰ ꓪꓴꓽˍ ꓡꓳ꓿ ꓬꓲ ꓟꓳꓻ ꓠꓴ ꓬꓲ ꓟꓳꓻ ꓠꓴ ꓧꓪ ꓟꓶ ꓕꓯ ꓗꓷ ꓪꓴꓸ ꓟ ꓠꓽ ꓶꓻ ꓡꓯꓼ ꓬꓲ ꓙꓵꓻ ꓥ ꓐꓯ ꓢꓲ ꓠꓲ ꓕꓲ ꓐꓱ ꓠꓲ ꓑꓱꓸ ꓔꓯꓹ ꓬꓲ ꓢꓲ ꓖꓪ ꓗꓹ ꓘꓶꓽ ꓡꓳ ꓒꓱ ꓗꓹ ꓘꓶꓽ ꓗꓪ ꓡꓰ ꓪꓴꓽ ꓡ ꓐꓷ꓿ ꓬꓲ ꓪꓴꓽ ꓢꓴ ꓡꓰ ꓮꓽ ꓔꓳ ꓖꓴ ꓕꓲ ꓓꓰꓽ ꓟ ꓟꓳꓻ ꓮꓸ ꓫꓵ ꓓꓴ ꓪꓴꓽ ꓙꓳ ꓐꓯ꓿ ꓪꓴ-ꓢ ꓠꓲ ꓮꓽ ꓔꓳ ꓶꓼ ꓤ ꓫꓱꓹ ꓤ ꓖꓴ ꓡ ꓓꓴ ꓟ ꓔꓯ ꓶꓻ ꓡꓯꓼ ꓕꓽ ꓒꓳꓹ ꓠꓬ ꓐꓯ ꓠꓯ ꓔ ꓪꓳ ꓫꓵ ꓕꓲ ꓜꓴ ꓟ ꓔꓯ ꓖꓳ ꓡꓱ ꓥ ꓟꓲ ꓳ ꓡꓱ ꓬꓰ ꓡ ꓓꓴ ꓬꓰ ꓓꓴ ꓟ ꓔꓯ ꓪꓴ-ꓢ ꓢꓷꓸˍ ꓟ ꓑꓶꓸ ꓓꓴ ꓠꓲ ꓢꓷꓸ ꓡꓰ ꓓꓴ ꓐꓱ ꓶ ꓬꓰ ꓠꓹ ꓟ ꓜꓴꓻ ꓡꓲ ꓒꓲꓽ ꓟ ꓔꓯ ꓕꓲ ꓫꓱ ꓘꓶꓻ ꓡꓶꓽ꓿ 17 ꓝꓲꓸ ꓗꓪ ꓬꓲ-ꓢꓷ-ꓡꓰ ꓪ ꓔꓲ ꓡꓰ ꓬꓲ-ꓡꓲ-ꓫꓸ ꓔꓯ ꓣꓴ ꓬꓰˍ ꓐꓰ ꓙꓰˍ ꓕꓯ ꓬꓲ ꓔꓯ ꓛꓳ ꓙꓰˍ ꓟ ꓟꓯꓼ ꓢꓲꓽ ꓒ ꓖꓳ ꓕꓲ ꓣꓳ ꓠꓬ ꓖꓳ ꓕꓲ ꓠꓬꓲ ꓗꓪ ꓡꓳ ꓒꓱ ꓗꓹ ꓘꓶꓽ ꓦꓴ ꓠꓬꓹ ꓢꓴ ꓬꓰ ꓔꓬ ꓢꓲ ꓞꓳ ꓜꓴꓻ ꓡꓰ ꓠꓴ ꓓꓵꓽ ꓠꓲꓹ ꓥ ꓓꓵꓽ ꓠꓲꓹ ꓥ ꓓꓵꓽ ꓬꓯꓼ ꓗꓷ ꓢꓲ ꓠꓬꓲ ꓕꓳꓼ ꓢꓰꓼ ꓗꓷꓳ ꓐꓯˍ ꓥ ꓕꓱ꓿ ꓖꓳ ꓡꓱ ꓓꓵꓽ ꓑ ꓬꓲ ꓕꓽ ꓠꓽ ꓠꓲ ꓔꓴ ꓡ ꓠꓬꓲ ꓟ ꓟꓶ ꓕꓽ ꓖꓳ ꓟ ꓠꓲ ꓕꓳꓼ ꓠꓲ ꓠꓬꓲ ꓟ ꓠꓲ ꓕꓳꓼ ꓠꓲ ꓕꓳꓼ ꓠꓬꓲ ꓢꓰꓼ ꓐꓷ ꓕꓱ ꓟꓳꓻ ꓠꓽ ꓠꓲ ꓟꓳꓻ ꓡꓰ ꓪ꓿ ꓪꓴ-ꓢ ꓡ ꓞꓳ ꓬꓲ-ꓡꓲ-ꓫꓸ ꓐꓯ ꓗꓷ ꓟ ꓡꓰ ꓐꓰ ꓗꓷ ꓡꓰꓳ꓿ ꓕꓱ ꓟ ꓠꓬ ꓪ ꓔꓲ ꓔꓯ ꓪꓴ-ꓢ ꓡꓰ ꓡ ꓞꓳ ꓡꓰ ꓢ ꓖꓶ ꓕꓲ ꓠꓬꓲ ꓕꓱ ꓕꓲ ꓝꓲꓸ ꓗꓪ ꓪꓴ-ꓢ ꓬꓲ ꓡ ꓞꓳ ꓡꓰ ꓢ ꓖꓶ ꓕꓲ ꓠꓬꓲ ꓗꓪ ꓕꓱ ꓕꓲ ꓝꓲꓸ ꓗꓪ ꓢ-ꓟ-ꓡꓲ ꓡꓳ ꓒꓱ ꓗꓹ ꓘꓶꓽ ꓗꓪ ꓮꓸ ꓓꓲꓽ ꓙꓵꓻˍ ꓟ ꓫꓪ ꓧꓶꓽ ꓠꓬꓲꓽ ꓒꓲꓽ ꓠꓬ ꓕꓲ ꓫꓱ ꓘꓶꓻ ꓡꓶꓽ꓾ ꓜꓴꓻ ꓟ ꓡꓲ ꓒꓲꓽˍ ꓟꓲ ꓕꓲ ꓫꓱ ꓘꓶꓻ ꓡꓶꓽ ꓪꓴꓽˍ ꓥꓳ ꓐꓯˍ ꓟ ꓡꓰ ꓐꓰ ꓒꓬꓱꓼ ꓡ ꓟ ꓥꓳ꓿ ꓪ ꓔꓲ ꓔꓯ ꓔ ꓙ ꓟꓯꓼ ꓢꓲꓽ ꓒ ꓖꓳ ꓕꓲ ꓣꓳ ꓡꓰ ꓬꓲ-ꓡꓲ-ꓫꓸ ꓔꓯ ꓬꓰ-ꓧꓳ-ꓧꓪ ꓡꓰ ꓟꓴꓽ ꓗꓪ ꓗꓹ ꓘꓶꓽ ꓒꓴ ꓩꓴ ꓡ ꓟꓲ ꓖꓳ ꓡꓱ ꓠꓬ ꓒꓬꓱꓼ ꓡ ꓟꓽ ꓓ ꓐꓯˍ ꓕꓯ ꓬꓲ-ꓡꓲ-ꓫꓸ ꓡꓰ ꓠꓴ ꓠꓬ ꓕꓱ ꓡꓱ ꓒꓬꓱꓼ ꓡ ꓟ ꓔꓯ ꓟꓳꓻ ꓪˍ ꓟꓲ ꓜꓽ ꓟꓽ ꓪ ꓐꓰ ꓐꓯ ꓖꓶ ꓗꓷ ꓟ ꓡꓰ ꓐꓰ ꓟꓯꓼ ꓢꓲꓽ ꓒ ꓖꓳ ꓕꓲ ꓣꓳ ꓔꓯ ꓠꓽ ꓡꓳ ꓒꓱ ꓗꓹ ꓘꓶꓽ ꓓꓴꓽ ꓗꓪ ꓑ ꓫꓬꓼ ꓐꓴ ꓡꓰ ꓕꓳꓼ ꓢꓰꓼ ꓗꓷˍ ꓡꓳ꓿ ꓬꓲꓼ ꓤ ꓠꓬꓲ ꓤ ꓐꓴ ꓡ ꓞꓳ ꓧꓪꓽ ꓜꓽ ꓗꓪ ꓛꓲ ꓐꓯˍ ꓟ ꓕꓱ ꓠꓬ ꓛꓲ ꓦꓲ ꓟꓶ ꓪꓴꓸ ꓫꓵꓽ ꓞꓳ ꓤ ꓮ ꓡꓲ ꓗꓷ ꓡꓰ ꓠꓬꓲ ꓬꓲ ꓪꓽ ꓕꓱ ꓠꓬ ꓜꓽ ꓠ ꓗꓷ ꓡꓰ ꓥ ꓐꓯ ꓕꓽ ꓙꓵꓽ ꓗ ꓐꓯ ꓟꓸ ꓕꓳ ꓶ 14 ꓕꓱ ꓗꓪ ꓙꓵꓽ ꓗ ꓐꓯ ꓟꓸ ꓕꓳ 14 ꓕꓱ 7 ꓝꓲꓸ ꓗꓪ ꓕꓱ ꓡꓰ ꓐꓯˍ ꓟ ꓕꓲ ꓟ ꓔꓯ ꓵ ꓠꓲ ꓥ꓿ ꓧꓶꓸ ꓕꓯ ꓟꓳ-ꓫꓲ ꓦꓬꓼ ꓠꓬꓲ ꓗꓪ ꓧꓶꓸ ꓕꓯ 300 ꓘꓳꓼ ꓟꓽ ꓞꓲ 400 ꓘꓳꓼ ꓛꓲ ꓕꓯ ꓡꓰ ꓪꓴ-ꓢ ꓡꓰ ꓐꓯ ꓔ ꓓꓴ ꓟ꓾ ꓟꓳ-ꓫꓲ ꓔꓯ ꓐꓯ ꓔ ꓓꓴ ꓟ꓾ ꓟꓳ-ꓫꓲ ꓠꓲ ꓕꓲ ꓚ ꓬꓲ-ꓢꓷ-ꓡꓰ ꓐꓴ ꓔꓯ ꓐꓯ ꓔ ꓓꓴ ꓕꓱ ꓡꓰ ꓐꓯ꓿ ꓙꓵꓽ ꓗ ꓐꓯ ꓟꓸ ꓕꓳ 28 ꓕꓱ ꓟ ꓔꓯ ꓧꓶꓸ ꓕꓯ ꓪꓵ-ꓢ ꓠꓲ ꓪꓴꓸ ꓕꓯ ꓢꓲ ꓕꓲ ꓟ ꓔꓯ ꓝꓸ ꓩꓴ ꓡ ꓠꓲ꓿ ꓙꓵꓽ ꓗ ꓐꓯ ꓟꓸ ꓕꓳ 28 ꓕꓱ 53 ꓝꓲꓸ ꓗꓪ ꓕꓱ ꓡꓰ ꓐꓯ꓿ ꓛꓴꓽ ꓙꓳ ꓢꓴ ꓡꓰ ꓠꓴ ꓪꓽ ꓔꓯ ꓗꓽ ꓚꓳꓸ ꓔ ꓕꓯ ꓦꓲ ꓟꓶꓼ ꓜꓲꓽˍ ꓟ ꓦꓲ ꓟꓶꓼ ꓜꓲꓽ ꓟꓽ ꓘꓴ ꓠꓬꓲ ꓠꓴ ꓪꓽ ꓠꓽ ꓬꓰ ꓧꓪꓽ ꓧꓪꓽ ꓡꓰ ꓠꓴ ꓪꓽ ꓔꓯ ꓖꓶ ꓡ ꓟ ꓠꓴ ꓪꓽ ꓮꓸ ꓐꓲ ꓮꓸ ꓟꓲꓽ ꓐꓴ ꓧꓪꓽ ꓜꓽˍ ꓥꓳ꓿ ꓕꓱ ꓟ ꓠꓬ ꓟꓽ ꓠ ꓡꓳꓸ ꓐꓷˍ ꓠꓬ ꓪꓴ-ꓢ ꓙꓵꓽ ꓗ ꓔꓯ ꓒꓳꓹ ꓔꓳꓹ ꓐꓷˍ ꓠꓬ ꓥꓶˍ ꓟ ꓕꓱ ꓟꓬ ꓫꓵꓽ ꓠꓬ ꓠꓴ ꓪꓽ ꓔꓯ ꓗꓷ ꓡꓰˍ ꓥꓳ꓿ ꓠꓴ ꓪꓽ ꓠꓬ ꓡꓳ ꓒꓱ ꓗꓪ ꓔꓬ ꓟꓲ ꓦ ꓟꓲ ꓦ ꓐꓽ ꓗꓪ ꓔꓬ ꓟꓲ ꓙꓱꓽ ꓘꓶꓽ ꓶꓼ ꓡꓰˍ ꓥꓳ ꓐꓯ ꓫꓵꓽ꓿ ꓙꓵꓽ ꓗ ꓐꓯ ꓟꓸ ꓕꓳ 28 ꓕꓱ 15 ꓝꓲꓸ ꓗꓪ ꓚꓳ ꓪꓴꓸ ꓔꓴ ꓢꓲ ꓠꓲ ꓪꓴꓸ ꓕꓲ ꓕꓱ ꓟ ꓙꓵꓽ ꓪꓵ ꓖꓴ ꓟꓽ ꓓ꓿ ꓠꓴ ꓪꓽ ꓠꓬ ꓥꓶˍ ꓟ ꓬꓰ ꓢꓲ ꓬꓰ ꓧꓪꓽ ꓧꓪꓽ ꓗꓪ ꓐꓰ ꓧꓹ ꓙꓰ ꓐꓷˍ ꓠꓬ ꓠꓴ ꓪꓽ ꓬꓰˍ ꓟ ꓮꓽ ꓙꓵ ꓗꓪ ꓪꓴ-ꓢ ꓡꓰ ꓬꓲ ꓙꓱꓽ ꓘꓶꓽˍ ꓐꓰ ꓘꓶꓻ ꓡꓶꓽ ꓓꓴˍ ꓐꓰ ꓢꓲꓽ ꓛꓲꓽ ꓓꓴ ꓔꓳꓹ ꓜꓳꓽ ꓢꓲ ꓠꓬꓲ ꓠꓴ ꓪꓽ ꓠꓬ ꓠꓲꓹ ꓞꓹ ꓞꓹ ꓟꓶꓽ ꓬꓰˍ ꓥꓳ ꓕꓱ ꓡꓰ ꓐꓯˍ꓿ ꓳ ꓟ ꓒ ꓕꓬ ꓮ ꓟꓶ ꓪꓵꓽˍ ꓓꓴ ꓕꓲ ꓘꓶꓽ ꓟ ꓠꓯ ꓠꓲ ꓮꓽ ꓢꓳ ꓬꓲ-ꓡꓲ-ꓫꓸ ꓦꓬꓼ ꓠꓬꓲ ꓗꓪ ꓔꓳꓹ ꓜꓳꓽ ꓓꓴ ꓟ ꓤ ꓠꓱ ꓧꓪꓽ ꓜꓽ ꓗꓪ ꓛꓲ ꓐꓯ ꓓꓴ ꓟ ꓟꓳ-ꓫꓲ ꓠꓲ ꓐꓯ ꓔ ꓟ ꓐꓯ ꓘꓶꓽ ꓙꓳˍ ꓟ ꓪꓴ-ꓢ ꓚꓱꓹ ꓗꓪ ꓐꓰ ꓧꓹ ꓙꓰ ꓐꓷˍ ꓠꓬ ꓪꓴ-ꓢ ꓡꓰ ꓠꓴ ꓪꓽ ꓔꓯ ꓖꓶ ꓡ ꓟ ꓶꓼ ꓤ ꓫꓱꓹ ꓤ ꓠꓴ ꓪꓽ ꓮꓸ ꓐꓲ ꓮꓸ ꓟꓲ ꓐꓴ ꓬꓲ ꓧꓪꓽ ꓜꓽˍ ꓥꓳ꓿ ꓦꓬꓼ ꓠꓬꓲ ꓖꓳ ꓟ ꓗꓪ ꓠꓴ ꓪꓽ ꓗꓳ ꓡꓳ ꓗꓪ ꓮꓸ ꓓꓲꓽ ꓠꓲꓹ ꓠꓴꓽ ꓢꓴˍ ꓐꓰ ꓠꓲꓹ ꓟ ꓙꓵꓻ ꓢꓴ ꓕꓲ ꓣꓳ ꓙꓳˍ ꓐꓯ ꓐꓯ ꓖꓶ ꓠꓲ ꓬꓲ ꓬꓲꓼ ꓬꓲ ꓠꓬꓲ ꓐꓴˍ ꓐꓰ ꓬꓲ ꓦꓲ ꓢꓲ ꓟ ꓐꓰ ꓬꓲ ꓤ ꓬꓲ ꓠꓱ ꓐꓴ ꓔꓯ ꓟꓳꓸ ꓫꓱꓸ ꓤ ꓠꓲꓹ ꓖꓴ ꓡꓰ ꓢꓲ ꓠꓲ ꓬꓲ ꓚꓲ ꓛꓬ ꓤ ꓠꓱ ꓧꓪꓽ ꓜꓽ ꓥ ꓟꓲ ꓬꓲ ꓤ ꓟꓶ ꓐꓰ ꓬꓲ ꓫꓵꓽ ꓤ ꓧꓪ ꓤ ꓐꓰ ꓜꓰꓻ ꓞꓹ ꓟ ꓤ ꓠꓱ ꓐꓴ ꓔꓯ ꓖꓶ ꓤ ꓟꓽ ꓬꓯꓼ ꓐꓰ ꓗꓷ ꓡꓰˍ ꓥꓳ꓿ ꓥ ꓕꓲ ꓣꓳ ꓡꓰ ꓜꓽ ꓓꓴ ꓥ ꓤ ꓠꓱ ꓕꓱ ꓟ ꓠꓽ ꓠꓲ ꓐꓯ ꓢꓲ ꓠꓲ ꓤ ꓠꓱ ꓕꓲ ꓣꓳ ꓟ ꓢꓰꓼ ꓢꓲ ꓖꓪ ꓟꓽ ꓪꓴꓸ ꓚꓬ ꓢꓲ ꓠꓲ ꓟꓽ ꓪꓴꓸ ꓟꓽ ꓪꓴꓸ ꓘꓴꓽ ꓤ ꓠꓬꓲ ꓫꓵꓽ ꓕꓲ ꓦꓲ ꓕꓲ ꓠꓱ ꓢꓴ ꓔꓯ ꓡꓰ ꓤ ꓠꓱ ꓧꓪꓽ ꓟ ꓟꓽ ꓜꓽ ꓝꓲ ꓬꓲ ꓕꓲ ꓣꓳ ꓡꓰ ꓜꓽ ꓥ ꓐꓯꓳ ꓫꓵꓽ꓿ ꓪꓴꓸ ꓠꓬꓲ ꓗꓪ ꓛꓲ ꓜꓽ ꓟ ꓔꓯ ꓧꓪꓽ ꓜꓽ ꓟ ꓔꓯ ꓚꓲ ꓛꓬ ꓢꓯꓼ ꓟꓬ ꓚꓬꓴ ꓓꓴ ꓟ ꓔꓯ ꓟꓬ ꓦꓯꓸ ꓟ ꓓꓯ ꓡ ꓥ ꓐꓯ ꓫꓵꓽ꓿ ꓙꓳ ꓓꓴ ꓓꓽ ꓟ ꓥ꓿ ꓕꓱ ꓡꓱ ꓫꓵꓽ ꓖꓳ ꓟ ꓠꓴ ꓪꓽ ꓪꓵ ꓠꓯ ꓫꓵ ꓠꓬ ꓒ ꓡꓳ ꓪꓯ ꓠꓬ ꓙꓳ ꓙꓳ ꓡꓰ ꓔꓲ ꓥꓳ꓿ ꓖꓳ ꓡꓱ ꓪꓴ-ꓢ ꓐꓯ ꓠꓬ ꓥꓪ ꓐꓯ ꓘꓶ ꓥꓪ ꓟꓸ ꓘꓶ ꓔꓯ ꓒꓵꓽ ꓛꓳ ꓠꓬ ꓶꓼ ꓛꓳ ꓫꓱꓹ ꓛꓳ ꓟ ꓠꓬ ꓕꓱ ꓟꓬ ꓫꓵꓽ ꓐꓯ ꓢꓲ ꓠꓲ ꓐꓯ ꓔ꓿ ꓟꓽ ꓒꓵꓽ ꓛꓳ ꓥꓪ ꓐꓰ ꓧꓹ ꓙꓰ ꓐꓯ ꓠꓬ ꓠꓴ ꓪꓽ ꓔꓯ ꓥꓪ ꓟꓽ ꓩꓴ ꓗꓷ꓿ ꓖꓳ ꓡꓱ ꓓꓶꓽ ꓠꓲ ꓖꓳ ꓡꓱ ꓓꓶꓽ ꓠꓲ ꓠꓲꓹ ꓟ ꓟꓽ ꓡꓶꓸ ꓡ ꓕ ꓑꓳꓸ ꓡꓯꓼ ꓫꓵ ꓡꓯꓼ ꓫꓵ ꓟꓸ ꓓꓴ ꓥ꓾ ꓡꓯꓼ ꓫꓵ ꓡꓯꓼ ꓫꓵ ꓓꓶꓽ ꓓꓴ ꓥ꓿ ꓪꓴ-ꓢ ꓠꓬ ꓠꓲꓹ ꓜꓳꓽ ꓡꓰ ꓓꓶꓽ ꓟꓽ ꓥ꓿ ꓒꓳꓹ ꓡ ꓝꓲ ꓐꓯ ꓢꓲ ꓠꓲ ꓓꓶꓽ ꓪꓴ ꓫꓵꓽ ꓥ ꓕꓱ ꓡꓱ ꓐꓯ꓿ ꓮ ꓕꓯ ꓫꓵꓽ ꓕꓱ ꓟꓶꓽ ꓗꓪ ꓛꓲ ꓣꓳ ꓕꓲ ꓑ ꓪꓵ ꓗꓷ ꓕꓯ ꓠꓽ ꓠꓲ ꓪ ꓔꓲ ꓖꓳ ꓟ ꓠꓲꓹ ꓟ ꓡꓶꓸ ꓡꓳ ꓖꓶ ꓟꓽ ꓐꓯ꓿ ꓕꓲ ꓘꓶꓽ ꓤ ꓐꓯ ꓓꓴ ꓟ ꓪ ꓔꓲ ꓒ ꓠꓲ ꓬꓲ ꓖꓽ ꓚꓬ ꓡ ꓞꓳ ꓢꓰꓼ ꓞꓳ ꓝꓲ ꓩꓴ ꓡ ꓕꓯ ꓬꓲ ꓐꓯ ꓞꓲꓼ ꓟ ꓚꓵꓹ ꓧꓽ ꓢꓯꓸ ꓠꓲ ꓠꓲꓹ ꓟ ꓫꓸ ꓠꓲ ꓮ ꓠꓯ ꓣꓳ ꓡꓳ ꓒꓱ ꓟ ꓠꓽ ꓣꓳ ꓟꓵ ꓣꓳ ꓡꓳ ꓢꓴ ꓠꓽ ꓮ ꓡꓲ ꓪꓴꓽ ꓛꓲ ꓗꓪ ꓛꓲ ꓔꓲ ꓫꓸ ꓘꓶꓻ ꓓꓴ ꓗꓪ ꓞꓰꓻ ꓛꓲ ꓬꓰ ꓟꓲ ꓐꓯ ꓢꓲ ꓠꓲ ꓪ ꓔꓲ ꓒ ꓡꓰ ꓠꓲ ꓫꓸ ꓙꓽ ꓐꓯ ꓞꓲꓼ ꓖꓪ ꓟ ꓐꓯ ꓓꓳ ꓡ ꓥ꓿ ꓳ ꓡꓱ ꓐꓯ ꓬꓲ ꓖꓶ ꓠꓬ ꓔꓲ ꓠꓽ ꓠꓲ ꓠꓲꓹ ꓟ ꓡ ꓢꓲ ꓠꓲ ꓠꓲꓹ ꓟ ꓟ ꓬꓰ ꓟꓽ ꓜꓳꓽ ꓬꓲ ꓐꓴ ꓐꓯ ꓓꓳ ꓟ ꓙꓽ ꓟꓶ ꓟ ꓬꓲ ꓫꓵꓻ ꓮꓽ ꓔꓲ ꓙꓳ ꓧꓪ ꓠꓲ ꓡ ꓞꓳ ꓝꓲ ꓩꓴ ꓡ ꓕꓯ ꓠꓴ ꓖꓶ ꓫꓸ ꓙꓽ ꓗꓴꓸ ꓔ ꓐꓷ ꓐꓯ ꓡꓰ ꓐꓯ ꓠꓳ ꓫꓵꓽ ꓕꓱ ꓗꓪ ꓕꓲ ꓘꓶꓻ ꓤ ꓕꓲ ꓙꓳ ꓥ꓿ ꓠꓲꓹ ꓟ ꓡꓶꓸ ꓔ ꓐꓯ ꓫꓵꓽ ꓒꓳꓹ ꓬꓲꓼ ꓡ ꓐꓯ ꓫꓵꓽ ꓟꓽ ꓙꓳ꓿ ꓟꓽ ꓙꓳ ꓐꓯ ꓥ ꓟꓲ ꓬꓲ ꓪꓽ ꓖꓳ ꓠꓬ ꓛꓲ ꓫꓸ ꓙꓵ ꓟꓶ ꓙꓲ ꓟ ꓔꓳꓹ ꓜꓳꓽ ꓕꓯ ꓪꓴ-ꓢ ꓠꓲ ꓬꓲꓻ ꓙ ꓡ ꓕꓽ ꓕꓱ ꓮ ꓠꓬ ꓜꓳꓽ꓿ ꓪꓴ-ꓢ ꓬꓲꓻ ꓙ ꓡ ꓓꓴ ꓟ ꓔꓯ ꓟꓽ ꓠꓵ꓿ ꓟꓴꓽ ꓗꓪ ꓗꓹ ꓘꓶꓽ ꓒꓴ ꓡ ꓡꓰ ꓠꓲ ꓜꓽ ꓪ ꓟꓽ ꓓ ꓐꓯ ꓓꓴ ꓟ ꓕꓱ ꓜꓽ ꓪ ꓓꓻ ꓠꓬ ꓪꓴ-ꓢ ꓬꓲꓻ ꓡ ꓕꓽ ꓪꓴ-ꓢ ꓔꓯ ꓒꓳꓹ ꓬꓲꓼ ꓡꓯ ꓟꓵ ꓐꓯ ꓢꓲ ꓠꓲ ꓪꓴ-ꓢ ꓠꓲ ꓬꓲ ꓪꓽ ꓔꓯ ꓬꓲꓼ ꓡꓯ ꓬꓲꓼ ꓡꓯ ꓐꓯ ꓟ ꓪꓴ-ꓢ ꓡꓯ ꓖꓳꓼ ꓗꓪ ꓠꓽ ꓠꓬꓹ ꓙꓲˍ ꓟ ꓟꓵꓽ ꓥ ꓐꓯ ꓓꓴ ꓟ ꓪꓴꓸ ꓔꓬ ꓟ ꓟꓸ ꓟꓽ ꓠꓻ ꓟ ꓦꓬꓼ ꓠꓬꓲ ꓗꓪ ꓥ ꓟꓲ ꓕꓱ ꓡꓱ ꓔꓲ ꓪꓴ-ꓢ ꓠꓽ ꓡꓯꓼ ꓫꓵ ꓙꓲˍ ꓟ ꓬꓰ ꓖꓶ ꓡꓯꓼ ꓫꓵ ꓕꓱ ꓡꓱ ꓧꓳꓽ ꓔꓯꓹ ꓬꓲꓼ ꓡ ꓟ ꓬꓲ ꓚꓱꓹ ꓫꓬꓹ ꓖꓶˍ ꓟ ꓣꓳ ꓕꓱ ꓡꓱ ꓟꓳˍ ꓥ꓿ ꓖꓳ ꓡꓱ ꓠꓬꓲ ꓬꓲꓼ ꓤ ꓠꓬꓲ ꓤ ꓐꓴ ꓬꓲ-ꓡꓲ-ꓫꓸ ꓟꓷꓽ ꓠꓷꓹ ꓝꓸ ꓘꓶꓽ ꓠꓬ ꓮꓽ ꓙꓵ ꓐꓲ ꓡ ꓪ꓿ ꓪꓴ-ꓢ ꓠꓲ ꓒ ꓕꓲ ꓖꓶ ꓕꓽ ꓡ ꓝꓲ ꓐꓯ ꓓꓴ ꓟ ꓔ ꓟ ꓩꓴ ꓓꓰ ꓢꓴ ꓔꓯ ꓖꓶ ꓜꓱꓽ ꓠꓸ ꓢꓲꓽ ꓐꓷ꓿ ꓪꓴ-ꓢ ꓡ ꓞꓳ ꓐꓯ ꓕꓽ ꓠꓽ ꓠꓲ ꓬꓲ-ꓡꓲ-ꓫꓸ ꓕꓲ ꓣꓳ ꓥꓳ꓿ ꓖꓪ ꓔ ꓟ ꓩꓴ ꓓꓰ ꓢꓴ ꓡꓲ ꓣꓳ ꓟ ꓬꓲ ꓪꓽ ꓠꓲꓹ ꓟ ꓮ ꓡꓲ ꓔ ꓓꓴ ꓟ ꓠꓽ ꓣꓳ ꓔꓯ ꓟꓽ ꓐꓯ ꓖꓶ ꓡ ꓥ ꓟꓲ ꓬꓲ ꓪꓽ ꓬꓲ ꓓꓳ ꓡ ꓟ ꓟꓲ ꓔꓯ ꓢꓪ ꓕꓽ ꓪꓴ-ꓢ ꓔꓯ ꓖꓶ ꓓꓵꓽ ꓙ ꓗꓴꓸ ꓔ ꓫꓵꓽ ꓡꓲ ꓣꓳ ꓥ ꓐꓷ꓿ ꓚꓲ ꓛꓬ ꓖꓶ ꓦꓲ ꓟꓶꓽ ꓫꓵꓻ ꓠꓬꓹ ꓓꓴ ꓟ ꓓꓰꓽ ꓖꓶ ꓟꓽ ꓞꓲ꓿ ꓬꓲ ꓪꓽ ꓖꓶ ꓜꓽ ꓓꓴ ꓟ ꓜꓽ ꓐꓳ ꓡꓰ ꓢꓲ ꓠꓲ ꓮꓽ ꓔꓲ ꓖꓶ ꓛꓬ ꓪ ꓬꓲ ꓕꓽ ꓠꓽ ꓠꓲ ꓛꓳꓽ ꓒꓯꓹ ꓐꓱ ꓶ ꓖꓶ ꓠꓲ ꓓꓵꓽ ꓙ ꓙ ꓓꓴ ꓬꓰ ꓡꓯ꓿ ꓐꓯ ꓢꓲ ꓠꓲ ꓪꓴꓸ ꓠꓬ ꓕꓲ ꓒꓵꓽ ꓟ ꓠꓽ ꓕꓲ ꓡꓳ ꓒꓱ ꓔꓯ ꓚꓳꓸ ꓜꓲ ꓔ ꓟ ꓟꓯꓼ ꓜꓴ ꓟ ꓠꓽ ꓗꓷ ꓜꓽ ꓟ ꓡꓰ ꓜꓽ ꓖꓴ ꓟꓽ ꓓ ꓢꓲ ꓠꓲ ꓠꓬꓲꓽ ꓒꓲꓽ ꓟ ꓢꓲ ꓠꓲ ꓫꓪ ꓧꓶ ꓕꓲ ꓫꓴ ꓘꓶꓻ ꓡꓶꓽ ꓜꓴ ꓡꓲ ꓒꓲꓽ ꓟ ꓡ ꓕꓲ ꓐꓳ ꓠꓽ ꓔꓲ ꓟꓽ ꓙꓳ ꓢꓲ ꓕꓲ ꓗꓰꓼ ꓛꓲ ꓙꓳ ꓥ ꓟꓽ ꓥ꓿ ꓕꓲ ꓐꓳ ꓟ ꓠꓽ ꓠꓬ ꓒꓲꓽ ꓙꓳ ꓦꓰꓼ ꓒꓲꓽ ꓙꓳ ꓟꓽ ꓥ꓿ ꓕꓲ ꓐꓳ ꓟ ꓠꓬ ꓦꓰꓼ ꓒꓲꓽ ꓥ ꓕꓽ ꓜꓽ ꓒꓴ ꓕꓲ ꓐꓳ ꓟ ꓪꓴꓸ ꓡꓰ ꓕꓲ ꓐꓶꓽ ꓟ ꓔꓯ ꓜꓴ ꓟ ꓔꓯ ꓟꓽ ꓥ꓿ ꓠꓬꓲꓽ ꓫꓴ ꓘꓶꓻ ꓕꓲ ꓫꓴ ꓘꓶꓻ ꓡꓶꓽ ꓮ ꓕꓽ ꓫꓪ ꓟ ꓠꓽ ꓠꓬ ꓔꓲ ꓟꓬꓽ ꓠꓬꓲ ꓧꓪ ꓫꓸ ꓔ ꓟ ꓑꓶꓸ ꓓꓴ ꓪꓴꓸ ꓟ ꓠꓬꓲꓽ ꓒꓲꓽ ꓟ ꓔꓯ ꓕꓲ ꓫꓴ ꓘꓶꓻ ꓡꓶꓽ꓿ ꓪꓴꓸ ꓠꓬꓲ ꓗꓪ ꓛꓲ ꓮꓽ ꓙꓵ ꓢꓲ ꓜꓽ ꓡꓳꓼ ꓡꓰ ꓗꓪ ꓛꓲ ꓪꓴꓽ ꓡꓲ ꓪꓴꓽ ꓓꓴ ꓙꓳ ꓗꓪ ꓛꓲ ꓪꓴ-ꓢ ꓠꓲ ꓧꓳꓸ ꓧꓳꓽ ꓩꓴ ꓖꓶ ꓡ ꓓꓴ ꓟ ꓔꓯ ꓮꓽ ꓙꓵ ꓢꓴ ꓠꓽ ꓮ ꓠꓯ ꓐꓯ ꓢꓲ ꓓꓵꓽ ꓙꓽ ꓟꓶ ꓠ ꓔꓳ ꓫꓵꓽ ꓓꓵꓽ ꓙꓽ ꓟꓶ ꓡꓰ ꓪꓴꓽ ꓖꓶ ꓟꓽ ꓐꓯ ꓫꓸ ꓟꓴ ꓐꓱ ꓫꓵꓽ ꓫꓸ ꓪ ꓘꓶꓽ ꓖꓶ ꓔꓯ ꓗꓪ ꓟꓽ ꓙꓳ꓿ ꓫꓸ ꓟꓴ ꓡꓰ ꓐꓯ ꓟꓽ ꓗꓴꓸ ꓔꓳ ꓫꓵꓽ ꓞꓳ ꓤ ꓔꓯ ꓪꓴ-ꓢ ꓠꓲ ꓫꓱꓸ ꓤ ꓗꓴꓸ ꓔ ꓢꓲꓽ ꓐꓷ꓿ ꓠꓬꓲꓸ ꓠꓬꓲ ꓣꓳ ꓗꓳ ꓡꓳ ꓗꓪ ꓓꓵꓽ ꓙꓽ ꓠꓬꓲ ꓕꓯ ꓪꓴ-ꓢ ꓠꓽ ꓥꓪ ꓔꓯ ꓕꓲ ꓫꓵꓽ ꓔꓲ ꓗꓹ ꓟꓽ ꓛꓵꓽ ꓛꓵꓽ ꓪꓴ-ꓢ ꓠꓬ ꓥꓪ ꓔꓯ ꓕꓲ ꓫꓵꓽ ꓖꓳ ꓫꓵꓽ ꓔꓳꓹ ꓜꓳꓽ ꓟ ꓫꓸ ꓙꓵ ꓟꓶꓽ ꓙꓵ ꓟ ꓗꓪ ꓔꓳꓹ ꓜꓳꓽ ꓝꓲ ꓛꓲ ꓐꓯ ꓓꓴ ꓟ ꓠꓽ ꓣꓳ ꓕꓱ ꓡꓱ ꓓꓵꓽ ꓙꓽ ꓟ ꓬꓲ ꓫꓵꓽ ꓙꓳˍ ꓟꓽ ꓙꓳˍ ꓠꓴ ꓐꓯ ꓙꓳˍ ꓟꓽ ꓥ꓿ ꓥꓪ ꓮꓽ ꓙꓵ ꓢꓴ ꓔꓯ ꓢꓯꓼ ꓖꓶ ꓠꓲꓹ ꓫꓵ ꓓꓴ ꓟ ꓠꓽ ꓠꓲ ꓪꓴ-ꓢ ꓔꓯ ꓙꓳ ꓒꓵꓽ ꓟ ꓠꓬ ꓙꓳ ꓝꓲ ꓠꓽ ꓔ꓿ ꓪꓴ-ꓢ ꓐꓯ ꓘꓶ ꓔꓯ ꓠ ꓡꓳꓸ ꓟ ꓙꓳ ꓝꓲ ꓠꓽ ꓔ꓿ ꓖꓳ ꓡꓱ ꓥ ꓟꓲ ꓣꓳ ꓔꓯ ꓓꓶꓽ ꓠꓹ ꓟ ꓗꓸ ꓠꓹ ꓟ ꓓꓳꓽ ꓡꓰ ꓝꓲ ꓠꓹ ꓟ ꓠꓽ ꓢ-ꓓꓯ ꓕꓲ ꓣꓳ ꓡꓰ ꓚꓴꓽ ꓬꓲ ꓙꓳˍ ꓥ꓿ ꓪꓴ-ꓢ ꓠꓬ ꓕꓲ ꓫꓵꓽ ꓚꓴꓽ ꓬꓲ ꓟꓽ ꓙꓳˍ꓿ ꓣꓳ ꓔꓯ ꓖꓳ ꓔꓴ ꓠꓹ ꓟ꓾ ꓣꓳ ꓔꓯ ꓫꓱꓸ ꓤ ꓠꓹ ꓟ꓾ ꓣꓳ ꓔꓯ ꓛꓵꓽ ꓔꓴ ꓠꓹ ꓟ꓾ ꓲ ꓡꓯ ꓲ ꓡꓯ ꓮꓽ ꓐꓽ ꓦꓲ ꓗꓪ ꓲ ꓡꓯ ꓐꓯ ꓓꓴ ꓟ ꓠ ꓠꓹ ꓢꓴ ꓪꓴꓸ ꓔꓬ ꓫꓵꓽ꓿ ꓣꓳ ꓢꓲ ꓡ ꓟꓽ ꓫꓳ ꓟ ꓑꓶꓸ ꓓꓴ ꓫꓸ ꓙꓵˍ ꓟ ꓙꓳˍ ꓕꓽ ꓠꓽ ꓠꓲ ꓫꓸ ꓙꓵˍ ꓟ ꓗꓪ ꓛꓴꓽ ꓙꓳ ꓢꓴ ꓡꓯꓼ ꓚꓳ ꓡꓯꓼ ꓒꓯꓹ ꓗꓪ ꓔꓬ ꓕꓽ ꓛꓴꓽ ꓙꓳ ꓢꓴ ꓠꓲ ꓓꓶꓽ ꓖꓶ ꓓꓶꓽ ꓠꓸ ꓥꓳ ꓟ ꓢꓯꓸ꓾ ꓢ-ꓓꓯ ꓠꓲ ꓘꓶꓻ ꓡꓶꓽ ꓠꓸ ꓥꓳ ꓟ ꓢꓯꓸ꓿ ꓮ ꓕꓯ ꓕꓱ ꓗꓪ ꓢ-ꓟ-ꓡꓲ ꓡꓳ ꓒꓱ ꓟ ꓔꓯ ꓠꓽ ꓪꓴ-ꓢ ꓠꓲ ꓓꓶꓽ ꓫꓵꓽ ꓠꓬ ꓟꓽ ꓥ꓿ ꓛꓴꓽ ꓙꓳ ꓢꓴ ꓠꓲ ꓓꓶꓽ ꓡꓳ ꓫꓵꓽ꓿ ꓮꓸ ꓫꓵ ꓑꓶꓸ ꓓꓴ ꓛꓴꓽ ꓙꓳ ꓢꓴ ꓔꓯ ꓡꓯꓼ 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 ꓐꓯ ꓓꓴ ꓟ ꓗꓹ ꓘꓶꓽ ꓒꓴ ꓢꓴ ꓟ ꓠꓽ ꓬꓲ ꓪꓽ ꓔꓲ ꓥꓳ ꓡꓰ꓾ ꓬꓲ-ꓢꓷ-ꓡꓰ ꓑ ꓫꓬꓼ ꓐꓴ ꓔꓲ ꓥꓳ ꓡꓰ꓾ ꓮ ꓡꓲ ꓐꓯ ꓢꓲ ꓗꓹ ꓘꓶꓽ ꓒꓴˍ꓿ ꓥꓪ ꓠꓴꓽ ꓠꓬ ꓪꓴ-ꓢ ꓠꓴ ꓔꓯ ꓟꓽ ꓠꓵ ꓝꓴꓲ ꓔꓯ ꓠꓵˍ ꓥ꓿ ꓥꓪ ꓠꓴꓽ ꓠꓬ ꓠꓲꓽ ꓤ ꓔꓯ ꓪꓴꓸ ꓓꓵ ꓕꓱꓼ ꓓꓴ ꓥ ꓐꓯ ꓕꓽ꓾ ꓠꓲꓽ ꓤ ꓔꓯ ꓪꓴꓸ ꓓꓵ ꓕꓱꓼ ꓢꓴ ꓔꓯ ꓥ ꓠꓲ ꓟꓸ ꓙꓽ ꓙ ꓟꓴˍ ꓥ꓿ ꓬꓲ ꓪꓽ ꓔꓯ ꓠꓽ ꓥ ꓟꓽ ꓟꓸ ꓙꓽ ꓢꓲ ꓥ ꓬꓲ ꓪꓽ ꓗꓷ ꓥ ꓑ ꓫꓬꓼ ꓟꓽ ꓥ ꓐꓯ ꓢꓲ ꓠꓴ ꓪꓽ ꓠꓬ ꓥꓪ ꓑ ꓫꓬꓼ ꓥ꓾ ꓥꓪ ꓑ ꓫꓬꓼ ꓔꓯ ꓠꓽ ꓟꓸ ꓚꓰꓼ ꓥ꓿ ꓳ ꓡꓱ ꓠꓲ ꓥ ꓤ ꓠꓱ ꓔꓯ ꓥ ꓟꓸ ꓓꓴ ꓥ ꓟ ꓑꓶꓸ ꓓꓴ ꓠꓲ ꓛꓴꓽ ꓙꓳ ꓢꓴ ꓡ ꓢꓲ ꓠꓲ ꓠꓴ ꓪꓽ ꓔꓯ ꓕꓱ ꓡꓱ ꓚꓳꓸ ꓜꓲ ꓓꓴ ꓟ ꓠꓽ ꓠꓴ ꓪꓽ ꓧꓪ ꓤ ꓥꓳ꓿ ꓠꓴ ꓪꓽ ꓫꓸ ꓘꓶꓻ ꓓꓴ ꓟ ꓠꓬ ꓠꓴ ꓪꓽ ꓧꓪ ꓤ ꓥꓳ꓿ ꓕꓱ ꓡꓱ ꓕꓽ ꓬꓰ ꓐꓳ꓾ ꓠꓲꓹ ꓟ ꓡꓶꓸ ꓐꓳ꓾ ꓥ ꓚꓬꓹ ꓖꓪ ꓬꓲꓼ ꓡꓯ ꓐꓳ ꓐꓯ ꓓꓴ ꓟ ꓪꓴ-ꓢ ꓠꓽ ꓣꓳ ꓔꓯ ꓬꓲꓼ ꓡꓯ ꓕꓱ ꓡꓱ ꓘꓴ ꓔꓬ ꓓꓴ ꓟ ꓕꓱ ꓟ ꓕꓽ ꓟꓲ ꓡꓰ ꓝꓲ ꓐꓱ ꓫꓵ꓿ ꓕꓲ ꓠꓬ ꓕꓲ ꓜꓴ ꓕꓱ ꓡꓱ ꓔ ꓢꓴ ꓟ ꓔꓯ ꓡꓰ ꓪꓴ-ꓢ ꓫꓱꓸ ꓤ ꓠꓲꓹ ꓜꓽ ꓖꓴ ꓟꓽ ꓓ ꓗꓪ ꓛꓲ ꓕꓱ ꓡꓱ ꓚꓬꓴ ꓠꓹ ꓟ ꓟꓲꓽ ꓖꓴˍ ꓕꓯ ꓣꓳ ꓔꓯ ꓪ ꓜꓲ ꓟꓽ ꓚꓬꓴ ꓙ ꓡ꓿ ꓣꓳ ꓠꓬ ꓪꓴ-ꓢ ꓑ ꓫꓬꓼ ꓖꓶ ꓥ ꓪ꓿ ꓪꓴꓸ ꓕꓲ ꓔꓱꓹ ꓟ ꓔꓯ ꓣꓳ ꓔꓯ ꓖꓶ ꓟꓽ ꓒꓲꓼ ꓬꓰ꓿ ꓪꓴꓸ ꓡꓰ ꓖꓶ ꓪꓴ-ꓢ ꓑ ꓫꓬꓼ ꓟ ꓠꓽ ꓠꓲ ꓕꓱ ꓗꓪ ꓠꓬꓹ ꓥ꓿ ꓣꓳ ꓔꓯ ꓠꓽ ꓠꓲ ꓪꓴ-ꓢ ꓤ ꓠꓱ ꓐꓯ ꓢꓲ ꓕꓲ ꓞꓶꓽ ꓟ ꓗꓪ ꓠꓬꓹ ꓝꓲˍ ꓥ꓿ ꓑ ꓫꓬꓼ ꓔꓯ ꓡꓰ ꓕꓱ ꓡꓱ ꓫꓱꓸ ꓤ ꓗꓪ ꓙꓵꓽ ꓗ ꓠꓯꓸ ꓘꓪ ꓔꓬ ꓢꓴ ꓟ ꓔꓯ ꓡꓰ ꓕꓱ ꓡꓱ ꓫꓱꓸ ꓤ ꓕꓯ ꓣꓳ ꓪꓴ-ꓢ ꓣꓱꓽ ꓛꓰ ꓑꓯꓹ ꓟꓶ ꓢꓴ꓾ ꓪꓴ-ꓢ ꓤ ꓠꓱ꓾ ꓪꓴ-ꓢ ꓮꓸ ꓟꓲꓽ ꓮꓸ ꓐꓲ ꓐꓴ ꓒꓬꓱꓼ ꓡ ꓢꓴ ꓔꓯ ꓪꓴ-ꓢ ꓟꓽ ꓫꓱꓸ ꓤ ꓐꓯ ꓔ꓿ ꓮꓽ ꓘꓶꓸ ꓫꓱꓸ ꓤ ꓥ ꓐꓯˍ ꓟ ꓔꓯ ꓕꓽ ꓟꓲ ꓡꓰ ꓝꓲ ꓡꓯ꓿ ꓣꓳ ꓓꓵꓽ ꓙꓽ ꓓꓴ ꓠꓽ ꓘꓶꓸ ꓙꓳˍ ꓥ꓿ ꓣꓳ ꓕꓱ ꓟ ꓒꓴꓽ ꓗꓪ ꓚꓳ ꓔꓱꓹ ꓠꓬꓲ ꓕꓯ ꓪꓴ-ꓢ ꓠꓬ ꓪ ꓔꓲ ꓒ ꓔꓯ ꓥ ꓟꓲ ꓮ ꓡꓲ ꓔꓬ ꓓꓴ ꓟ ꓖꓶ ꓪꓴ-ꓢ ꓟꓳˍ꓿ ꓬꓲ-ꓡꓲ-ꓫꓸ ꓖꓪ ꓠꓬꓹ ꓓꓴ ꓟ ꓖꓶ ꓪꓴ-ꓢ ꓢꓷꓸ ꓔ꓿ ꓪꓴꓸ ꓗꓪ ꓡꓰ ꓔꓲ ꓠꓬꓹ ꓝꓲˍ ꓐꓷ ꓬꓲ ꓦꓲ ꓗꓪ ꓛꓲ ꓔꓴ ꓓꓰ ꓢꓴ ꓔ ꓟ ꓩꓴ ꓓꓰ ꓢꓴ ꓡꓲ ꓣꓳ ꓟ ꓖꓶ ꓬꓲ ꓐ ꓠꓬꓹ ꓓꓴ ꓟ ꓖꓶ ꓪꓴ-ꓢ ꓡꓰ ꓢꓷꓸ ꓔ ꓥ꓿ ꓮꓽ ꓙꓵ ꓪꓴꓸ ꓡꓰ ꓜꓯꓻ ꓦ ꓐꓷ ꓐꓯ ꓓꓴ ꓟ ꓕꓱ ꓟ ꓔꓯ ꓣꓳ ꓕꓱ ꓡꓰ ꓡꓳꓸ ꓟꓳˍ ꓕꓯ ꓚꓵ ꓚꓵ ꓥꓳ꓿ ꓬꓲꓼ ꓤ ꓠꓬꓲ ꓤ ꓐꓴ ꓙꓵꓻ ꓠꓲꓹ ꓟꓽ ꓙꓳ ꓢꓴ ꓪꓴꓻ ꓟꓶꓽ ꓡꓰ ꓟ ꓐꓰ ꓕꓲ ꓡꓰ ꓪꓴꓸ ꓗꓪ ꓬꓲ ꓙꓵꓻ ꓠꓲꓹ ꓟꓽ ꓙꓳ ꓢꓴ ꓟ ꓠꓬ ꓫꓵꓻ ꓟ ꓐꓰ ꓕꓲ ꓡꓰ ꓪꓴ-ꓢ ꓐꓯ ꓘꓶ ꓔꓯ ꓮ ꓡꓲ ꓖꓶ ꓘꓳ ꓣꓴ ꓟꓽ ꓫꓳ꓾ ꓬꓲ ꓑꓰꓹ ꓕꓱ ꓡꓰ ꓐꓯ ꓖꓶ ꓟꓽ ꓫꓳ꓾ ꓪꓴ-ꓢ ꓔꓯ ꓕꓱ ꓡꓰ ꓔꓲ ꓕꓯ ꓔꓳꓹ ꓢꓴ ꓟ ꓔꓯ ꓠꓽ ꓠꓲ ꓪꓴ-ꓢ ꓠꓲ ꓖꓶ ꓠꓲ ꓢꓷꓸ ꓡꓰ ꓓꓴ ꓬꓲ ꓠꓹ ꓟ ꓐꓱ ꓣꓳ ꓓꓳ ꓩꓴ ꓗꓷ ꓟ ꓖꓶ ꓠꓲ ꓟꓳꓻ ꓡ ꓗꓴ ꓥ꓿ ꓖꓳ ꓡꓯ ꓟꓲ ꓪꓴ-ꓢ ꓠꓬ ꓙꓵꓻ ꓠꓲꓹ ꓟꓽ ꓙꓳˍ ꓟ ꓑꓶꓸ ꓓꓴ ꓠꓴ ꓔꓯ ꓣꓳ ꓓꓳ ꓗꓷ ꓟ ꓟꓽ ꓥ꓿ ꓬꓲ ꓠꓲꓹ ꓟ ꓩꓴˍ ꓟ ꓑꓶꓸ ꓓꓴ ꓬꓲ ꓔꓱꓹ ꓬꓲ ꓧꓪ ꓤ ꓓꓴ ꓟ ꓟꓴꓽ ꓗꓪ ꓗꓹ ꓘꓶꓽ ꓒꓴ ꓡ ꓡꓰ ꓒꓬꓱꓼ ꓡ ꓟꓽ ꓓ ꓪꓳ ꓫꓵꓽ ꓐꓯ ꓢꓲ ꓠꓲ ꓪꓴ-ꓢ ꓔꓯ ꓔꓳꓹ ꓕꓯ ꓠꓴ ꓠꓬ ꓜꓽ ꓪ ꓟꓳꓻ ꓠꓬ ꓟꓳꓻ ꓪ ꓥꓳ ꓜꓽ ꓟꓽ ꓪ ꓐꓯ ꓕꓯ ꓮ ꓡꓲ ꓗꓹ ꓬꓲ ꓢꓲ ꓜꓽ ꓟꓽ ꓪ ꓓꓴ ꓟ ꓬꓲ-ꓡꓲ-ꓫꓸ ꓠꓲꓹ ꓟꓽ ꓐꓯ ꓥꓳ ꓢꓯ꓿ ꓮ ꓕꓯ ꓬꓲ ꓔꓯ ꓕꓳꓼ ꓢꓰꓽ ꓢꓴ ꓟ ꓑ ꓫꓬꓼ ꓠꓲꓹ ꓢꓲ ꓕꓳꓼ ꓢꓰꓽ ꓡꓰ ꓜꓽ ꓪ ꓜꓽ ꓢꓴ ꓕꓲ ꓜꓴ ꓟ ꓠꓲꓹ ꓬꓲ ꓔꓯ ꓕꓳꓼ ꓢꓰꓽ ꓗꓷ꓿ ꓕꓱ ꓟ ꓖꓶ ꓕꓱ ꓠꓬꓲ ꓐꓯ ꓕꓱ ꓟ ꓖꓶ ꓠꓲꓹ ꓟꓳ ꓓꓵꓽ ꓙꓽ ꓓꓴ ꓕꓲ ꓫꓵꓽ ꓔꓯ ꓙꓳˍ꓿ ꓙꓵꓻ ꓠꓲꓹ ꓕꓽ ꓒꓲꓼ ꓡꓰ ꓝꓲ꓾ ꓙꓵꓻ ꓠꓲꓹ ꓕꓽ ꓣꓳ ꓡꓰ ꓝꓲ꓿ ꓣꓳ ꓮ ꓟꓶ ꓟ ꓦꓬꓼ ꓠꓬꓲ ꓗꓪ ꓫꓸ ꓙꓵ ꓟꓶ ꓙꓵ ꓟ ꓮꓽ ꓟꓯꓹ ꓔꓳꓹ ꓜꓳꓽ ꓓꓴ ꓙꓳˍ꓿ ꓖꓳ ꓡꓱ ꓥ ꓟꓲ ꓪꓴ-ꓢ ꓧꓪꓸ ꓓꓴ ꓟ ꓠꓽ ꓠꓲ ꓢꓴ ꓫꓸ ꓙꓵ ꓟ ꓣꓳ ꓔꓯ ꓕꓽ ꓔꓳꓹ ꓜꓳꓽ ꓝꓲ꓿ ꓢꓴ ꓫꓸ ꓙꓵ ꓟ ꓬꓲ ꓒꓵꓹ ꓘꓴꓽ ꓗꓪ ꓠꓬꓲ ꓥ ꓟꓲ ꓣꓳ ꓔꓯ ꓡꓲꓹ ꓡ ꓝꓲ ꓠꓹ ꓟ ꓐꓱ ꓪꓴ-ꓢ ꓠꓲ ꓙ ꓖꓴ ꓝꓲꓸ ꓖꓶ ꓐ ꓡ ꓥ꓿ ꓟꓴꓽ ꓗꓪ ꓗꓹ ꓘꓶꓽ ꓒꓴ ꓡ ꓖꓶ ꓪꓴ-ꓢ ꓠꓲ ꓙ ꓖꓴ ꓔꓬ ꓝꓲ ꓪꓽ ꓐ ꓡ ꓓꓴ ꓥ ꓐꓯ ꓓꓴ ꓟ ꓪꓴꓸ ꓫꓵꓽ ꓠꓲꓹ ꓟ ꓟ ꓣꓳ ꓠꓯꓸꓼ ꓗꓪ ꓕ ꓙꓳ ꓝꓲ꓿ ꓧꓪꓽ ꓗꓳ ꓓꓱ ꓕꓲ ꓒꓳꓹ ꓗꓪ ꓫꓸ ꓙꓵ ꓟꓶꓽ ꓙꓵ ꓟ ꓔꓳꓹ ꓜꓳꓽ ꓢꓲ ꓠꓲ ꓧꓪꓽ ꓗꓳ ꓓꓱ ꓡꓳꓹ ꓬꓰ ꓢꓴ ꓖꓶ ꓙꓳˍ꓿ ꓬꓲ ꓪꓽ ꓡꓳꓹ ꓬꓰ ꓓꓴ ꓟ ꓠꓬ ꓒꓳ-ꓡꓳ ꓐꓯ ꓪ ꓡꓰ ꓥꓪ ꓐꓱ ꓠꓬ ꓧꓪꓸ ꓡꓰ ꓓꓴ ꓗꓷ ꓡꓰꓳ꓿ ꓥꓪ ꓐꓱ ꓠꓬ ꓡꓳꓹ ꓬꓰ ꓪ꓿ ꓮꓽ ꓘꓶꓸ ꓙꓵꓻ ꓓꓴ ꓟ ꓢꓲ ꓥꓳ ꓕꓱ ꓡꓱ ꓐꓯˍ꓿ ꓖꓳ ꓡꓱ ꓥ ꓟꓲ ꓣꓳ ꓟꓲ ꓠꓯ ꓗꓪ ꓧꓶꓸ ꓕꓯ ꓕꓲ ꓧꓪꓹ ꓐꓯ ꓗꓴꓸ ꓬꓰ ꓪ꓿ ꓟꓲ ꓠꓯ ꓗꓪ ꓔꓬ ꓕꓯ ꓬꓰ-ꓢꓴ ꓟꓲ ꓑꓶꓸ ꓓꓴ ꓫꓵꓻ ꓓꓴ ꓟ ꓠꓽ ꓮꓽ ꓘꓶꓸ ꓒꓵꓽˍ꓾ ꓮꓽ ꓘꓶꓸ ꓡꓯꓼ ꓫꓴ ꓟꓶˍ꓿ ꓬꓰ-ꓢꓴ ꓟꓲ ꓑꓶꓸ ꓓꓴ ꓫꓵꓻ ꓓꓴ ꓟ ꓳ ꓡꓱ ꓖꓶ ꓬꓰ-ꓢꓴ ꓠꓬ ꓫꓵꓻ ꓢꓴ ꓕꓯ ꓔꓲ ꓟꓲꓽ ꓬꓰ ꓟꓽ ꓠ ꓐꓯꓳ꓿ ꓢꓯꓸ ꓢꓴ ꓕꓯ ꓔꓲ ꓢꓲ ꓟꓲꓽ ꓬꓰ ꓠ ꓟ ꓕꓱ ꓟ ꓑꓶꓸ ꓓꓴ ꓬꓲ ꓠꓬ ꓢꓯꓸ ꓞꓹ ꓟ ꓪꓴ-ꓢ ꓤ ꓓꓵ ꓕꓲ ꓠꓬꓲ ꓡꓰ ꓕꓲ ꓠꓬꓲ ꓬꓲ ꓔꓯ ꓜꓴꓽ ꓙ ꓢꓴ ꓬꓰ ꓠꓹ ꓟ ꓗꓪ ꓕꓽ ꓟꓲ ꓡꓰ ꓝꓲ ꓡꓯ꓿ ꓬꓲ-ꓡꓲ-ꓫꓸ ꓥ ꓟꓲ ꓬꓲ ꓪꓽ ꓔꓯ ꓕꓱ ꓡꓱ ꓚꓬꓴ ꓙ ꓟ ꓟꓲꓽ ꓗꓪ ꓬꓰ ꓟ ꓐꓰ ꓕꓲ ꓡꓰ ꓣꓳ ꓮꓽ ꓙꓵ ꓗꓳ ꓡꓳ ꓗꓪ ꓥ ꓟꓲ ꓪꓴ-ꓢ ꓡꓰ ꓕꓱ ꓡꓱ ꓚꓬꓴ ꓙ ꓟ ꓬꓰ ꓡ ꓥꓳ ꓐꓯ ꓟ ꓔꓯ ꓮ ꓕꓯ ꓥ ꓟꓲ ꓕꓽ ꓡꓯꓼ ꓡꓰ ꓝꓲ ꓙꓵꓻ ꓠꓲꓹ ꓕꓽ ꓒꓲꓼ ꓡꓰ ꓝꓲ꓿ ꓠꓬꓲ ꓟꓲ ꓣꓳ ꓕꓱ ꓗꓪ ꓢꓳ ꓟꓶˍ ꓟ ꓬꓲ-ꓡꓲ-ꓫꓸ ꓟꓸ ꓟꓲ ꓕꓱ ꓟ ꓗꓪ ꓐꓰ ꓓꓵꓽ ꓙꓽ ꓓꓴ ꓙꓳˍ ꓟ ꓠꓬ ꓪꓴ-ꓢ ꓔꓯ ꓟꓽ ꓢꓷꓸ ꓢꓴ ꓙꓳˍ ꓐꓷˍ ꓠꓬ ꓥꓪ ꓠꓬ ꓪꓴ-ꓢ ꓐꓰ ꓟꓽ ꓙ ꓡꓯꓽ ꓘꓳˍ ꓢꓲ ꓐꓯ ꓕꓯ ꓠꓬ ꓣꓳ ꓮ ꓐ ꓡꓰ ꓣꓳ ꓔꓯ ꓕꓲ ꓟꓸ ꓡ ꓟ ꓠꓽ ꓪꓴ-ꓢ ꓕꓲ ꓟ ꓡꓰ ꓥ꓿ ꓠꓵꓻ ꓠꓲꓹ ꓗꓪ ꓐꓰ ꓣꓳ ꓔꓯ ꓧꓳꓽ ꓔꓬ ꓥ꓾ ꓘꓴꓻ ꓔꓬ ꓥ꓾ ꓖꓳ ꓚꓵꓹ ꓔꓬ ꓥ ꓐꓯ ꓓꓴ ꓟ ꓔꓯ ꓕ ꓟꓲ ꓡꓰ ꓝꓲ ꓡꓯ꓿ ꓬꓲ ꓔꓯ ꓧꓪ ꓟꓶ ꓢꓴ ꓠꓬꓲ ꓟꓲ ꓣꓳ ꓠꓬꓲ ꓤ ꓕꓱ ꓗꓪ ꓕꓲ ꓣꓳ ꓙꓳˍ ꓥ꓿ ꓠꓬꓲ ꓠꓯꓼ ꓗꓳ ꓓꓵꓽ ꓔꓲ ꓗꓷ ꓢꓴ ꓕꓲ ꓣꓳ ꓖꓳ ꓟ ꓐꓰ ꓕꓲ ꓡꓰ ꓠꓱꓸ ꓐꓯꓼ ꓢꓴ ꓥꓪ ꓠꓬ ꓬꓰ-ꓢꓴ ꓔꓯ ꓦ ꓡꓱ ꓓꓴ ꓥ ꓢꓶ꓾ ꓪꓴ-ꓢ ꓔꓯ ꓙꓵꓻ ꓓꓴ ꓥ ꓢꓶ꓾ ꓮ ꓡꓲ ꓥ ꓢꓶ꓾ ꓮ ꓡꓲ ꓥ ꓢꓶ ꓐꓯ ꓠꓬ ꓢꓴ ꓟ ꓕꓽ ꓐꓯ ꓠꓬ꓿ ꓠꓲꓹ ꓞ ꓬꓰ-ꓢꓴ ꓔꓯ ꓘꓳ ꓣꓴ꓾ ꓥꓪ ꓚꓲ ꓛꓬ ꓥꓪ ꓢꓯꓼ ꓟꓬ ꓢꓲ ꓒ꓾ ꓥꓪ ꓖꓶ ꓘꓳ ꓣꓴ ꓥꓳ꓾ ꓥꓪ ꓖꓶ ꓙꓵꓻ ꓥꓳ꓾ ꓬꓰ-ꓢꓴ ꓫꓵꓻ ꓟ ꓥꓪ ꓐꓱ ꓶ꓾ ꓬꓰ-ꓢꓴ ꓢꓯꓸ ꓬꓲꓼ ꓡ ꓟ ꓥꓪ ꓐꓱ ꓶ꓾ ꓕꓱ ꓡꓱ ꓖꓳ ꓑꓳ ꓥꓪ ꓐꓱ ꓶ ꓥꓳ ꓡꓳꓸ ꓓꓴ ꓙꓳˍ ꓐꓯˍ ꓟ ꓕꓱ ꓟ ꓔꓯ ꓕꓽ ꓟꓲ ꓡꓰ ꓝꓲ ꓡꓯ ꓐꓰ ꓢꓯꓼ ꓖꓶ ꓠꓲꓹ ꓫꓵˍ ꓟ ꓠꓬ ꓕꓱ ꓗꓪ ꓛꓲ ꓥꓳ꓿ ꓪ ꓕꓲ ꓘꓶꓽ ꓘꓴ ꓢꓲ ꓡꓯ ꓥ꓿ ꓐꓹ ꓐ ꓪꓴ-ꓢ ꓠꓴ ꓠꓬ ꓥꓪ ꓠꓴꓽ ꓔꓯ ꓟꓲ ꓠꓯ ꓗꓪ ꓔꓬ ꓕꓯ ꓟ ꓦꓬꓼ ꓠꓬꓲ ꓗꓪ ꓫꓸ ꓙꓵˍ ꓟ ꓖꓶ ꓪꓴꓸ ꓡꓰ ꓬꓲ ꓙꓵꓹ ꓔꓳꓹ ꓜꓳꓽˍ ꓟ ꓙꓳˍ ꓐꓷ꓾ ꓪꓴꓽ ꓧꓶ ꓓꓴ ꓖꓶ ꓙꓳˍ꓿ ꓖꓳ ꓡꓱ ꓥ ꓟꓲ ꓮꓽ ꓙꓵ ꓟ ꓗꓪ ꓠꓬ ꓕꓲ ꓫꓵꓽ ꓡꓰ ꓕꓲ ꓫꓵꓽ ꓗꓪ ꓠꓴ ꓠꓬ ꓥꓪ ꓠꓴꓽ ꓔꓯ ꓖꓳ ꓓꓳ ꓡ ꓢꓲ ꓠꓲ ꓚꓬꓴ ꓓꓳ ꓡ ꓢꓲ ꓠꓲ ꓡꓳꓹ ꓬꓲ ꓗꓪ ꓛꓲ ꓥꓪ ꓠꓴꓽ ꓔꓯ ꓔ ꓙ ꓢꓴ ꓠꓴ ꓥ ꓪ ꓐꓯˍ ꓟ ꓔꓯ ꓕꓱ ꓡꓱ ꓔꓳꓹ ꓜꓳꓽ ꓚꓲ ꓛꓬ ꓔꓳꓹ ꓜꓳꓽ ꓟ ꓗꓪ ꓟꓲ ꓕꓱ ꓡꓱ ꓟꓳꓻ꓿ ꓢꓲꓽ ꓫꓬ ꓕꓳ ꓗꓪ ꓥ ꓟꓲ ꓕꓱ ꓡꓱ ꓟꓳꓻ ꓠꓬꓲ꓿ ꓕꓱ ꓡꓱ ꓖꓳ ꓑꓳ ꓠꓴ ꓤ ꓠꓱ ꓐꓴ ꓮ ꓡꓲ ꓗꓪ ꓔꓬ ꓢꓴ ꓔꓯ ꓥ ꓟꓲ ꓮꓽ ꓘꓶꓸ ꓓꓵꓽ ꓙ ꓪꓴꓽ ꓧꓶ ꓔꓬ ꓟ ꓟꓲ ꓠꓯ ꓗꓪ ꓫꓵꓽ ꓪꓴꓻ ꓓꓳ ꓔꓬ ꓟ ꓓꓶꓽ ꓡꓯꓽ ꓘꓳ ꓢꓰꓼ ꓡꓯꓽ ꓘꓳˍ ꓟ ꓦꓬꓼ ꓠꓬꓲ ꓕꓱ ꓟ ꓗꓪ ꓜꓽ ꓓꓴ ꓡꓰ ꓟꓽ ꓡꓳꓼ꓾ ꓠꓻ ꓓꓴ ꓒꓬꓽ ꓓꓴ ꓡꓰ ꓟꓬꓽ ꓠꓲꓹ ꓟ ꓫꓸ ꓓꓴ ꓖꓶ ꓟꓯꓻ ꓟꓽ ꓘꓴ ꓗꓪ ꓛꓲ ꓕꓱ ꓡꓱ ꓔꓳꓹ ꓜꓳꓽ ꓢꓴ ꓙꓳˍ ꓕꓯ ꓐꓹ ꓐꓽꓳ꓿ ꓮꓽ ꓙꓵ ꓕꓯꓽ ꓢꓲ ꓗꓪ ꓠꓴ ꓡꓰ ꓠꓴ ꓣꓱꓽ ꓛꓰ ꓐꓰ ꓠꓴ ꓠꓵ ꓠꓲꓹ ꓠꓴ ꓫꓱꓸ ꓤ ꓓꓰ ꓧꓳꓸ ꓧꓳꓽ ꓖꓶ ꓢꓲ ꓠꓬꓲ ꓡꓲ ꓙꓰ ꓓꓴ ꓬꓲ ꓚꓱꓹ ꓟꓽ ꓙꓳ ꓪ ꓐꓯ ꓢꓴ ꓟ ꓔꓯ ꓡꓲ ꓙꓰ ꓟ ꓬꓲ ꓚꓱꓹ ꓒꓴ ꓖꓶ꓿ ꓐꓱ ꓓꓴꓽ ꓗꓪ ꓐꓱ ꓣꓳ ꓐꓯ ꓕꓽ ꓐꓱ ꓓꓴꓽ ꓗꓹ ꓘꓶꓽ ꓠꓴ ꓒꓴ ꓖꓶ꓿ ꓜꓽ ꓓꓴ ꓟ ꓖꓴ ꓡꓰ ꓪ ꓐꓯ ꓕꓽ ꓜꓽ ꓮꓸ ꓙꓳ ꓕꓲ ꓒꓰꓹ ꓟ ꓗꓪ ꓖꓶ ꓠꓲ ꓜꓽ ꓐꓳ ꓡꓰ ꓗꓪ ꓛꓲ ꓠꓴ ꓠꓲꓹ ꓟꓬꓽ ꓖꓶ꓿ ꓐꓹ ꓐ ꓪꓴ-ꓢ ꓠꓴ ꓠꓬ ꓮꓸ ꓫꓵˍ ꓟꓲ ꓐ ꓡ ꓟ ꓮ ꓡꓲ ꓗꓪˍ ꓟꓲ ꓔꓬ ꓟ ꓮꓸ ꓫꓵˍ ꓟꓲ ꓟꓳꓻˍ ꓟ ꓢꓷꓸˍ ꓟ ꓪꓴ-ꓢ ꓥ ꓠꓬꓲ ꓟ ꓑꓶꓸ ꓓꓴ ꓠꓲ ꓥꓪ ꓠꓴꓽ ꓔꓯ ꓬꓰ ꓙ ꓡꓯ꓿ ꓮ ꓡꓲ ꓗꓪ ꓔꓬ ꓢꓴ ꓔꓯ ꓥ ꓟꓲ ꓠꓴ ꓖꓳ ꓔꓳ ꓙ ꓡꓯ ꓐꓰ ꓓꓰꓽˍ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿